ꓮꓽ ꓙꓵ ꓢꓴ ꓔꓯ ꓧꓪ ꓧꓪ꓿ ꓠꓬꓲ ꓟꓲ ꓖꓶ ꓟꓷꓽ ꓠꓷꓹ ꓝꓳꓸ ꓢꓴ ꓝꓳꓸ꓾ ꓟꓽ ꓝꓳꓸ ꓢꓴ ꓟꓽ ꓝꓳꓸ꓾ ꓥꓪ ꓬꓰ ꓘꓶꓸ ꓝꓳꓸ ꓟꓽ ꓚꓬ꓿ ꓪꓴꓸ ꓡꓰ ꓠꓲ ꓥ ꓟꓽ ꓠꓻ ꓕꓽ ꓠꓴ ꓪꓽ ꓟꓽ ꓠꓻ ꓡ ꓐꓱ ꓫꓬ ꓠꓯ ꓥ ꓠꓻ ꓐꓯ ꓖꓼ ꓟꓽ ꓟꓶ ꓪ꓿ ꓪꓴꓸ ꓡꓰ ꓖꓶ ꓣꓳ ꓬꓰ ꓟꓴ ꓚꓱꓹ ꓗꓪ ꓬꓰ ꓟꓴ ꓔꓬ ꓢꓴ ꓮꓽ ꓙꓵ ꓕꓱ ꓡꓱ ꓢꓯꓼ ꓕꓵꓼ ꓔꓬ ꓕꓯ ꓮꓽ ꓘꓶꓸ ꓠꓲꓹ ꓘꓪ ꓫꓵ ꓓꓴ ꓙꓳˍ꓿ ꓠꓬꓲꓸ ꓟꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓥ ꓟꓲ ꓕꓱ ꓟꓬ ꓫꓵꓽ ꓟ ꓔꓯ ꓣꓳ ꓔꓳꓹ ꓜꓳꓽ ꓔꓬ ꓟ ꓔꓯ ꓓꓵꓽ ꓙꓽ ꓢꓲ ꓠꓬꓲ ꓢꓯꓼ ꓖꓶ ꓠꓲꓹ ꓫꓵ ꓓꓴ ꓟ ꓥ ꓪ꓿ ꓣꓳ ꓟꓽ ꓪꓴꓸ ꓔꓴˍ ꓟ ꓟꓸ ꓟꓲ ꓬꓲ ꓔꓲ ꓟ ꓔꓯ ꓟꓽ ꓢꓳ ꓧꓶꓸ ꓕꓯ ꓗꓪ ꓪꓴ-ꓢ ꓙ ꓟꓳ ꓘꓶꓽ ꓗꓪ ꓐꓰ ꓮꓽ ꓔꓲ ꓪꓵ ꓟꓸ ꓖꓶ ꓠꓲꓹ ꓫꓵˍ ꓕꓱ ꓡꓱ ꓐꓯˍ꓿ ꓟꓴꓽ ꓖꓪ ꓕꓳ 91 ꓕꓱ ꓣꓳ ꓐꓱ ꓶ ꓕꓲ ꓠꓬꓲ ꓡꓰ ꓕꓲ ꓠꓬꓲ ꓜꓲꓻ ꓜꓲꓼˍ ꓟ ꓪꓴ-ꓢ ꓙ ꓟꓳ ꓘꓶꓽ ꓮꓽ ꓢꓳ ꓟꓴꓽ ꓖꓪ ꓖꓪ ꓢꓴ ꓡꓰ ꓐꓯ ꓖꓶ ꓡ ꓟ ꓣꓳ ꓚꓳ ꓡꓳ ꓡꓳ ꓗꓪ ꓢꓯꓸ ꓣꓳ ꓟ ꓕꓱ ꓟ ꓟꓽ ꓙꓳ꓿ ꓟꓽ ꓗꓷ ꓡꓰ ꓪꓴ-ꓢ ꓣꓳ ꓔꓯ ꓠꓬꓲ ꓙ ꓔꓬ꓾ ꓠꓬꓲ ꓙ ꓔꓬ ꓐꓯ ꓟꓽ ꓘꓪ꓿ ꓮꓽ ꓠꓱ ꓬꓲ-ꓢꓷ-ꓡꓰ ꓡ ꓞꓳ ꓐꓴ ꓔꓯ ꓖꓶ ꓥꓪ ꓡꓳꓸ ꓙ ꓥꓳ ꓪꓴꓸ ꓡꓰ ꓖꓶ ꓬꓲ ꓐꓽ ꓖꓬ ꓕꓽ ꓠꓱ ꓫꓵ ꓦꓬꓼ ꓖꓬ ꓕꓽ ꓠꓲ ꓠꓲ ꓮꓽ ꓖꓳ ꓟ ꓕꓯ ꓢꓲ ꓠꓲ ꓠꓴ ꓪꓽ ꓟꓲꓽ ꓟ ꓮꓽ ꓚꓵ ꓐꓰ ꓑꓲꓸ ꓦꓲ ꓥ ꓐꓯ ꓫꓵ꓿ ꓥ ꓠꓽ ꓪꓴ-ꓢ ꓤ ꓠꓱ ꓥ ꓐꓯ ꓢꓲ ꓬꓰ ꓟꓽ ꓛꓵ ꓣꓳ ꓫꓵ ꓐꓯ ꓢꓲ ꓠꓲ ꓕꓱ ꓡꓯꓼ ꓦ ꓦ ꓟꓴꓽ ꓠꓬꓹ ꓓꓴ ꓟꓽ ꓥ꓿ ꓣꓳ ꓐꓱ ꓶ ꓪꓴ-ꓢ ꓣꓳ ꓗꓳ ꓡꓳ ꓗꓪ ꓡ ꓕꓯ ꓪꓴ-ꓢ ꓖꓶ ꓣꓳ ꓔꓯ ꓟꓽ ꓠꓲꓹ ꓒꓳꓹ ꓠꓹ ꓟ ꓐꓱ ꓶ ꓣꓳ ꓠꓲꓹ ꓟ ꓣꓳ ꓗꓳ ꓓꓱ ꓐꓱ ꓶ ꓬꓰ ꓟꓴ ꓠꓹ ꓟ ꓬꓲ-ꓢꓷ-ꓡꓰ ꓔꓯ ꓟꓸ ꓔ ꓟ ꓡꓰ ꓐꓰ ꓦ ꓕꓲ ꓒꓳꓹ ꓗꓪ ꓣꓳ ꓔꓯ ꓥ ꓟꓲ ꓪꓴ-ꓢ ꓐꓰ ꓙꓻ ꓡꓯꓽ ꓘꓳ ꓚꓱꓹ ꓪꓴ-ꓢ ꓙ ꓟꓳ ꓘꓶꓽ ꓠꓯꓸꓼ ꓗꓪ ꓣꓳ ꓖꓶ ꓗꓸ ꓗꓸ ꓜꓱꓽ ꓔ ꓢꓲ ꓠꓬꓹ ꓠꓹ ꓟ ꓐꓱ ꓶ ꓪꓴ-ꓢ ꓠꓲꓹ ꓡꓶꓽ ꓙꓳˍ ꓓꓴ ꓟ ꓕꓱ ꓡꓱ ꓟꓳˍ ꓥ꓿ ꓟꓴꓽ ꓖꓪ ꓕꓳ ꓶ 91 ꓕꓱ 1 ꓝꓲꓸ ꓐꓰ 13 ꓝꓲꓸ ꓗꓪ ꓥ꓿ ꓕꓱ ꓟ ꓠꓽ ꓠꓲ ꓪꓴ-ꓢ ꓔꓯ ꓛꓱꓽˍ ꓙ ꓟꓳ ꓘꓶꓽ ꓮ ꓕꓽ 14 ꓝꓲꓸ ꓗꓪ ꓚꓳ ꓗꓳ ꓑꓳꓸ ꓠꓽ ꓠꓲ ꓠꓴ ꓥꓪ ꓔꓯ ꓕꓱ ꓡꓱ ꓦ ꓡꓱ ꓐꓳˍ ꓪꓴ ꓫꓬꓼ ꓠꓲ ꓥ ꓠꓲ ꓕꓱ ꓡꓱ ꓬꓰ ꓙ ꓓꓴ ꓥ ꓠꓴ ꓜꓶꓻ ꓔꓯ ꓫꓵꓻ ꓞꓲ ꓓꓴ ꓪꓴ-ꓢ ꓐꓯ ꓘꓶꓽ ꓕꓲ ꓪꓺꓼ ꓕ ꓑꓳꓸ ꓬꓲꓼ ꓡ ꓓꓴ ꓟ ꓔꓯ ꓔꓳ ꓔꓳ ꓕꓱ ꓡ ꓡ ꓓꓴ ꓟ ꓙꓳˍ꓿ ꓪꓴꓸ ꓡꓰ ꓖꓶ 13 ꓝꓲꓸ ꓗꓪ ꓛꓲ ꓙ ꓟꓳ ꓘꓶꓽ ꓕꓱ ꓟ ꓔꓯ ꓟꓳꓸ ꓧꓶꓸ ꓕꓯ ꓪꓵ-ꓢ ꓠꓲ ꓪꓴ-ꓢ ꓠꓯꓸꓼ ꓗꓪ ꓔꓬ ꓕꓶˍ ꓟ ꓟꓴ ꓡꓳ ꓬꓲ ꓢꓴ ꓬꓲ ꓛꓸ ꓗꓴ ꓗꓪ ꓔꓬ ꓢꓴ ꓔꓬ ꓢꓲ ꓮꓸ ꓫꓵˍ ꓟꓲ ꓬꓲꓻ ꓐ ꓡ ꓢꓴ ꓬꓲ ꓶ ꓥꓳꓽ ꓠꓯꓸ ꓘꓪ ꓔꓬ ꓢꓴ ꓠꓬ ꓬꓯꓼ ꓧꓳꓽ ꓧꓪꓽ ꓔꓯ ꓮ ꓡꓲ ꓐꓯˍ꓾ ꓠꓴ ꓠꓬ ꓥꓪ ꓫꓸ ꓑꓬ ꓖꓴˍ ꓐꓰ ꓥꓪ ꓧꓪꓸ ꓒꓱ꓾ ꓥꓪ ꓦ ꓡꓱ ꓖꓴ ꓪꓴ-ꓢ ꓥꓳ ꓐꓰ ꓐꓯˍ ꓥꓳ꓿ ꓮ ꓡꓲꓳ ꓐꓯ ꓠꓬ ꓬꓲ ꓡꓰ ꓚꓵ ꓞꓹ ꓟ ꓪ ꓐꓰ ꓬꓲ ꓪ ꓬꓲ ꓪ ꓕꓴˍ ꓓꓴ ꓟ ꓐꓰ ꓥꓶˍ ꓟ ꓠꓻ ꓓꓱꓽ ꓠꓻ ꓧꓶ ꓗꓪ ꓐꓰ ꓠꓴ ꓔꓯ ꓚꓬꓴ ꓓꓳ ꓡ ꓥꓳ꓿ ꓬꓲ ꓓꓴ ꓡꓯꓼ ꓡꓰ ꓠꓴ ꓔꓯ ꓑꓲꓸ ꓔ ꓖꓶˍ ꓥꓳ꓿ ꓬꓲ ꓓꓴ ꓡꓯꓼ ꓠꓯꓸ ꓘꓪ ꓠꓴ ꓫ ꓑꓬ ꓖꓴ ꓬꓰˍ ꓥꓳ꓿ ꓬꓲ ꓦ ꓡꓱ ꓐꓳ ꓠꓲꓹ ꓠꓬ ꓠꓴ ꓚꓬ ꓠꓲꓹ ꓐꓰ ꓔ ꓙ ꓓꓴ ꓥ ꓡꓳ꓿ ꓥꓪ ꓝꓲ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓕꓱ ꓟ ꓬꓲ ꓒꓶꓻ ꓘꓶꓽ ꓙꓳˍ ꓟꓶ ꓟ ꓣꓳ ꓦꓬꓼ ꓠꓬꓲ ꓗꓪ ꓖꓶ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓙꓳ ꓟꓽ ꓛꓵ꓿ ꓟꓳꓼ ꓡꓳ ꓕꓯ ꓟ ꓐꓬ ꓡꓰ ꓓꓴ ꓔꓯˍ ꓟꓲ ꓠꓴ ꓞꓲꓸ ꓟꓽ ꓛꓵ꓿ ꓠꓴ ꓖꓼ ꓙꓬ ꓗꓪ ꓞꓳ ꓤ ꓕꓲ ꓔꓴ ꓐꓱꓽ ꓙꓰ ꓢꓲ ꓠꓴ ꓡꓯꓼ ꓙ ꓗꓪ ꓡ ꓞꓳ ꓕꓲ ꓟꓶꓽ ꓓꓳꓽ ꓡꓰˍ ꓟꓲ ꓠꓴ ꓠꓽ ꓮ ꓡꓲ ꓟꓽ ꓗꓷ ꓡꓰ꓿ ꓞꓳ ꓥꓶ ꓐꓴ ꓔꓯ ꓪꓽ ꓛꓴꓽ ꓝꓱꓹ ꓖꓶˍ ꓟ ꓔꓯ ꓠꓴ ꓟꓬ ꓢꓶꓽ ꓡꓰ ꓟꓳꓻˍ ꓥꓳ꓿ ꓢꓴ ꓠꓬ ꓓꓳꓽ ꓬꓰ ꓫꓵꓽ ꓖꓶ ꓠꓴ ꓟꓳꓻ ꓡ ꓥꓳ꓿ ꓪꓴ-ꓢ ꓤ ꓠꓱ ꓐꓰ ꓪꓴ-ꓢ ꓤ ꓠꓱ ꓟꓽ ꓥ ꓟ ꓕꓱ ꓡꓱ ꓐꓱ ꓓꓳ ꓡ ꓟ ꓙꓳˍ ꓟ ꓕꓱ ꓗꓪ ꓣꓳ ꓡꓳꓸ ꓓꓳ ꓡ ꓥ꓿ 19 ꓝꓲꓸ ꓗꓪ ꓬꓰ-ꓧꓳ-ꓪ ꓠꓯꓸꓼ ꓗꓪ ꓠꓴ ꓫ ꓑꓬ ꓖꓴ ꓬꓰ ꓢꓲ ꓟꓴ ꓡꓳꓹ ꓬꓰ ꓢꓴ ꓔꓯ ꓠꓴ ꓔ ꓙ ꓢꓴ ꓬꓲ ꓝꓲ ꓐꓷˍ ꓠꓬ ꓥꓶˍ ꓟ ꓮꓸ ꓫꓵˍ ꓟꓲ ꓠꓴ ꓔꓯ ꓟꓽ ꓗꓷ ꓡꓰ꓿ ꓮꓸ ꓫꓵ ꓫꓸ ꓘꓶꓻ ꓓꓴˍ ꓟꓲ ꓠꓴ ꓦꓲ ꓗꓪ ꓟꓽ ꓠꓷꓼ ꓡ꓿ ꓮ ꓡꓲ ꓐꓯ ꓠꓬ ꓬꓲ ꓡꓰ ꓠꓴ ꓚꓱꓹ ꓮꓽ ꓙꓵ ꓗꓪ ꓠꓴ ꓔꓯ ꓔ ꓙ ꓠꓹ ꓟ ꓬꓲ ꓟꓴꓽ ꓗꓪ ꓝꓲ ꓓꓴ ꓐꓴ ꓔꓯ ꓕꓵꓼ ꓪꓽ ꓖꓶˍ ꓥꓳ꓿ ꓕꓱ ꓗꓪ ꓛꓲ ꓡꓰ ꓐꓯˍ ꓥꓳ ꓥ꓿ ꓟꓴꓽ ꓗꓪ ꓝꓲ ꓓꓴ ꓔꓯ ꓬꓲ ꓚꓱꓹ ꓧꓳꓽ ꓖꓶ ꓢꓴ ꓐꓯˍ꓿ ꓳ ꓡꓱ ꓐꓯ ꓬꓲ ꓚꓱꓹ ꓧꓳꓽ ꓖꓶˍ ꓕꓽ ꓣꓳ ꓖꓶ ꓫꓱꓽ ꓠꓽ ꓔꓳꓸ ꓫꓵꓽ ꓖꓶ ꓙꓳˍ ꓐꓷ ꓥ꓿ ꓠꓴ ꓦꓲ ꓗꓪ ꓟꓽ ꓕꓲ ꓡ ꓝꓲ ꓐꓯ ꓕꓽ ꓣꓳ ꓖꓶ ꓣꓳ ꓦꓲ ꓗꓪ ꓔꓬ ꓫꓵꓽ ꓬꓲ ꓟꓸ ꓟꓲ ꓙꓳˍ꓿ ꓬꓲ ꓐꓽ ꓗꓪ ꓖꓶ ꓫꓵꓽ ꓕꓲ ꓖ ꓖ ꓖꓶ ꓫꓵꓽ ꓗꓪ ꓖꓶ ꓠꓲ ꓠꓴ ꓔꓯ ꓟꓽ ꓕꓲ ꓡ ꓝꓲ꓾ ꓠꓴ ꓖꓳ ꓓꓱ ꓔꓯ ꓟꓽ ꓗꓷ ꓡꓰ ꓝꓲ꓾ ꓠꓴ ꓕꓲ ꓦꓲ ꓢꓴ ꓔꓯ ꓟꓽ ꓓꓳꓽ ꓡꓰ ꓝꓲ꓿ ꓮ ꓕꓯ 5 ꓝꓲꓸ ꓗꓪ ꓢ ꓘꓪ ꓕꓯ ꓙꓳ ꓦꓲ ꓓꓴˍ ꓐꓰ ꓟꓴ ꓡꓳꓹ ꓕꓯ ꓐꓶ ꓩꓴ ꓡ ꓟ ꓚꓬ ꓚꓱꓹ ꓟꓴ ꓡꓳꓹ ꓕꓯ ꓟ ꓠꓽ ꓠꓲ ꓟꓳꓻ ꓟꓳꓻ ꓡꓰ ꓣꓳ ꓔꓯ ꓔꓳꓼ ꓡ ꓟ꓿ ꓢ ꓘꓪ ꓕꓯ ꓠꓲ ꓟꓽ ꓢꓷꓸ ꓢꓷꓸ ꓣꓳ ꓔꓯ ꓣꓳ ꓡꓰ ꓟꓽ ꓢꓷꓸ ꓣꓳ ꓫꓵꓽ ꓗꓪ ꓡ ꓓꓴ ꓟ꓿ ꓠꓻ ꓓꓱꓽ ꓠꓻ ꓧꓶ ꓖꓶ ꓣꓳ ꓟꓽ ꓟꓳꓻ꓿ ꓐꓶꓽ ꓓꓰ ꓕꓲ ꓪꓴꓸ ꓫꓵꓽ ꓫꓵꓽ ꓣꓳ ꓔꓯ ꓠꓻ ꓡ ꓟꓽ ꓚꓰꓼ ꓪ ꓐꓯ ꓠꓲ ꓖꓯ ꓚꓱꓹ ꓚꓱꓹ ꓠꓲ ꓡꓽ ꓛꓳ ꓡꓳ ꓠꓲ ꓩꓴ ꓡ ꓐꓯ ꓫꓵꓻ ꓖꓶ ꓫꓵꓻ ꓡ ꓥ꓿ ꓣꓳ ꓠꓲꓹ ꓟ ꓕꓱ ꓡꓱ ꓓꓵꓽ ꓙ ꓛꓲ ꓣꓳ ꓫꓵꓽ꓿ ꓗꓳꓸ ꓡ ꓟ ꓜꓶꓻ ꓗꓪ ꓣꓳ ꓕꓱ ꓠꓬ ꓘꓶꓸ ꓕꓲ ꓫꓵꓽ ꓔꓯ ꓟꓷꓽ ꓠꓷꓹ ꓘꓶꓽ ꓗꓪ ꓐꓰ ꓣꓷꓠꓸ ꓓꓰ ꓖꓼ꓿ ꓖꓳ ꓡꓱ ꓟꓲ ꓮꓸ ꓫꓵ ꓔꓯ ꓣꓳ ꓔꓯ ꓮ ꓡꓲ ꓜꓯꓼ ꓥ ꓐꓯ ꓓꓴ ꓟ ꓕꓱ ꓡꓱ ꓗ ꓗ ꓚꓬꓹ ꓜꓱꓽ ꓠꓹ ꓟ ꓮꓽ ꓘꓶꓸ ꓬꓲ ꓙꓵꓻ ꓟ ꓣꓳ ꓟꓽ ꓪꓴꓸ ꓫꓬ ꓠꓯ꓿ ꓮ ꓟꓶ ꓟꓲ ꓠꓯ ꓗꓪ ꓚꓳ ꓔꓬ ꓟ ꓠꓻ ꓓꓵꓽ ꓠꓻ ꓧꓶ ꓕꓱ ꓟ ꓔꓯ ꓐꓯ ꓕꓽ ꓞꓳ ꓤ ꓘꓶꓸ ꓟꓬ ꓑꓬ ꓟ ꓕꓱ ꓡꓱ ꓙꓳ꓿ ꓖꓳ ꓡꓱ ꓥ ꓟꓲ ꓮꓽ ꓟꓲ ꓕꓯ ꓟꓯꓼ ꓗꓴꓷꓼ ꓪ ꓔꓲ ꓒ ꓟ ꓠꓲ ꓫꓸ ꓪ ꓕꓱ ꓓꓴ ꓟ ꓔꓯ ꓕꓲ ꓟꓲ ꓠꓯ ꓡꓱꓸꓼ ꓗꓪ ꓮ ꓡꓲ ꓗꓪ ꓥ ꓟꓲ ꓕꓱ ꓟ ꓡꓳ ꓚ ꓚ ꓕꓲ ꓕꓱ ꓠꓯꓼ ꓠꓲ ꓕꓱ ꓠꓬ ꓕꓲ ꓖ ꓖ ꓠꓽ ꓠꓲ ꓠꓻ ꓙꓳ ꓥ ꓟꓲ ꓟꓽ ꓗꓳꓽ ꓪ ꓢꓲ ꓬꓲ ꓗꓳ ꓓꓱꓽ ꓗꓪ ꓠꓻ ꓙꓳ ꓕꓽ ꓕꓲ ꓦꓬꓼ ꓕꓲ ꓠꓬꓲ ꓬꓲ ꓐꓶꓹ ꓕꓲ ꓦ ꓣꓳ ꓟꓬꓽ ꓡꓳ ꓙꓳ꓿ ꓖꓪ ꓠꓬꓲꓽ ꓦ ꓣꓳ ꓚꓬꓹ ꓬꓲ ꓐꓶꓹ ꓚꓬꓹ ꓪ ꓣꓳ ꓙꓳ ꓐꓯ ꓕꓽ ꓮꓽ ꓟꓲ ꓢꓲ ꓠꓻ ꓡꓳ ꓫꓵꓽ ꓟꓽ ꓥ ꓐꓯ ꓫꓵꓽ꓿ ꓮ ꓟꓶ ꓮ ꓡꓲ ꓠꓻ ꓠꓬ ꓫꓬꓹ ꓠꓯ ꓪ ꓠꓬ ꓢꓲ ꓠꓲ ꓬꓲ ꓓꓯꓽ ꓢꓲ ꓗꓪ ꓓꓯ ꓐꓲꓼ ꓡꓳ ꓫꓵꓽ꓿ ꓳ ꓡꓱ ꓠꓲ ꓮ ꓟꓶ ꓚꓬꓹ ꓠꓬꓲ ꓠꓬꓹ ꓟ ꓠꓯꓸꓼ ꓗꓪ ꓞꓳ ꓤ ꓟ 1000 ꓣꓳ ꓠꓹ ꓙꓳ꓿ ꓮ ꓕꓯ 600 700 ꓙꓳ ꓐꓯ ꓕꓽ ꓠꓽ ꓠꓲ ꓠꓻ ꓢꓴ ꓮ ꓟꓲ ꓟꓬꓽ ꓓꓴ ꓟ ꓔꓯ ꓕꓲ ꓫꓵꓻ ꓢꓴ ꓐꓯ ꓕꓽ ꓬꓲ ꓧꓶ ꓠꓽ 1% ꓡꓰ ꓟꓽ ꓐꓲ ꓐꓯ ꓫꓵꓽ꓿ ꓳ ꓡꓱ ꓟꓲ ꓮ ꓟꓶ ꓚꓬꓹ ꓪ ꓓꓴ ꓟ ꓔꓯ ꓡꓰ ꓐꓯ ꓢꓲ ꓠꓲ 200 ꓣꓳ ꓟ ꓘꓴꓽ ꓗꓪ 50 ꓣꓳ 70 ꓙꓳ ꓐꓯ ꓕꓽ ꓡꓲ ꓩꓴ ꓕꓲ ꓩꓴ ꓫꓵꓻ ꓠꓬ ꓐꓷ 25 ꓣꓳ ꓟ ꓠꓽ ꓫꓵꓻ ꓐꓷ ꓟ ꓐꓯ ꓓꓴ ꓟ ꓥ ꓠꓬ ꓮ ꓠꓬ ꓧꓶ ꓮ ꓠꓬ ꓑꓶ ꓢꓯꓼ ꓗꓪ ꓫꓵꓽ ꓫꓬ ꓐꓯ ꓓꓴ ꓟ ꓕꓱ ꓟ ꓮꓽ ꓔꓳ ꓔꓳ ꓟꓷꓽ ꓠꓷꓹ ꓘꓶꓽ ꓟꓬꓽ ꓠꓲ ꓗ ꓗ ꓢꓷꓸ ꓢꓷꓸ ꓟꓽ ꓢꓷꓸ ꓟ ꓟꓶ ꓠꓽ ꓕꓱ ꓡꓰ ꓟꓷꓽ ꓠꓷꓹ ꓟꓬꓽ ꓢꓴ ꓠꓲ ꓙꓳ ꓙꓳ ꓲ-ꓕ-ꓠꓯꓼ ꓟ ꓗꓪ ꓐꓲ ꓖꓴ ꓪ꓿ ꓳ ꓡꓱ ꓠꓲ ꓟꓽ ꓓ ꓟ ꓠꓽ ꓠꓲ ꓳ ꓕꓶꓻ ꓔꓯ ꓮꓽ ꓘꓶꓸ ꓠꓴ ꓪꓽ ꓕꓽ ꓟꓬ ꓑꓬ ꓟꓽ ꓓ ꓟ ꓠꓽ ꓠꓲ ꓠꓴ ꓗꓳ ꓓꓱꓽ ꓗꓪ ꓮ ꓡꓲ ꓞꓳ ꓙꓳ ꓠꓹ ꓟ ꓕꓱ ꓟ ꓔꓯ ꓬꓲ ꓜꓲ ꓐꓰ ꓢꓷꓸ ꓔ ꓟ ꓡꓳ ꓚ ꓚ ꓗꓪ ꓤ ꓟꓳ ꓕꓱ ꓡꓱ ꓐꓯ ꓖꓶ ꓡ ꓥ꓿ ꓪꓴ-ꓢ ꓐꓯ ꓘꓶꓽ ꓗꓪ ꓥ ꓟꓲ ꓞꓳ ꓥꓶ ꓐꓴ ꓖꓽ ꓚꓬ ꓗꓪ ꓕꓽ ꓖꓰ ꓐꓯ ꓥ꓿ ꓟꓴꓽ ꓖꓪ ꓕꓳ ꓶ꓾ ꓟꓴꓽ ꓖꓪ ꓕꓳ ꓶ 1 ꓕꓱ ꓟ ꓗꓪ ꓕꓱ ꓡꓱ ꓐꓯ꓿ ꓠꓬꓲꓸ ꓟꓲ ꓟ ꓦꓬꓼ ꓠꓬꓲ ꓗꓪ ꓐꓯ ꓕꓯ ꓠꓻ ꓓꓵꓽ ꓠꓻ ꓧꓶ ꓔꓯ ꓟꓳꓸ ꓟꓲ ꓗꓳꓸ ꓙꓲꓽ ꓙꓳ ꓟ ꓕꓱ ꓡꓱ ꓕꓲ ꓟ ꓐꓯ꓿ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ꓾ ꓝꓴꓲ ꓬꓰ ꓢꓴ ꓚꓱꓹ ꓗꓪˍ ꓟꓲ ꓟꓽ ꓚ꓾ ꓪꓴ-ꓢ ꓔꓯ ꓟꓽ ꓒꓵꓽ ꓢꓴˍ ꓐꓰˍ ꓟꓲ ꓟꓽ ꓙ ꓡꓯꓽ ꓘꓳ꓿ ꓝꓴꓲ ꓚꓱꓹ ꓐꓬ ꓡꓰ ꓚꓱꓹ ꓪꓴ-ꓢ ꓐꓰ ꓗꓷ ꓡꓰˍ ꓟ ꓚꓱꓹ ꓗꓪ ꓣꓳ ꓤ ꓟꓳ ꓗꓴꓸˍ ꓕꓯ ꓠꓬ ꓕꓱ ꓡꓱ ꓠꓬ ꓫꓵꓽ ꓐ ꓢ ꓫꓵꓽ ꓐꓯˍ꓿ ꓕꓱ ꓡꓱ ꓟꓽ ꓬꓰ ꓕꓯ ꓠꓬ ꓡꓰ ꓗꓹ ꓐꓯˍ꓿ ꓕꓱ ꓡꓱ ꓟꓽ ꓬꓰ ꓢꓴ ꓠꓬ ꓶꓼ ꓙꓳ ꓫꓱꓹ ꓙꓳˍ ꓡꓳ ꓙꓳ꓿ ꓳ ꓡꓱ ꓐꓯ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ꓿ ꓳ ꓐꓯ ꓣꓳ ꓠꓲ ꓠ ꓠꓹ ꓟꓶ ꓓꓴ ꓟ ꓦ ꓙꓳ ꓟ ꓠꓯ ꓙꓵꓹ ꓫꓵꓽ ꓚꓴꓽ ꓬꓲꓹ ꓖꓶ ꓙꓳ ꓡ꓾ ꓟꓽ ꓙꓵꓹ ꓫꓵꓽ ꓚꓴꓽ ꓬꓲꓹ ꓖꓶ ꓙꓳ ꓡ꓿ ꓡ ꓞꓳ ꓔꓯ ꓠꓲꓹ ꓟ ꓕꓯ ꓥꓳ ꓐꓯ ꓔꓳ ꓚ ꓐꓯ ꓠꓲꓹ ꓟ ꓐꓬ ꓡꓰ ꓝꓲˍ ꓟ ꓕꓱ ꓫꓵ ꓚꓴ ꓬꓲ ꓖꓶ ꓫꓵ ꓥꓪ ꓡꓯ ꓣꓳ ꓔꓯ ꓲ-ꓕ-ꓠꓯꓼ ꓗꓪ ꓚꓳ ꓠꓲ ꓠꓴ ꓪꓽ ꓙꓳ ꓫꓵꓻ ꓖꓴ ꓓꓴ ꓣꓳ ꓥ ꓐꓯ ꓠꓲ ꓕꓳ ꓟ ꓠꓯ ꓞꓳ ꓥꓶ ꓗꓪ ꓚꓳ ꓡ ꓓꓴ ꓟ ꓔꓯ ꓓꓰꓽ ꓖꓶ ꓕꓽ ꓙꓵꓻ ꓢꓲ ꓥ ꓬꓲ ꓟꓽ ꓢꓷ ꓟꓽ ꓥ ꓬꓲ ꓟꓽ ꓢꓷ꓿ ꓠ ꓠꓹ ꓠꓬꓲ ꓔ ꓞꓳ ꓥꓶ ꓠꓲ ꓚꓴ ꓬꓲ ꓖꓶ ꓟ ꓟꓽ ꓖꓳ ꓟ ꓔꓯ ꓘꓴꓽ ꓤ ꓬꓲ ꓡꓯ ꓦꓲ ꓠꓬꓲ ꓟ ꓔꓯ ꓒꓬꓹ ꓬꓲ ꓡꓯ ꓐꓯ ꓔ ꓗꓸ ꓙꓵꓽ ꓟ ꓚꓴ ꓬꓲ ꓡꓰ ꓔ ꓠꓯ ꓣꓳ ꓠꓽ ꓐꓳ ꓫꓵ ꓓꓴ ꓥꓳ ꓐꓯ ꓠꓲ ꓬꓲ ꓠꓬꓲ ꓗꓪ ꓙꓳ ꓟ ꓒꓵꓽ ꓶ ꓠꓬ ꓣꓳ ꓔꓯ ꓒꓬꓱꓼ ꓡ ꓥꓳ ꓐꓯ ꓠꓲ ꓐꓱ ꓟꓽ ꓗꓴꓸ ꓢꓴ ꓥꓳ ꓐꓯ ꓠꓯ ꓠꓲ ꓞꓳ ꓥꓶ ꓐꓴ ꓔꓯ ꓖꓶ ꓖꓼ ꓬꓲ ꓡ ꓥ꓿ ꓕꓱ ꓟ ꓑꓶꓸ ꓓꓴ ꓞꓳ ꓥꓶ ꓟꓬꓽ ꓥ ꓟꓲ ꓠꓯ ꓗꓪ ꓝꓴꓲ ꓬꓰ-ꓢꓴ ꓚꓱꓹ ꓗꓪ ꓟꓲ ꓟꓽ ꓚ ꓢꓴ꓾ ꓝꓴꓲ ꓬꓰ-ꓢꓴ ꓟꓲ ꓬꓲ ꓮ ꓠꓬꓲ ꓪ ꓜꓽ ꓪ ꓓꓳꓻ ꓓꓴ ꓟ ꓙꓲ ꓒꓶꓽ ꓓꓳꓻ ꓕꓽ ꓮ ꓠꓬꓲ ꓗꓹ ꓛꓲ ꓓꓴ ꓟ ꓮ ꓡꓲ ꓐꓯ ꓣꓱꓽ ꓠꓲꓹ ꓠꓽ ꓠꓲ ꓚꓲ ꓬꓰ ꓑꓶꓽ ꓔ ꓓꓴ ꓡꓳ ꓖꓪ ꓫꓵꓽ ꓟ ꓥ꓾ ꓘꓹ ꓟ ꓡꓳ ꓖꓪ ꓓꓴ ꓟ ꓒꓴ ꓡꓯ ꓙꓲ ꓞꓳ ꓬꓲ ꓖꓴ ꓓꓴ ꓟ ꓟꓽ ꓞꓳ ꓬꓰ ꓕꓽ ꓢꓲꓽ ꓢꓲꓽ ꓠ ꓠꓹ ꓙꓲ ꓠꓯ ꓦꓯꓸ ꓞꓳ ꓬꓲ ꓕꓽ ꓠꓽ ꓠꓲ ꓠꓲꓹ ꓢꓲ ꓠꓲ ꓚꓴ ꓪ ꓧꓳꓽ ꓟꓴ ꓢꓴ ꓠꓲ ꓪꓴꓸ ꓡꓰ ꓖꓶ ꓣꓳ ꓧꓪ ꓬꓲ ꓕꓽ ꓣꓳ ꓗꓹ ꓛꓲ ꓠꓯ ꓣꓳ ꓞꓳ ꓬꓲ ꓕꓽ ꓠꓽ ꓠꓲ ꓢꓴ ꓔꓯ ꓗꓷ ꓢꓰꓼ ꓟꓴ ꓢꓴ ꓡꓳ ꓫꓵ꓿ ꓕꓱ ꓮꓸ ꓫꓵ ꓗꓪ ꓥ ꓝꓴꓲ ꓬꓰ-ꓢꓴ ꓚꓱꓹ ꓗꓪ ꓟꓽ ꓚ ꓢꓴ ꓠꓬ ꓶꓼ ꓙꓳ ꓫꓱꓹ ꓙꓳ ꓐꓯ ꓓꓴ ꓟꓽ ꓕꓲ ꓡꓰ ꓡ꓿ ꓝꓮꓲ ꓪꓴ-ꓢ ꓔꓯ ꓟꓽ ꓒꓵꓽ ꓢꓴ ꓐꓰ ꓟꓽ ꓙ ꓡꓯꓽ ꓘꓳ꓿ ꓪꓴ-ꓢ ꓟꓽ ꓙꓳ꓿ ꓟꓲ ꓠꓯ ꓕꓳ ꓟ ꓠꓬ ꓚꓬꓹ ꓟꓲ ꓗꓪ ꓚꓳ ꓒꓬꓱꓼ ꓡꓳ ꓫꓵꓽ ꓥ꓾ ꓕꓲ ꓫꓵꓽ ꓗꓪ ꓚꓳ ꓒꓬꓱꓼ ꓡꓳ ꓫꓵꓽ ꓥ꓾ ꓪꓴ-ꓢ ꓔꓯ ꓒꓵꓽ ꓟꓽ ꓛꓵ꓾ ꓪꓴ-ꓢ ꓕꓳ ꓗꓪ ꓐꓯ ꓓꓴ ꓟ ꓠꓽ ꓢꓪꓸ ꓠꓱ ꓲ ꓟꓬ ꓘꓳ ꓘꓳ ꓢꓲ ꓠꓲ ꓮꓽ ꓔꓳ ꓖꓼ ꓐꓳ ꓗ ꓔꓳ ꓫꓬꓹ ꓓꓴ ꓟ ꓐꓯ꓿ ꓕꓱ ꓡꓱ ꓪꓴ-ꓢ ꓔꓯ ꓠꓲ ꓟꓽ ꓥ ꓪ ꓡꓰ ꓢꓲ ꓡꓳ ꓩꓴ ꓗꓷ꓿ ꓮ ꓐꓶ ꓢꓷꓸ ꓠꓲꓹ ꓙꓳ ꓦꓲ ꓗꓪ ꓖꓶ ꓕꓱ ꓡꓱ ꓫꓬꓹ ꓘꓶꓸ ꓟꓸ ꓠꓬ ꓥ꓿ ꓤ ꓠꓱ ꓐꓴ ꓔꓯ ꓕꓱ ꓡꓱ ꓫꓵꓽ ꓧꓪ ꓒꓴ ꓟꓵꓽ ꓗꓪ ꓖꓼ ꓘꓶꓸ ꓟꓸ ꓠꓬ ꓥ꓿ ꓕꓱ ꓑꓶꓸ ꓓꓴ ꓪꓴ-ꓢ ꓔꓯ ꓟꓽ ꓒꓵꓽ ꓢꓴ꓾ ꓪꓴ-ꓢ ꓔꓯ ꓟꓽ ꓚ ꓢꓴ꓾ ꓕꓱ ꓗꓪ ꓐꓯ ꓓꓴ ꓟ ꓔꓯ ꓟꓽ ꓛꓳ ꓢꓴ꓾ ꓪ ꓜꓲ ꓪ ꓜꓲ ꓟꓬꓽ ꓡ ꓟ ꓡꓳ ꓬꓰ ꓟ ꓦꓬꓼ ꓠꓬꓲ ꓗꓪ ꓡ ꓐꓯ ꓓꓴ ꓟ ꓣꓳ ꓠꓬꓲꓸ ꓠꓬꓲ ꓕꓱ ꓡꓱ ꓟꓳꓻ ꓥ꓿ ꓮ ꓐꓽ ꓮ ꓟ ꓔꓯ ꓟꓽ ꓒꓵꓽ꓾ ꓙꓳ ꓦꓲ ꓗꓪ ꓟꓸ ꓒ ꓟꓸ ꓟ ꓔꓯ ꓟꓽ ꓒꓵꓽ꓾ ꓟꓸ ꓒ ꓠꓲ ꓐꓯ ꓡ ꓟ ꓔꓯ ꓟꓽ ꓗꓹ ꓛꓲ ꓐꓯ ꓟꓸ ꓒ ꓟ ꓔꓯ ꓚꓳ꓿ ꓕꓱ ꓮ ꓡꓲ ꓫꓵꓽ ꓦꓬꓼ ꓠꓬꓲ ꓓꓳ ꓡ ꓪ꓿ ꓢꓲ ꓒꓽ ꓟ ꓤ ꓔꓯ ꓟꓽ ꓒꓵꓽ꓾ ꓮ ꓐꓽ ꓮ ꓟ ꓔꓯ ꓟꓽ ꓒꓵꓽ꓿ ꓕꓱ ꓙꓳ ꓦꓲ ꓗꓪ ꓟꓸ ꓢꓴ ꓢꓷꓸ ꓠꓲ ꓙꓳ ꓢꓴ ꓔꓯ ꓟꓽ ꓒꓵꓽ꓿ ꓮ ꓗꓴ ꓚꓳ ꓡ ꓐꓯ ꓕꓯ ꓠꓽ ꓠꓲ ꓣꓳ ꓔꓯ ꓠꓽ ꓠꓲ ꓒꓵꓽ ꓟ ꓪꓴ-ꓢ ꓡꓰ ꓚꓰꓼ ꓔ ꓟ ꓢꓯꓸ ꓔꓬ ꓟ ꓪꓴ-ꓢ ꓡꓰ ꓚꓰꓼ ꓞꓹ ꓟ ꓥ ꓡꓳ ꓐꓯ ꓟ ꓔꓯ ꓠꓴ ꓡꓳ ꓩꓴ ꓕꓯ ꓠꓽ ꓠꓲ ꓠꓴ ꓖꓶ ꓙꓶꓽ ꓤ ꓟ ꓤ ꓝꓴꓸ ꓧꓶꓽ ꓗꓷ ꓣꓳ꓿ ꓗꓷ ꓢꓲ ꓒꓽ ꓟꓽ ꓙꓳ ꓬꓰ ꓕꓱ ꓡꓱ ꓗꓹ ꓕꓯ ꓠꓬ ꓪꓴ-ꓢ ꓗꓪ ꓐꓰ ꓕꓱ ꓡꓱ ꓗꓷ ꓡꓰ ꓕꓯ ꓠꓬ ꓣꓳ ꓐꓱ ꓥꓳ ꓡꓳꓸ ꓓꓴ ꓟꓽ ꓙꓳ ꓬꓰ꓿ ꓪꓴ-ꓢ ꓔꓯ ꓟꓽ ꓢꓷꓸ ꓢꓴ ꓔꓯ ꓠ ꓠꓬꓲ ꓠꓬꓲ ꓟ ꓮ ꓠꓴ ꓕꓲ ꓜꓶꓻ ꓟ ꓥꓳ ꓡꓳꓸ ꓓꓴ ꓮꓸ ꓫꓵ ꓙꓳ꓾ ꓟꓲꓽ ꓕꓯꓽ ꓢꓲ ꓮꓸ ꓫꓵ ꓥꓳ ꓡꓳꓸ ꓓꓴ ꓙꓳ꓿ ꓳ ꓒꓴ ꓪ ꓓꓴ ꓕꓲ ꓕꓲ ꓜꓶꓻ ꓟ ꓐꓱ ꓶ ꓬꓲ ꓐꓯ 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 ꓐ ꓡ ꓥꓳ꓿ ꓳ ꓐꓯ ꓠꓴ ꓫꓵꓻ ꓕꓽ ꓡꓰ ꓮꓽ ꓗꓪ ꓖꓬ ꓐꓯ꓿ ꓮ ꓣꓳ ꓠꓽ ꓞꓳ ꓦ ꓟꓽ ꓙꓳ ꓫꓬ ꓠꓲ ꓫꓵꓻ ꓕꓽ ꓕꓲ ꓡꓯꓼ ꓓꓰꓽ ꓠꓯ ꓐꓯ꓿ ꓞꓳ ꓦ ꓟꓽ ꓙꓳ ꓫꓵꓽ ꓠꓴ ꓢꓷꓸ ꓔ ꓕꓲ ꓬꓲ ꓐꓯ ꓟꓽ ꓐ ꓡ꓿ ꓳ ꓐꓯ ꓮꓸ ꓠꓽ ꓟ ꓔ ꓕꓲ ꓠꓴ ꓠꓬ ꓬꓲ ꓕꓲ ꓫꓵꓽ ꓥ ꓪꓯꓼ꓿ ꓮꓸ ꓠꓽ ꓫꓵ ꓖꓶ ꓮꓸ ꓠꓽ ꓜꓶꓻ ꓝꓲꓸ ꓧꓶꓽ ꓤ ꓠꓴ ꓖꓶ ꓠꓴ ꓜꓶꓻ ꓟ ꓪꓴꓸ ꓡꓯꓼ ꓔꓲ ꓥ ꓪꓯꓼ ꓐꓯ ꓕꓯ ꓮꓸ ꓠꓽ ꓙꓶꓻ ꓤ ꓟ ꓔꓲ ꓮꓸ ꓟꓽ ꓥ ꓠꓯ ꓧꓶ ꓔꓷꓹ ꓕꓲ ꓟ ꓪꓴꓽ ꓔꓲ ꓮꓸ ꓟꓽ ꓥ ꓗꓴ ꓠꓯ ꓧꓶ ꓕꓲ ꓟ ꓔꓯ ꓝꓲꓸ ꓢꓰꓼ ꓓꓴ ꓟ ꓡꓰ ꓐꓰ ꓠꓴ ꓔꓯ ꓖꓶ ꓝꓲꓸ ꓢꓰꓼ ꓕꓽ ꓠꓴ ꓖꓳ ꓡꓯꓼ ꓔꓲ ꓒꓵꓽ ꓥ ꓕꓯ ꓳ ꓡꓱ ꓠ ꓠꓬꓲ ꓧꓳ ꓕꓽ ꓠꓽ ꓠꓲ ꓞꓳ ꓤ ꓮ ꓡꓲ ꓐꓯ ꓡ ꓐꓯ ꓕꓽ ꓮ ꓐꓶ ꓪꓴꓸ ꓠꓬꓲ ꓟꓽ ꓞꓲ ꓒꓵꓽ ꓠꓯ ꓮꓸ ꓫꓵ ꓑꓶꓸ ꓓꓴ ꓒꓵꓽ꓾ ꓮꓸ ꓫꓵ ꓑꓶꓸ ꓓꓴ ꓒꓵꓽ꓿ ꓟꓲ ꓠꓯ ꓗꓪ ꓪꓴ-ꓢ ꓠꓲ ꓐꓯ ꓔ ꓟ ꓔꓯ ꓣꓳ ꓪꓴ-ꓢ ꓐꓯ ꓘꓶꓽ ꓗꓪ ꓟꓸ ꓪꓽ ꓡ ꓓꓴ ꓟ ꓔꓯ ꓣꓳ ꓟꓽ ꓠ ꓠꓹ ꓟꓽ ꓛꓳ ꓥꓳ ꓐꓯ ꓠꓽ ꓠꓲ ꓬꓲ ꓚꓰ ꓡꓰ ꓟꓽ ꓙꓳ꓾ ꓬꓲ ꓠꓬꓲ ꓡꓰ ꓟꓽ ꓙꓳ꓾ ꓬꓲ ꓡꓯꓼ ꓗꓸ ꓡꓰ ꓟꓽ ꓙꓳ꓾ ꓢꓲꓹ ꓜꓲ ꓟ ꓬꓲ ꓡꓱꓸ ꓡꓱ ꓕꓱ ꓡꓱ ꓠꓬ ꓢꓯꓸ ꓙꓳ ꓙꓳ ꓟ ꓡꓰ ꓥꓳ꓿ ꓮ ꓗꓪ ꓚꓳ ꓡ ꓬꓲ ꓟꓽ ꓢꓷ꓾ ꓮ ꓗꓪ ꓖꓬ ꓬꓲ ꓟꓽ ꓢꓷ꓾ ꓮꓸ ꓫꓵ ꓑꓶꓸ ꓓꓴ ꓟꓲ ꓠꓯ ꓗꓪ ꓔꓬ ꓬꓲ ꓟꓽ ꓢꓷ꓿ ꓠꓴ ꓠ ꓠꓬꓲ ꓕꓲ ꓢ ꓘꓶꓽ ꓟ ꓞꓲ ꓔꓯ ꓣꓳ ꓠꓽ ꓮ ꓡꓲ ꓗꓪ ꓚꓳ ꓡꓳ ꓫꓵꓽ ꓥ ꓐꓯ ꓔ꓾ ꓮ ꓐꓽ ꓮ ꓟ ꓗꓪ ꓚꓳ꓾ ꓮ ꓐꓽ ꓮ ꓟ ꓡꓰ ꓮ ꓡꓲ ꓗꓪ ꓚꓳ ꓡꓳ ꓫꓵꓽ꓾ ꓒꓵꓽ ꓒ ꓒꓵꓽ ꓟ ꓔꓯ ꓚ ꓕꓽ ꓮ ꓗꓪ ꓚꓳ ꓡꓳ ꓫꓵꓽ ꓐꓯ ꓟꓽ ꓐ ꓡ꓿ ꓮꓸ ꓫꓵ ꓑꓶꓸ ꓓꓴ ꓪꓴ-ꓢ ꓔꓯ ꓟꓽ ꓣꓷꓠꓸ꓾ ꓞꓳ ꓤ ꓔꓯ ꓚꓰꓼ ꓔ ꓟ ꓗꓪ ꓬꓲ ꓡꓽ ꓬꓲ ꓟꓽ ꓗꓴꓸ ꓔ꓿ ꓚꓬꓹ ꓟꓲ ꓗꓪ ꓚꓳ ꓒꓬꓱꓼ ꓡ꓾ ꓚꓬꓹ ꓟꓲ ꓮ ꓡꓲ ꓕꓲ ꓟ ꓟ ꓗꓪ ꓚꓳ ꓒꓬꓱꓼ ꓡ ꓪꓴꓸ ꓔꓴ ꓙꓳ ꓐꓯ ꓟꓸ ꓪꓽ ꓡꓯ꓿ ꓮ ꓡꓲ ꓕꓲ ꓘꓳꓼ ꓗꓪ ꓥ ꓟꓸ ꓪꓽ ꓡꓯ ꓐꓯ ꓟꓽ ꓐ ꓡ꓿ ꓢ-ꓬꓲ-ꓢꓲ ꓐꓯ ꓥ ꓮ-ꓪꓳ-ꓡꓴ-ꓫꓵ ꓟ ꓔꓯ ꓖꓳ ꓡꓱ ꓥ ꓟꓲ ꓢ-ꓬꓲ-ꓢꓲ ꓟ ꓥ ꓕꓲ-ꓣꓲ ꓥ ꓫꓵ꓿ ꓓꓵꓽ ꓙ ꓚꓱꓹ ꓕꓲ ꓟ ꓗꓪ꓾ ꓓꓵꓽ ꓙ ꓚꓱꓹ ꓕꓲ ꓟ ꓓꓵꓽ ꓙ ꓓꓳ ꓡ ꓢꓴ ꓟ ꓫꓵ ꓕꓯ ꓬꓲ ꓮ ꓡꓲ ꓐꓯ꓾ ꓮ ꓠꓯ ꓥ ꓠꓽ ꓮꓸ ꓓꓲꓽ ꓟꓽ ꓙꓵ ꓫꓵ ꓕꓲ ꓟ ꓐꓯ ꓓꓳ ꓡ ꓐꓷ ꓟ ꓬꓲ ꓐꓯ ꓠꓴ ꓟ ꓥ ꓚꓲ ꓛꓬ ꓡꓰ ꓕꓱ ꓟ ꓔꓯ ꓮ ꓟꓶ ꓠꓽ ꓠꓲ ꓙꓲ ꓙꓲ ꓟꓽ ꓐ ꓡ꓿ ꓕꓱ ꓟ ꓚꓬꓹ ꓟꓲ ꓗꓪ ꓚꓳ ꓒꓬꓱꓼ ꓡꓳ ꓫꓵ꓾ ꓙꓶꓽ ꓤ ꓕꓲ ꓟ ꓟ ꓗꓪ ꓚꓳ ꓕꓲ ꓟ ꓟ ꓗꓪ ꓛꓶꓸ ꓡꓳ ꓫꓵ꓾ ꓬꓲ ꓚ ꓙꓽ ꓠꓬꓲ ꓟ ꓬꓲ ꓶꓹ ꓠꓷꓼ ꓟ ꓟꓽ ꓟꓳꓻ ꓐꓯ ꓠꓽ ꓠꓲ ꓥ ꓠꓲ ꓐꓯ ꓦ ꓓꓴ ꓟ ꓕꓲ ꓠꓬꓲ ꓟ ꓠꓽ ꓠꓲ ꓮꓽ ꓔꓳ ꓔꓲ ꓥꓳ ꓟ ꓐꓯ꓿ ꓠꓬꓲ ꓟꓲ ꓗꓪ ꓛꓲ ꓶꓹ ꓠꓷꓼ ꓟ ꓖꓽ ꓧꓪ ꓠꓬꓲ ꓫꓵ꓿ ꓕꓲ ꓟ ꓟ ꓚꓬꓹ ꓟꓲ ꓗꓪ ꓚꓳ ꓞꓳ ꓤ ꓒꓬꓱꓼ ꓡ ꓓꓴ ꓟ ꓐꓯ ꓡꓰ ꓐꓯ꓿ ꓮ ꓡꓯꓹ ꓟꓶ ꓛꓶꓻ ꓟ ꓗꓪ ꓚꓳ ꓠꓲ ꓡꓲ ꓩꓴ ꓛꓶꓸ ꓡꓳ ꓫꓵ꓾ ꓡꓲ ꓩꓴ ꓟ ꓗꓪ ꓚꓳ ꓠꓲ ꓮ ꓡꓲ ꓐꓯ ꓓꓯ-ꓠꓽ-ꓢꓳ ꓟ ꓒꓬꓱꓼ ꓡꓳ ꓫꓵ꓿ ꓬꓲ ꓚ ꓙꓽ ꓠꓬꓲ ꓟ ꓗ ꓗ ꓚ ꓙꓽ ꓠꓬꓲ ꓟ ꓕꓲ ꓟ ꓧꓪ ꓡꓰ ꓐꓯ ꓕꓯ ꓕꓲ ꓟ ꓡꓰ ꓧꓪ ꓟꓽ ꓟꓳ꓿ ꓳ ꓡꓱ ꓗꓷ ꓪ ꓠꓬ ꓠꓲ ꓚꓵ ꓚꓵ ꓗꓸ ꓚꓵ ꓙꓳ ꓫꓵ ꓕꓲ ꓫꓵ ꓥ ꓪ ꓡꓰ ꓟ ꓠꓬꓲ ꓫꓵ꓿ ꓞꓳ ꓤ ꓓꓵꓽ ꓙ ꓚꓱꓹ ꓥꓳ ꓡꓳꓸ ꓓꓴ ꓟꓽ ꓙꓳ꓿ ꓮ ꓡꓲ ꓗꓪ ꓚꓳ ꓡ ꓐꓯ ꓟ ꓗꓪ ꓖꓴ ꓬꓲ ꓪ ꓕꓱ ꓬꓲ ꓡ ꓖꓴ ꓬꓲ ꓪ ꓐꓯ ꓟꓽ ꓐ ꓡ꓿ ꓳ ꓡꓱ ꓐꓯ ꓮꓸ ꓫꓵ ꓑꓶꓸ ꓓꓴ ꓟꓲ ꓠꓯ ꓗꓪ ꓔꓬ ꓬꓲ ꓙꓲ ꓖꓴ ꓮꓸ ꓫꓵ ꓥ꓾ ꓣꓳ ꓔꓯ ꓟꓲ ꓠꓯ ꓗꓪ ꓔꓬ ꓝꓲˍ ꓟ ꓠꓬ ꓬꓲ ꓟꓸ ꓟꓲ ꓙꓳ ꓙꓳˍ ꓬꓲ ꓚꓱꓹ ꓙꓳ ꓙꓳˍ ꓬꓲ ꓚꓰꓼ ꓢꓴ ꓕꓲ ꓣꓳ ꓠꓲ ꓔꓬ ꓝꓲ ꓢꓲ ꓠꓲ ꓠꓴ ꓕꓱ ꓡꓱ ꓬꓰ ꓥ ꓠꓴ ꓖꓳ ꓡꓱ ꓬꓰ ꓥ ꓐꓯ ꓢꓲ ꓠꓲ ꓣꓳ ꓔꓯ ꓔꓬ ꓝꓲ ꓫꓵꓽ ꓬꓲ ꓟꓸ ꓟꓲ ꓠꓴ ꓡꓰ ꓙꓳˍ ꓐꓯ ꓕꓽ ꓟꓽ ꓙꓳˍ ꓙꓳ꓿ ꓕꓱ ꓡꓱ ꓦꓬꓼ ꓠꓬꓲ ꓔꓪ ꓗꓳꓹ ꓓꓴ ꓟ ꓟꓲ ꓠꓯ ꓗꓪ ꓦꓵꓻ ꓡ ꓓꓴ ꓟ ꓡꓰ ꓞꓳ ꓬꓰ ꓪ ꓫꓸ ꓙꓵ ꓟꓶ ꓙꓵꓻ ꓟ ꓓꓰ ꓥꓳ꓿ ꓕꓱ ꓡꓲ ꓠꓹ ꓟ ꓬꓲ ꓚꓱꓹ ꓓꓰꓽ ꓗ ꓧꓪ ꓞꓳ ꓤ ꓠꓽ ꓠꓲ ꓳ ꓐꓯ ꓮ ꓫꓵ ꓠꓴ ꓕꓱ ꓟ ꓡꓲ ꓚꓰꓼ ꓐꓯ ꓡꓰ ꓠꓴ ꓮ ꓗꓪ ꓖꓬ ꓐꓯ ꓐꓯ ꓕꓽ ꓦ ꓡꓱ ꓚꓱꓹ ꓣꓳ ꓟꓶ ꓕꓲ ꓠꓬꓹ ꓟ ꓕꓲ ꓕꓲ ꓟꓵꓽ ꓗꓪ ꓥ ꓟꓲ ꓒ ꓕꓲ ꓟ ꓟꓵꓽ ꓚꓳ ꓡꓳ ꓡꓳ ꓥ ꓟꓲ ꓡꓲ ꓕꓽ ꓠꓽ ꓠꓲ ꓝꓮꓲ ꓕꓲ ꓧꓪ ꓟꓽ ꓦꓵ ꓡ ꓠꓹ ꓟ ꓝꓮꓲ ꓕꓲ ꓧꓪ ꓖꓳ ꓟ ꓬꓲꓼ ꓡ ꓢꓲ ꓝꓮꓲ ꓕꓲ ꓟ ꓖꓳ ꓓꓱꓽ ꓗꓪ ꓓꓵꓽ ꓡ ꓢꓲ ꓠꓲ ꓟꓲ ꓠꓯ ꓗꓪ ꓟꓽ ꓦꓵ ꓡ ꓠꓹ ꓟ ꓐꓱ ꓕꓲ ꓙꓳ ꓡꓲ ꓠꓹ ꓟ ꓐꓱ ꓢꓯꓼ ꓕꓵꓼ ꓥ ꓐꓱ ꓫꓵ ꓪꓴꓽ ꓓꓲ ꓡꓰ ꓟ ꓥꓳ ꓡꓳꓸ ꓓꓴ ꓠꓬ ꓪꓽ ꓔꓯ ꓠꓬꓲ ꓖꓳ ꓟ ꓥꓳ ꓫꓵ ꓡꓲ ꓕꓽ ꓗꓪ ꓖꓬ ꓐꓯ ꓪꓴꓸ ꓟꓽ ꓖꓲ ꓠꓯ ꓪꓴꓸ ꓡꓲ ꓖꓴ ꓬꓰ ꓠꓯ ꓐꓱ ꓫꓵ ꓪꓴꓸ ꓐꓯ ꓪꓴꓽ ꓓꓲ ꓟ ꓥꓳ ꓡꓳꓸ ꓓꓴ ꓠꓽ ꓠꓲ ꓖꓴ ꓠꓹ ꓟ ꓓꓰ ꓬꓲ ꓑꓶꓸ ꓞꓰꓹ ꓗꓷ ꓠꓹ ꓟ ꓓꓰ ꓫꓵꓻ ꓕꓽ ꓟꓴꓽ ꓗꓪ ꓐꓱ ꓫꓵꓽ ꓠꓽ ꓠꓲ ꓟꓽ ꓙꓳˍ ꓬꓲ ꓪꓽ ꓔꓯ ꓥꓳ ꓡꓳꓸ ꓓꓴ ꓟꓽ ꓙꓳˍ꓿ ꓪꓴꓸ ꓐꓯ ꓢ ꓘꓶꓽ ꓡ ꓖꓴ ꓡꓰ ꓟꓽ ꓢꓷꓸ꓾ ꓮꓸ ꓫꓵ ꓑꓶꓸ ꓓꓴ ꓠꓬꓹ ꓡꓰ ꓟꓽ ꓢꓷꓸ꓾ ꓮ ꓗꓪ ꓖꓬ ꓡꓰ ꓟꓽ ꓢꓷꓸ꓿ ꓕꓱ ꓡꓱ ꓔꓳꓸ ꓙꓽ ꓞꓳ ꓤ ꓮ ꓡꓲ ꓐꓰ ꓢꓲ ꓣꓳ ꓔꓯ ꓥꓳ ꓡꓳꓸ ꓓꓴ ꓖꓶ ꓐ ꓡ ꓬꓲ꓿ ꓪꓴꓸ ꓡꓰ ꓐꓰ ꓢꓲ ꓒꓽ ꓬꓰ-ꓢꓴ ꓠꓯꓸꓼ ꓗꓪ ꓣꓳ ꓔꓯ ꓖꓶ ꓟ ꓠꓽ ꓠꓲ ꓣꓳ ꓡ ꓟ ꓠꓽ ꓠꓲ ꓪꓴ-ꓢ ꓗꓪ ꓚꓳ ꓚꓰꓼ ꓢꓲ ꓠꓲ ꓕ ꓑꓳꓸ ꓕꓱ ꓡꓱ ꓡ ꓥ꓿ ꓙꓳˍ ꓟ ꓮꓽ ꓙꓵ ꓬꓲ ꓚꓰꓼ ꓔ ꓥ ꓬꓲ ꓢꓲ ꓒꓽ ꓠꓬ ꓬꓲ ꓥ ꓕꓱ ꓟ ꓑꓶꓸ ꓓꓴ ꓔꓯ ꓒꓵꓽ ꓪ꓿ ꓠꓬꓲ ꓟ ꓕꓲ ꓟ ꓣꓳ ꓟꓲ ꓠꓯ ꓗꓪ ꓔꓬ ꓟ ꓬꓲ ꓑꓶꓸ ꓫꓵꓽ ꓥ꓿ ꓪꓴ-ꓢ ꓟꓲꓽ ꓬꓰ ꓠꓹ ꓟ ꓬꓲ ꓔꓯ ꓒꓵꓽ ꓠꓹ ꓟ ꓟꓲ ꓠꓯ ꓕꓱ ꓟ ꓔꓯ ꓗꓪ ꓫꓵꓽ ꓠꓹ ꓟ ꓢꓯꓼ ꓟꓬ ꓚꓱꓹ ꓟꓲꓽ ꓕꓯꓽ ꓢꓲ ꓗꓪ ꓓꓵꓽ ꓬꓰ ꓠꓹ ꓟ ꓐꓱ ꓡꓯꓼ ꓫꓴ ꓧꓪ ꓙꓵꓹ ꓣꓳ ꓔꓯ ꓖꓶ ꓔ ꓪ ꓫꓵ꓿ ꓣꓳ ꓕꓱ ꓟ ꓖꓴ ꓕꓯ ꓣꓳ ꓔꓯ ꓟꓴꓽ ꓗꓪ ꓦꓲ ꓫꓬꓹ ꓠꓹ ꓟ ꓢꓲ ꓒꓽ ꓬꓰ-ꓢꓴ ꓠꓲ ꓙꓽ ꓖꓶ ꓔ ꓐꓯ ꓣꓳ ꓥꓳ ꓡꓳꓸ ꓓꓴ ꓕꓱ ꓡꓱ ꓙꓳˍ꓿ ꓠꓬꓲ ꓪ ꓟꓽ ꓛꓵꓽ ꓕꓽ ꓕꓱ ꓗꓪ ꓠꓬꓹ ꓥꓳ꓾ ꓕꓱ ꓗꓪ ꓠꓬꓹ ꓕꓽ ꓥ ꓟꓲ ꓮ ꓗꓪ ꓚꓳ ꓡ ꓓꓴ ꓟ ꓣꓳ ꓠꓽ ꓬꓲ ꓢꓲ ꓒꓽ ꓙꓳ ꓫꓵꓽ ꓞꓳ ꓤ ꓥ ꓐꓯ ꓢꓲ ꓠꓲ ꓠꓲꓹ ꓘꓪ ꓫꓵ ꓫꓵ ꓠꓬꓹ ꓠꓹ ꓪ ꓫꓵ꓿ ꓕꓱ ꓡꓱ ꓔ ꓟ ꓦꓬꓼ ꓠꓬꓲ ꓣꓳ ꓠꓲꓹ ꓟ ꓠꓯꓸꓼ ꓗꓪ ꓪꓴ-ꓢ ꓐꓯ ꓘꓶ ꓔꓯ ꓗ ꓗ ꓟꓽ ꓚꓬꓹ ꓜꓱꓽ ꓦ ꓥ ꓟꓯ ꓠꓽ ꓠꓲ ꓖꓪ ꓚꓳ ꓟꓸ ꓛꓬ ꓠꓲ ꓕꓲ ꓘꓰꓼ ꓑꓹ ꓬꓲ ꓪ꓾ ꓠꓬꓲ ꓚꓳ ꓕꓲ ꓟ ꓟꓸ ꓛꓬ ꓠꓲ ꓕꓲ ꓘꓰꓼ ꓑꓹ ꓬꓲ ꓪ꓿ ꓦ ꓠꓽ ꓠꓲ ꓮ ꓜ ꓮ ꓜ ꓠꓴ ꓢꓲꓹ ꓜꓲ ꓠꓴ ꓠꓽ ꓠꓲ ꓢꓲꓹ ꓡꓯꓼ ꓗꓸ ꓢꓲꓹ ꓜꓲ ꓕꓱ ꓡꓰ ꓬꓲ ꓓꓽ ꓟ ꓕꓲ ꓜꓲ ꓥ ꓐꓯ ꓮ ꓕꓱ ꓟꓴꓽ ꓖꓪ ꓕꓳ ꓕꓲ ꓗꓪ ꓔꓲ ꓐꓯꓳ ꓡꓯ꓿ ꓖꓳ ꓡꓱ ꓠꓬꓲ ꓐꓯ ꓟꓴ ꓘꓶꓽˍ ꓟ ꓦꓬꓼ ꓠꓬꓲ ꓗꓪ ꓞꓳ ꓥꓶ ꓐꓴ ꓔꓳꓹ ꓞꓹ ꓟꓽ ꓘꓴ꓾ ꓝꓴꓲ ꓬꓰ-ꓢꓴˍ ꓟꓲ ꓙꓵꓻ ꓫꓬꓹ ꓢꓴ ꓐꓴ ꓜꓲꓼ ꓓꓴ ꓗꓪ ꓦꓰꓼ ꓞꓹ ꓟꓽ ꓘꓴ꓿ ꓮ ꓡꓲ ꓐꓯ ꓠꓬ ꓙꓵꓻ ꓫꓬꓹ ꓢꓴ ꓐꓴ ꓚꓱꓹ ꓔꓯ ꓪꓴ-ꓢ ꓢꓷꓸˍ ꓡꓳ꓿ ꓞꓳ ꓥꓶ ꓐꓴ ꓚꓱꓹ ꓠꓽ ꓟꓶꓽ ꓬꓰˍ ꓥꓳ꓿ ꓣꓳ ꓔꓯ ꓠꓽ ꓬꓲ ꓡꓳ ꓬꓲ ꓙꓬ ꓘꓶꓽ ꓗꓪ ꓔꓶ ꓔ ꓟ ꓢꓲꓹ ꓜꓲ ꓡꓰ ꓐꓰ ꓒꓬꓱꓼ ꓡ ꓝꓲˍ ꓐꓯˍ꓿ ꓢꓲꓹ ꓜꓲ ꓔꓯ ꓔꓯˍ ꓣꓳ ꓔꓯ ꓮꓸ ꓫꓵ ꓔꓯ ꓐꓯˍ꓾ ꓬꓲ ꓚꓰ ꓡꓰ ꓙꓳ ꓗ ꓬꓲ ꓜ ꓟ ꓧꓪ ꓘꓴ ꓧꓪ ꓤ ꓗꓴ ꓪꓴ-ꓢ ꓐꓯ ꓘꓶ ꓗꓪ ꓚꓳ ꓧꓪ ꓔꓬ ꓟ ꓪꓴ-ꓢ ꓐꓯ ꓘꓶ ꓗꓪ ꓚꓳ ꓛꓲ ꓓꓳ ꓔꓬ ꓟ ꓣꓳ ꓒꓬꓱꓼ ꓡ ꓥ꓿ ꓖꓳ ꓟ ꓛꓲ ꓓꓳ ꓔꓬ ꓕꓯ ꓠꓬꓲ ꓪ ꓖꓶ ꓡꓯꓼ ꓗꓸ ꓖꓶ ꓕꓱ ꓡꓱ ꓛꓶꓻ ꓡ꓿ ꓬꓲ ꓢꓶ ꓓꓱꓼ ꓠ ꓔ ꓬꓲ ꓓꓱꓼ ꓡ ꓛꓬ ꓗꓴ ꓜꓲ ꓥ ꓐꓯ ꓠꓴ ꓠꓬ ꓛꓬ ꓗꓴ ꓜꓲ ꓬꓲ ꓕꓲ ꓬꓲ ꓟ ꓟ ꓠꓲ ꓠꓲ ꓢꓶ ꓢꓶ ꓓꓱꓼ ꓓꓴ ꓖꓳ ꓟ ꓠꓽ ꓠꓲ ꓧꓪ ꓗꓴ ꓢꓶ ꓓꓱꓼ ꓕꓱ ꓟ ꓠꓽ ꓠꓲ ꓟꓯꓻ ꓖꓳ ꓟ ꓓꓱꓼ ꓟ ꓥ꓿ ꓖꓳ ꓟ ꓠꓽ ꓠꓲ ꓢꓳ ꓟꓳ ꓟ ꓓꓱꓼ ꓕꓱ ꓖꓳ ꓡꓱ ꓟꓲ ꓮꓸ ꓙꓰ ꓟꓽ ꓙꓳ ꓕꓽ ꓙꓳ ꓟ ꓬꓲ ꓚꓰ ꓟ ꓟꓽ ꓜꓳ ꓞꓶꓻ ꓕꓽ ꓕꓽ ꓠꓬꓲ ꓟ ꓖꓶ ꓬꓲ ꓛꓬ ꓖꓶ ꓟꓽ ꓠꓵ ꓡ꓿ ꓬꓲ ꓛꓬ ꓖꓶ ꓟꓽ ꓠꓵ ꓡ ꓬꓲ ꓢꓶ ꓖꓶ ꓟꓽ ꓓꓱꓼ ꓡ꓿ ꓳ ꓟ ꓡꓰ ꓠꓴ ꓮꓽ ꓚꓵ ꓑꓲꓹ ꓜꓽ ꓟ ꓚꓬꓴ ꓪꓽ ꓠꓽ ꓔ ꓢꓲ ꓜꓲ ꓟ ꓕꓱ ꓟ ꓔꓯ ꓬꓲ ꓪꓰ ꓪꓰ ꓡ ꓕꓽ ꓕꓲ ꓫꓵꓽ ꓚꓬꓴ ꓖꓪ ꓐꓷ꓾ ꓬꓲ ꓢꓶ ꓟ ꓕꓲ ꓪꓴꓸ ꓪꓴꓸ ꓢꓶ ꓡ ꓕꓽ ꓕꓲ ꓫꓵꓽ ꓚꓬꓴ ꓖꓪ ꓐꓷ꓾ ꓦ ꓕꓲ ꓪꓴꓸ ꓕꓲ ꓪꓴꓸ ꓗ ꓡ ꓕꓽ ꓐꓶꓽ ꓓꓰ ꓟ ꓠꓲꓹ ꓔꓯ ꓬꓲ ꓩꓴ ꓟꓽ ꓩꓴ ꓡ ꓠ ꓖꓶ ꓗꓽ ꓠꓹ ꓟ ꓐꓱ ꓟ ꓔꓯ ꓖꓶ ꓠꓲ ꓕꓲ ꓟ ꓠꓯ ꓞꓲ ꓒꓶꓻ ꓖꓶ ꓢꓲ ꓐꓷ꓿ ꓢꓲ ꓜꓲ ꓕꓲ ꓜꓲ ꓟ ꓔꓯ ꓡꓰ ꓠꓲ ꓬꓲ ꓡꓳꓸ ꓢꓴ ꓟ ꓠꓲ ꓕꓲ ꓠꓬ ꓡꓳꓸ ꓪ ꓘꓴꓽ ꓕꓽ ꓣꓳ ꓮꓽ ꓐ ꓪꓴ-ꓢ ꓠꓲ ꓥ ꓟꓲ ꓣꓳ ꓔꓯ ꓚꓴꓽ ꓬꓲꓹ ꓖꓶ ꓢꓲ ꓠꓲ ꓪꓴ-ꓢ ꓐꓯ ꓘꓶꓽ ꓗꓪ ꓐꓰ ꓠꓴ ꓦ ꓗꓴ ꓓꓵ ꓐꓱ ꓶ ꓟꓲ ꓠꓯ ꓗꓪ ꓔꓬ ꓕꓯ ꓮ ꓡꓲ ꓐꓰ ꓞꓳ ꓙꓳ ꓠꓹ ꓟ ꓕꓱ ꓡꓱ ꓬꓲ ꓥ ꓐꓰ ꓙ ꓟꓳ ꓘꓶꓽ ꓥ ꓟꓲ ꓮꓽ ꓟꓬꓹ ꓖꓶ ꓔ ꓢꓴ ꓟꓴ ꓖꓪ ꓕꓳ ꓗꓪ ꓣꓳ ꓪꓴꓽ ꓗꓷ ꓟ ꓐꓰ ꓕꓱ ꓡꓰ ꓪꓴꓸ ꓡꓰ ꓠꓲ ꓣꓳ ꓔꓯ ꓟꓲ ꓠꓯ ꓗꓪ ꓔꓳꓹ ꓜꓳꓽ ꓟ ꓦ ꓦ ꓤ ꓕꓱ ꓡꓰ ꓗꓹ ꓛꓲ ꓛꓲ ꓤ ꓐꓯ ꓡꓰ ꓐꓯ ꓟꓴ ꓕꓲ ꓠꓬꓲ ꓡꓰ ꓟꓲꓽ ꓬꓰ ꓳ ꓧꓶ ꓥꓳ꓿ ꓪꓴꓸ ꓡꓰ ꓗꓷ ꓦꓲ ꓘꓴꓻ ꓡ ꓜ ꓜ ꓕꓱ ꓡꓰ ꓕꓲ ꓠꓬꓲ ꓐꓱ ꓕꓲ ꓠꓬꓲ ꓕꓱ ꓡꓰ ꓗꓹ ꓗꓹ ꓘꓴꓽ ꓗꓹ ꓢ ꓤ ꓕꓱ ꓡꓰ ꓔꓳꓹ ꓜꓳꓽ ꓠꓬꓲ ꓟ ꓘꓴꓽ ꓗꓪ ꓳ ꓦꓳ ꓠꓻ ꓓꓵꓽ ꓕꓲ ꓟ ꓔꓷꓹ ꓚꓳ ꓠꓬꓲ ꓙꓳ ꓟꓳꓻ ꓬꓲ ꓟꓳꓻ ꓟꓽ ꓘꓴ ꓗꓹ ꓬꓲ ꓗꓹ ꓪ ꓟꓽ ꓓ ꓠꓻ ꓫꓬꓹ ꓠꓻ ꓬꓲ ꓟꓽ ꓢꓷ ꓠꓻ ꓬꓲ ꓟꓽ ꓢꓷ ꓟꓽ ꓠꓻ ꓬꓲ ꓟꓽ ꓢꓷ ꓠꓻ ꓡ ꓕꓽ ꓠꓽ ꓠꓲ ꓕꓲ ꓙꓳ ꓬꓲ ꓓꓽ ꓟ ꓠꓻ ꓡ ꓟ ꓖꓶ ꓟꓽ ꓥ꓿ ꓞꓶꓽ ꓦꓶꓽ ꓤ ꓕꓲ ꓝꓲꓸ ꓔ ꓪ ꓡꓰ ꓗꓴ ꓓꓵꓽ ꓤ ꓕꓲ ꓛꓴꓻ ꓪ ꓡꓰ ꓕꓲ ꓡꓰ ꓔ ꓐꓯ ꓥ꓿ ꓳ ꓡꓰ ꓔ ꓕꓽ ꓠꓬ ꓔꓲ ꓤ ꓞꓻ ꓢꓯꓼ ꓚꓬꓹ ꓓꓴ ꓟ ꓖꓶ ꓮ ꓠꓬꓲ ꓖꓶ ꓒꓵꓽ ꓖꓶ ꓟꓽ ꓐꓯ ꓕꓲ ꓣꓳ ꓕꓲ ꓟ ꓪꓴꓻ ꓦ ꓕꓲ ꓦꓲ ꓗꓪ ꓕꓲ ꓟ ꓟ ꓤ ꓞꓻ ꓢꓯꓼ ꓟ ꓚꓬꓹ ꓤ ꓕꓲ ꓦ ꓢ ꓧꓶ ꓛꓲ ꓩꓯ-ꓣꓷ-ꓦꓬꓲ ꓟ ꓕꓲ ꓦ ꓢ ꓧꓶ ꓛꓲ ꓞꓻ ꓡ ꓕꓽ ꓠꓽ ꓠꓲ ꓠꓯ ꓞꓲꓼ ꓢꓲ ꓒꓽ ꓔꓯ ꓘꓴ ꓩꓴ ꓢꓲ ꓠꓲ ꓥꓪ ꓠꓴꓽ ꓔꓯ ꓕꓱ ꓡꓱ ꓠꓻ ꓢꓴ ꓕꓲ ꓣꓳ ꓙꓳ ꓥ ꓕꓱ ꓟ ꓫꓵꓽ ꓠꓻ ꓥ ꓢꓶ ꓣꓳ ꓣꓳ ꓤ ꓟ ꓠꓻ ꓥ ꓢꓶ ꓮꓽ ꓢꓳ ꓞꓲ ꓗꓴꓸ ꓟ ꓠꓲ ꓠꓻ ꓥ ꓬꓲ ꓟꓽ ꓢꓷ ꓠꓻ ꓧꓶ ꓟ ꓠꓲ ꓠꓯ ꓞꓲ ꓗꓪ ꓔꓷꓹ ꓬꓲ ꓖꓶ ꓟꓽ ꓐꓯ ꓟ ꓥ ꓘꓴ ꓩꓴ ꓐꓯ ꓕꓯ ꓕꓱ ꓡꓱ ꓬꓰ ꓮ ꓔꓯ ꓣꓳ ꓘꓴ ꓖꓴ ꓬꓲ ꓟꓽ ꓙꓳ꓿ ꓪꓴꓸ ꓡꓰ ꓠꓲ ꓠꓻ ꓠꓬꓹ ꓐꓯ ꓗꓷ ꓕꓲ ꓝꓴꓸ ꓢꓲ ꓠꓲ ꓖꓬ ꓢꓴ ꓔꓯ ꓟꓽ ꓦ ꓕꓯ ꓣꓳ ꓔꓯ ꓟꓽ ꓚꓵꓸ ꓡ꓿ ꓬꓲ ꓬꓲ ꓟꓶꓽ ꓶꓻ ꓟ ꓣꓳ ꓔꓯ ꓟꓽ ꓕꓲ ꓣꓳ ꓟꓷꓽ ꓠꓷꓹ ꓟꓽ ꓓꓵꓽ ꓕꓯ ꓣꓳ ꓔꓯ ꓟꓽ ꓚꓵꓸ ꓡ꓿ ꓚꓵ ꓖꓶ ꓚꓵ ꓫꓸ ꓔ ꓪ ꓫꓵ ꓕꓲ ꓟ ꓥ꓾ ꓚꓵ ꓖꓶ ꓚꓵ ꓢ ꓪ ꓫꓵ ꓕꓲ ꓟ ꓡꓰ ꓐꓯ꓿ ꓬꓰ ꓟꓴ ꓗꓴꓸ ꓕꓽ ꓬꓰ ꓟꓴ ꓜꓳꓽ ꓕꓽ ꓠ ꓡ ꓓꓴ ꓬꓲ ꓑꓶꓸ ꓟꓽ ꓙꓳ ꓐꓯ ꓫꓵ꓿ ꓡꓯꓼ ꓒꓯꓹ ꓞꓲ ꓣꓳ ꓔꓯ ꓮꓽ ꓟꓬꓹ ꓫꓵ ꓕꓱ ꓡꓱ ꓟꓸ ꓖꓶ ꓟ ꓘꓴꓽ ꓗꓪ ꓪꓴ-ꓢ ꓕꓳ ꓗꓪ ꓕꓱ ꓡꓱ ꓕꓽ ꓬꓰ ꓥ꓾ ꓖꓳ ꓡꓱ ꓕꓽ ꓬꓰ ꓥ꓾ ꓕꓱ ꓡꓱ ꓢꓲ ꓬꓰ ꓥ꓾ ꓖꓳ ꓡꓱ ꓢꓲ ꓥ꓾ ꓪꓴ-ꓢ ꓕꓳ ꓗꓪ ꓣꓳ ꓠꓽ ꓘꓶꓸ ꓛꓳ ꓝꓳˍ ꓟ ꓑꓶꓸ ꓓꓴ ꓢꓲ ꓒꓽ ꓟ ꓤ ꓐꓴ ꓠꓲ ꓕꓱ ꓡꓱ ꓞꓳ ꓙꓳ ꓥ ꓐꓯ ꓕꓽ ꓣꓳ ꓠꓽ ꓢ ꓢ ꓛꓳ ꓠꓹ ꓟ ꓠ ꓡꓳꓸ ꓫꓳˍ ꓟ ꓞꓳ ꓤ ꓕꓲ ꓧꓳꓽ ꓥ ꓠꓹ ꓔꓳ ꓣꓳ ꓕꓲ ꓜꓴ ꓟ ꓪꓴꓸ ꓡꓰ ꓠꓲ ꓮꓽ ꓙꓵ ꓢꓴ ꓕꓱ ꓟ ꓬꓰ ꓟꓴ ꓠꓬꓲ ꓟ ꓠꓯ ꓠꓲ ꓣꓳ ꓠꓽ ꓠꓲ ꓟꓽ ꓠ ꓡ꓿ ꓪꓴꓸ ꓡꓰ ꓖꓶ ꓢꓴ ꓚ ꓚꓳ ꓣꓳ ꓔꓬ ꓗꓪ ꓟꓯꓻ ꓩꓴ ꓡ ꓥ ꓢꓶ꓿ ꓪꓴꓸ ꓕꓲ ꓘꓶꓽ ꓟ ꓔꓯ ꓣꓳ ꓬꓰ ꓟꓴ ꓢꓲ ꓠꓲ ꓮꓽ ꓞꓳ ꓟꓸ ꓒ ꓠꓲ ꓐꓯ ꓪ ꓡꓰ ꓡꓯꓼ ꓒꓯꓹ ꓖꓶ ꓮꓽ ꓘꓶꓸ ꓟꓽ ꓧꓪꓸ ꓠꓬꓹ ꓐꓯ ꓕꓯ ꓟꓶ ꓠꓽ ꓠꓲ ꓮꓽ ꓟꓲ ꓡꓰ ꓠꓲ ꓙ-ꓟ-ꓠꓲ ꓟꓵꓽ ꓗꓪ ꓢꓲ ꓒꓽ ꓟ ꓤ ꓢꓲ ꓒꓽ ꓟ ꓟ ꓥ ꓬꓲ ꓪꓽ ꓖꓪ ꓙꓱ ꓓꓴ ꓗꓪ ꓙꓰ ꓕꓽ ꓕꓱ ꓟ ꓔꓯ ꓟꓳꓸ ꓖꓪ ꓙꓱ ꓓꓴ ꓖꓬ ꓙꓳ꓿ ꓮ ꓕꓯ ꓪꓴꓸ ꓡꓰ ꓖꓬ ꓕꓽ ꓠꓽ ꓠꓲ ꓗꓪ ꓬꓲ ꓔꓯ ꓢꓪꓹ ꓢꓪꓹ ꓟ ꓥ ꓑ-ꓡ-ꓟꓯ ꓗꓪ ꓔꓬ ꓢꓴ ꓕꓲ ꓣꓳ ꓟ ꓠꓬꓹ ꓕꓽ ꓠꓽ ꓠꓲ ꓧꓪꓸ ꓧꓪ ꓐꓯ ꓓꓰ ꓐꓯ ꓕꓽ ꓖꓳ ꓣꓳ ꓟ ꓖꓶ ꓠꓲ ꓕꓲ ꓡꓰ ꓢꓲ ꓬꓰ ꓟ ꓮ ꓕꓯ ꓐꓯ ꓠꓲ ꓢꓲ ꓡꓲ ꓢꓲ ꓡꓲ ꓐꓯ ꓢꓲ ꓖꓳ ꓬꓲ ꓠꓬꓹ ꓬꓲ ꓤ ꓢꓲ ꓠꓲ ꓦꓯꓸ ꓑ ꓡ ꓡ ꓕꓽ ꓢꓲ ꓠꓲ ꓮ ꓘꓰ ꓥꓳ ꓥ ꓐꓯ ꓕꓲ ꓐꓯ ꓖꓪ ꓢꓲ ꓠꓴ ꓮꓸ ꓫꓵ ꓑꓶꓸ ꓓꓴ ꓬꓲ ꓪꓽ ꓠꓹ ꓟ ꓑꓶꓸ ꓓꓴ ꓬꓲ ꓫꓵꓽ ꓟꓽ ꓥ꓿ ꓬꓰ ꓟꓴ ꓚꓱꓹ ꓬꓰ ꓕꓯ ꓠꓬ ꓪꓴꓸ ꓡꓰ ꓬꓲ ꓙꓵꓹ ꓗꓪ ꓬꓰ ꓟꓴ ꓪꓴꓸ ꓡꓰ ꓖꓶ ꓬꓰ ꓠ ꓔ ꓟ ꓟꓲꓽ ꓔꓯ ꓟꓽ ꓬꓰ ꓕꓽ ꓛꓬ ꓐꓱ ꓫꓵꓽ ꓜꓲꓼ ꓙꓵꓹ ꓗꓪ ꓜꓲꓼ ꓪ ꓝꓲ ꓟꓽ ꓖꓰ ꓟꓽ ꓓ ꓟ ꓗꓪ ꓖꓰ ꓪꓴꓸ ꓡꓰ ꓖꓶ ꓖꓰ ꓓꓳ ꓕꓽ ꓔꓳ ꓔꓳ ꓗꓪ ꓗꓹ ꓚꓳ ꓠꓲ ꓠꓬ ꓗꓹ ꓚꓳ ꓠꓲ ꓠꓯꓸ ꓐ ꓤ ꓗꓪ ꓖꓰ ꓖꓶ ꓠꓲ ꓟꓲꓽ ꓬꓰ ꓖꓶ ꓠꓲ ꓞꓳ ꓤ ꓟ ꓕꓲ ꓒꓵꓽ ꓖꓰ ꓚꓳ ꓣꓳ ꓖꓶ ꓣꓳ ꓬꓰ ꓟꓴ ꓚꓱꓹ ꓗꓪ ꓬꓰ ꓟꓴ ꓡꓯꓼ ꓒꓯꓹ ꓧꓪ ꓐꓯ ꓢꓴ ꓟꓲꓽ ꓙ ꓮꓸ ꓞꓲ ꓠꓲ ꓕꓲ ꓪꓽ ꓣꓳ ꓔꓯ ꓞꓲ ꓒꓶꓻ ꓓꓴ ꓟ ꓖꓶ ꓡ ꓡꓰ ꓡꓯꓼ ꓒꓯꓹ ꓞꓲ ꓖꓴ ꓟꓽ ꓙꓳ ꓫꓬꓼ ꓠꓴ ꓟ ꓕꓲ ꓟ ꓤ ꓪꓴ ꓦ ꓟꓽ ꓥ꓿ ꓗꓷ ꓮ ꓔꓲ ꓔꓲ ꓕꓱ ꓡꓱ ꓣꓳ ꓬꓰ ꓟꓴ ꓗꓴꓸ ꓕꓽ ꓮ ꓡ ꓗꓸ ꓢꓲ ꓗꓸ ꓒꓶꓽ ꓢꓯꓼ ꓟ ꓠꓽ ꓣꓳ ꓬꓰ ꓟꓴ ꓠꓹ ꓪꓽ ꓫꓵ ꓪ ꓕꓲ ꓒꓶꓽ ꓢꓯꓼ ꓟ ꓟꓽ ꓢꓷꓸ ꓟ ꓗꓪ ꓪꓴꓸ ꓡꓰ ꓥꓳ ꓕꓱ ꓗꓪ ꓝꓴ ꓦ ꓟ ꓠꓽ ꓠꓲ ꓢꓴ ꓔꓯ ꓟꓽ ꓠ ꓠꓹ ꓟ ꓐꓱ ꓢꓴ ꓠꓲ ꓦꓯꓸ ꓘꓰꓼ ꓐꓯ ꓡ ꓕꓽ ꓣꓳ ꓔꓯ ꓠꓲꓹ ꓞꓹ ꓟꓽ ꓓꓵꓽ ꓡ ꓠꓹ ꓟ ꓐꓱ ꓬꓰ ꓟꓴ ꓓꓴ ꓟ ꓕꓱ ꓡꓱ ꓥ ꓪ꓿ ꓬꓲꓼ ꓤ ꓠꓬꓲ ꓤ ꓐꓴ ꓠꓬꓲ ꓟꓲ ꓢꓲ ꓒꓽ ꓬꓰ-ꓢꓴ ꓣꓳ ꓔꓯ ꓐꓯ ꓔ ꓟ ꓟꓸ ꓟꓲ ꓝꓲꓸ ꓗꓪ ꓢ ꓟ ꓐꓯ ꓠꓲꓹ ꓫꓵ ꓓꓽ ꓟ ꓮꓽ ꓢꓳ ꓟ ꓠꓽ ꓠꓲ ꓘꓶꓽ ꓒꓴ ꓘꓶꓽ ꓥꓳ ꓥ ꓠꓽ ꓬꓲ ꓡꓯ ꓐꓯ ꓟꓽ ꓥ ꓐꓯ꓿ ꓬꓲꓼ ꓤ ꓠꓬꓲ ꓤ ꓐꓴ ꓙꓲ ꓣꓳ ꓟ ꓦꓬꓼ ꓠꓬꓲ ꓥ ꓟ ꓑꓶꓸ ꓓꓴ ꓮꓽ ꓟꓲ ꓕꓽ ꓬꓲ ꓪꓽ ꓪ ꓔꓲ ꓒ ꓠꓲ ꓟꓸ ꓟꓲ ꓟ ꓕꓲ ꓫꓵꓽ ꓫꓵꓽ ꓢꓯꓼ ꓖꓶ ꓠ ꓡꓰ ꓕꓲ ꓙꓵꓹ ꓐꓶꓽ ꓕꓱ ꓟ ꓔꓯ ꓟꓳꓸ ꓡꓰ ꓕꓲ ꓙꓵꓹ ꓐꓶꓽ ꓮ ꓡꓲ ꓟ ꓡꓰ ꓠꓬꓲ ꓟꓽ ꓘꓴ ꓟꓽ ꓐꓯ꓿ ꓪꓴꓸ ꓡꓰ ꓠꓬꓲ ꓟꓽ ꓘꓴ ꓡ ꓥ ꓐꓯ ꓠꓽ ꓠꓬꓲ ꓮ ꓡꓲ ꓟꓽ ꓬꓲ ꓪ꓿ ꓪꓴꓸ ꓡꓰ ꓖꓶ ꓣꓳ ꓐꓱ ꓪꓴꓽ ꓙꓲ ꓖꓴ ꓙꓳˍ ꓪ ꓡꓰ ꓔ ꓥ ꓐꓯ ꓠꓽ ꓠꓲ ꓠꓲꓹ ꓟ ꓫꓵ ꓢꓲꓽ ꓡꓯ꓿ ꓮꓸ ꓫꓵ ꓑꓶꓸ ꓓꓴ ꓠꓲꓹ ꓟ ꓫꓸ ꓟ ꓠꓬꓽ ꓠꓬꓲ ꓗꓪ ꓠꓲꓹ ꓟ ꓗꓴꓸ ꓖꓶˍ ꓕꓽ ꓠꓴ ꓠꓲꓹ ꓟ ꓗꓴꓸ ꓖꓶˍ ꓓꓴ ꓟ ꓥꓪꓽ ꓧꓶ ꓖꓴˍ ꓠꓲ ꓐꓯ ꓢꓴ ꓖꓶ ꓟꓽ ꓙꓳ꓿ ꓡ ꓞꓳ ꓫꓵꓻ ꓕꓽ ꓠꓴ ꓔꓯ ꓟꓸ ꓟꓲ ꓟ ꓢ ꓧꓶ ꓚ ꓕꓽ ꓫꓵꓻ ꓢꓴ ꓟꓸ ꓟꓲ ꓟ ꓢ ꓧꓶ ꓚ ꓕꓽ ꓓꓻ ꓥ꓿ ꓪꓴꓸ ꓡꓰ ꓖꓶ ꓬꓰ ꓟꓽ ꓠ ꓙꓲ ꓣꓳ ꓝꓲꓸ ꓗꓪ ꓠꓬ ꓙꓲ ꓣꓳˍ ꓡꓰ ꓐꓰ ꓣꓳ ꓥ ꓟꓲ ꓠꓲꓹ ꓟ ꓕꓲ ꓣꓳ ꓛꓳꓽ ꓕꓲ ꓣꓳ ꓠꓲꓹ ꓟ ꓗꓴꓸ ꓖꓶ ꓡꓯꓽ ꓘꓳ ꓠꓹ ꓟ ꓐꓱ ꓬꓲ ꓙꓲ ꓟ ꓔꓯ ꓮꓽ ꓘꓶꓸ ꓕꓽ ꓐꓯ ꓢꓲ ꓪꓴꓸ ꓡꓰ ꓖꓶ ꓟꓶꓽ ꓘꓶꓽ ꓥꓪꓽ ꓙꓲ ꓗꓪ ꓔꓯ ꓟꓽ ꓑꓰ ꓝꓲ ꓥ꓿ ꓬꓳ-ꓦ ꓕꓳ ꓶ ꓠꓲꓹ ꓟ ꓫꓸ ꓟ ꓔꓯ ꓟꓳꓸ ꓐꓯ ꓕꓽ ꓮꓽ ꓠꓱ ꓝꓲ ꓓꓴ ꓐꓴ ꓦꓬꓼ ꓠꓬꓲ ꓗꓪ ꓠꓲꓹ ꓟ ꓫꓸ ꓟ ꓠꓬ ꓢꓲ ꓒꓽ ꓬꓰ-ꓢꓴ ꓑꓶꓸ ꓓꓴ ꓠꓲꓹ ꓟ ꓕꓲ ꓟ ꓫꓸ ꓠꓬꓲ ꓐꓷ ꓮꓸ ꓫꓵ ꓥ ꓐꓯ ꓕꓯ ꓥꓪ ꓠꓬ ꓠꓴ ꓪꓽ ꓔ ꓕꓲ ꓧꓹ ꓬꓲ ꓓꓴ ꓬꓰ ꓥꓳ ꓥ꓾ ꓥ ꓟꓽ ꓠꓬꓹ ꓓꓴ ꓬꓳꓸ ꓥ ꓐꓯ ꓕꓯ ꓪꓽ ꓙꓳ ꓘꓶꓸ ꓠꓲꓹ ꓟ ꓫꓸ ꓐꓷ꓿ ꓢꓲ ꓒꓽ ꓬꓰ-ꓢꓴ ꓠꓲꓹ ꓪꓽ ꓔꓯ ꓕꓲ ꓡꓰ ꓐꓯ ꓖꓶ ꓢꓳ ꓠꓬꓲ ꓥ ꓦꓯꓸ ꓟꓶ ꓘꓶꓽ ꓢ ꓘꓪ ꓔꓲ ꓢ ꓘꓪ ꓔꓲ ꓙꓵ ꓠꓽ ꓠꓲ ꓬꓰ-ꓢꓴ ꓔꓯ ꓞꓳꓹ ꓡ ꓓꓴ ꓬꓰ꓿ ꓕꓲ ꓑ ꓠꓽ ꓠꓲ ꓟꓶ ꓘꓶꓽ ꓞꓲ ꓙꓵꓹ ꓗꓴ ꓙꓵꓹ ꓛꓲ ꓪ꓿ ꓠꓽ ꓡꓰ ꓢ ꓙꓵ ꓡꓲ ꓙꓵ ꓘꓴ ꓗꓪ ꓠꓽ ꓠꓲ ꓬꓰ-ꓢꓴ ꓔꓯ ꓞꓳꓹ ꓬꓰ ꓓꓴ ꓬꓰ ꓪ꓿ ꓬꓲ ꓔꓯ ꓞꓳꓹ ꓡ ꓓꓴ ꓬꓰ ꓓꓴ ꓟ ꓓꓶꓽ ꓡ ꓓꓴ ꓬꓰ ꓓꓴ ꓟ ꓫꓸ ꓠꓯꓸ ꓟꓳꓼ ꓡꓳ꓿ ꓠꓽ ꓡꓰ 12 ꓙꓵ ꓘꓴ ꓗꓪ ꓠꓽ ꓠꓲ ꓥ ꓠꓽ ꓠꓲ ꓫꓵꓻ ꓓꓴ ꓥ꓿ ꓡꓯꓼ ꓐꓶ ꓔꓶꓸ ꓓꓴ ꓗꓪ ꓫꓸ ꓟꓳ ꓫꓸ ꓛꓬ ꓬꓰ ꓢꓲ ꓠꓲ ꓥ ꓐꓱ ꓶ ꓠꓽ ꓳꓸ ꓟ ꓡ ꓠꓬꓲ ꓥ ꓐꓯ ꓓꓴ ꓟ ꓬꓲ ꓢꓷꓸ ꓔ ꓪꓳ ꓫꓵ ꓢꓷꓸ ꓔ ꓥ ꓟꓲ ꓛꓳ ꓒꓯꓹ ꓕꓲ ꓜꓴ ꓟ ꓔꓯ ꓠꓲꓹ ꓟ ꓡꓰ ꓗꓴꓸ ꓖꓶ꓿ ꓠꓬꓽ ꓜꓲ ꓠ ꓖꓶ ꓟꓽ ꓐꓯ ꓖꓴ ꓚꓳꓹ ꓖꓶ ꓟꓽ ꓚꓳꓹ ꓖꓶ꓿ ꓳ ꓡꓱ ꓟꓲ ꓬꓰ ꓟꓴ ꓘꓶꓽ ꓧꓪꓸ ꓛꓲ ꓓꓴ ꓥꓳ ꓡꓳꓸ ꓓꓴ ꓠ ꓐꓽ ꓕꓲ ꓮ ꓡꓲ ꓖꓶ꓿ ꓔꓱꓹ ꓠꓬꓲ ꓥ꓿ ꓬꓳ-ꓦ ꓕꓳ ꓶ 16 ꓕꓱ 33 ꓝꓲꓸ ꓗꓪ ꓕꓱ ꓡꓰ ꓐꓯ꓿ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓠꓲꓹ ꓟ ꓢ ꓢ ꓡꓰ ꓐꓯ ꓕꓲ ꓑꓶꓽ ꓗꓪ ꓐꓯ ꓕꓯ ꓠꓲꓹ ꓟ ꓢ ꓢ ꓡꓰ ꓔꓬ꓿ ꓮ ꓡꓲꓳ ꓐꓯ ꓠꓬ ꓥꓪ ꓡꓰ ꓟꓲ ꓠꓯ ꓔꓯ ꓧꓪꓸ ꓡꓰꓳ꓿ ꓥꓪ ꓡꓰ ꓟꓲ ꓠꓯ ꓔꓯ ꓧꓪꓸ ꓡꓰꓳ꓿ ꓬꓲ ꓧꓪꓸ ꓡꓰ ꓟ ꓑꓶꓸ ꓓꓴ ꓣꓳ ꓠꓲꓹ ꓟ ꓢ ꓓꓴ ꓣꓳ ꓠꓲꓹ ꓪꓴꓽ ꓓꓴ ꓕꓱ ꓡꓰ ꓙꓳˍ ꓥ꓿ ꓮ ꓟꓯꓸ꓿ ꓠꓲꓹ ꓟ ꓫꓸ ꓓꓴ ꓟꓽ ꓙꓳˍ ꓟꓽ ꓐꓯ꓿ ꓪꓴ-ꓢ ꓦ ꓡꓱ ꓕꓽ ꓫꓵꓽ ꓠ ꓓꓴ ꓖꓶ ꓟꓽ ꓙꓳ꓾ ꓫꓵꓻ ꓡ ꓓꓴ ꓖꓶ ꓟꓽ ꓙꓳ꓿ ꓳ ꓕꓶ ꓟꓽ ꓥ ꓐꓯꓳ ꓫꓵꓽ꓿ ꓕꓲ ꓐꓱ ꓠꓽ ꓠꓲ ꓟꓽ ꓠ ꓟꓽ ꓒꓬꓽ ꓠꓹ ꓟ ꓪꓴ-ꓢ ꓔꓯ ꓦ ꓡꓱ ꓡ ꓟ ꓙꓳˍ꓿ ꓗꓷ ꓟꓽ ꓠ ꓟꓽ ꓒꓬꓽ ꓟ ꓖꓶ ꓪꓴ-ꓢ ꓬꓰ ꓙ ꓟ ꓙꓳˍ ꓥꓳ꓿ ꓳ ꓡꓱ ꓖꓶ ꓦ ꓡꓱ ꓢꓴ ꓖꓶ ꓠ ꓡ꓿ ꓳ ꓡꓱ ꓖꓶ ꓠ ꓡ ꓕꓲ ꓣꓳ ꓠꓬ ꓮ ꓡꓲ ꓬꓰ ꓠ ꓔ ꓐꓯ ꓐꓯˍ ꓟ ꓠꓲꓹ ꓞ ꓣꓳ ꓖꓳ ꓟ ꓔꓯ ꓚꓲ ꓚ ꓠꓹ ꓟ ꓬꓲ ꓚꓱꓹ ꓪꓴ-ꓢ ꓣꓳ ꓔꓯ ꓖꓶ ꓔ ꓟ ꓔꓯ ꓛꓳ ꓢꓲ ꓠ ꓥ ꓟꓲ ꓓꓻ ꓡꓰ ꓠꓹ ꓟ ꓥꓳ꓿ ꓕꓲ ꓪꓽ ꓠꓯ ꓞꓲ ꓡꓰ ꓟꓽ ꓙꓳ ꓪꓽ ꓘꓴ ꓖꓶ ꓓꓻ ꓡꓰꓳ ꓫꓵꓽ ꓙꓳˍ꓿ ꓕꓱ ꓟ ꓠꓬ ꓣꓳ ꓐꓱ ꓶ ꓧꓪꓸ ꓡꓰ ꓢꓴ ꓣꓳ ꓕꓲ ꓛꓱꓽ ꓗꓪ ꓦꓰꓼ ꓞꓹ ꓟ ꓑꓶꓸ ꓓꓴ ꓧꓪꓸ ꓡꓰ ꓟ ꓬꓲ ꓢꓲ ꓒꓽ ꓕꓲ ꓣꓳ ꓟ ꓠꓬ ꓣꓳ ꓢꓲ ꓒꓽ ꓒꓬꓱꓼ ꓡ ꓟ ꓑꓶꓸ ꓓꓴ ꓬꓰ-ꓢꓴ ꓠꓽ ꓮꓸ ꓫꓵ ꓥ ꓪꓴ-ꓢ ꓡꓰ ꓬꓲ ꓥꓳ꓾ ꓢꓲ ꓒꓽ ꓡꓰ ꓬꓲ ꓥꓳ꓾ ꓣꓳ ꓮꓸ ꓬꓲꓼ ꓓꓽ ꓟ ꓡꓰ ꓬꓲ ꓥꓳ ꓕꓱ꓿ ꓣꓳ ꓠꓬ ꓪꓴ-ꓢ ꓤ ꓠꓱ ꓒꓬꓱꓼ ꓡ ꓕꓯ ꓬꓰ-ꓢꓴ ꓥ ꓟꓲ ꓪꓴ-ꓢ ꓬꓲ ꓤ꓾ ꓣꓳ ꓥ ꓟꓲ ꓪꓴ-ꓢ ꓬꓲ ꓤ ꓠꓱ ꓥ ꓕꓯ ꓬꓰ-ꓢꓴ ꓔꓯ ꓮ ꓡꓲ ꓘꓴ ꓠ ꓔ꓾ ꓮꓸ ꓬꓲꓼ ꓘꓴ ꓠ ꓔ ꓥꓳ ꓡꓯ꓿ ꓣꓳ ꓕꓲ ꓠꓱ ꓢꓴ ꓒꓬꓱꓼ ꓡ ꓝꓲˍ ꓟ ꓟꓲ ꓠꓯ ꓗꓪ ꓦ ꓡꓱ ꓚꓱꓹ ꓮ ꓡꓲ ꓕꓲ ꓟ ꓟ ꓟꓸ ꓪꓴꓽ ꓡ ꓣꓳ ꓕꓯ ꓕꓱ ꓟꓬ ꓛꓲ ꓥꓳ ꓡꓳꓸ ꓓꓴ ꓙꓳ ꓫꓵꓽ꓾ ꓕꓱ ꓟꓬ ꓛꓲ ꓠꓲꓹ ꓪꓴꓽ ꓓꓴ ꓙꓳ ꓫꓵꓽ꓿ ꓮ ꓕꓯ ꓬꓲ ꓠꓬ ꓢꓴ ꓔꓯ ꓝꓲ ꓢꓲ ꓠꓲ ꓖꓪ ꓖꓰ ꓖꓪ ꓫꓸ ꓙꓵ ꓝꓲ ꓟꓽ ꓬꓰ꓿ ꓬꓲ ꓗꓴ ꓓꓵꓽ ꓡ ꓢꓲ ꓣꓳ ꓬꓲ ꓛꓲ ꓦꓰꓼ ꓙ ꓟ ꓑꓶꓸ ꓓꓴ ꓡꓯꓼ ꓐꓶ ꓔꓴ ꓔꓴ ꓗꓪ ꓥꓳ ꓞꓹ ꓕꓯ ꓡꓰ ꓐꓯˍ꓿ ꓟꓲ ꓠꓯ ꓡ ꓞꓳ ꓔꓯ ꓚꓬꓴ ꓠꓹ ꓟ ꓚꓱꓹ ꓠꓬ ꓟꓶ ꓠꓬ ꓖꓴ ꓡꓰ ꓪ ꓧꓪꓸ ꓡꓰꓳ꓾ ꓖꓴ ꓡꓰꓳ꓾ ꓬꓲ ꓖꓴ ꓡꓰꓳ ꓐꓯˍ ꓟ ꓠꓽ ꓠꓲ ꓧꓶꓸ ꓕꓯ ꓟ ꓬꓲꓼ ꓠꓬꓲ ꓗꓪ ꓠꓽ ꓮ ꓣꓳ ꓢꓰꓼ ꓢꓲ ꓠꓲ ꓝꓴꓲ ꓔꓯ ꓞꓲꓽ ꓠꓽ ꓔ ꓥ꓿ ꓮ ꓟꓶ ꓮ ꓣꓳ ꓤ ꓟ ꓥꓪ ꓥꓳ꓿ ꓮꓽ ꓙꓵ ꓛꓲ ꓥꓪ ꓠꓲ ꓫꓵꓻ ꓙ ꓪ ꓝꓴꓲ ꓟꓽ ꓙꓳ ꓢꓴ ꓥꓪ ꓟ ꓠꓲ ꓥꓪ ꓕꓲ ꓣꓳ ꓟ ꓕꓱ ꓡꓱ ꓬꓰ ꓗꓷ ꓕꓯ ꓠꓴ ꓪꓽ ꓐꓱ ꓶ ꓝꓴꓲ ꓞꓲꓽ ꓠꓹ ꓟ ꓬꓲ ꓚꓱꓹ ꓠꓬ ꓟꓲꓽ ꓬꓲ ꓚꓱꓹ ꓟ ꓬꓰ ꓖꓴ ꓡꓰ ꓪ ꓐꓯˍ ꓟ ꓕꓱ ꓡꓱ ꓐꓱ ꓫꓴ꓿ ꓮ ꓕꓯ ꓝꓲ ꓓꓴ ꓕꓳ ꓶ꓾ ꓝꓲ ꓓꓴ ꓕꓳ 14 ꓕꓱ ꓗꓪ ꓕꓲ ꓡꓰ ꓐꓯˍ꓾ 14 ꓕꓱ 21 22 ꓝꓲ ꓗꓪ ꓥ꓿ 14 ꓕꓱ ꓒꓳ-ꓡꓳ ꓠꓬ ꓕꓲ ꓟꓵꓽ ꓕꓲ ꓟꓵꓽ ꓗꓪ ꓚꓳ ꓢꓲ ꓠꓲ ꓟꓸ ꓟꓲ ꓟꓸ ꓚꓳ ꓙꓰˍ ꓕꓯ ꓦ ꓡꓱ ꓢꓴ ꓬꓲ ꓫꓵꓼ ꓐꓴ ꓔꓯ ꓮ ꓡꓲ ꓐꓯ ꓖꓶ ꓟ ꓔꓯ ꓕꓲ ꓘꓶꓽ ꓵ ꓢꓲ ꓠꓲ ꓕꓱ ꓟ ꓘꓴ ꓜꓲ ꓞꓳ ꓬꓲ ꓪꓴꓸ ꓔꓶꓸˍ ꓟ ꓦꓬꓼ ꓠꓬꓲ ꓗꓪ ꓕꓲ ꓟꓲ ꓠꓯ ꓡꓱꓸꓼ ꓗꓪ ꓟꓸ ꓟꓲ ꓚ ꓬꓰ ꓐꓯ ꓕꓯ ꓮ ꓕꓽ ꓡꓰ ꓟꓽ ꓬꓰ ꓝꓳ꓿ ꓬꓲ ꓪꓽ ꓦꓬꓼ ꓠꓬꓲ ꓗꓪ ꓝꓲ ꓓꓴ ꓐꓴ ꓦꓬꓼ ꓠꓬꓲ ꓗꓪ ꓬꓰ ꓪꓴꓸ ꓔꓴ ꓓꓴ ꓟ ꓥ꓿ ꓝꓲ ꓓꓴ ꓐꓴ ꓦꓬꓼ ꓠꓬꓲ ꓗꓪ ꓟꓲꓽ ꓬꓰ ꓪꓴꓸ ꓔꓴˍ ꓕꓯ ꓐꓶꓽ ꓞꓳ ꓟꓵꓽ ꓗꓪ ꓟꓯꓸ ꓖ ꓛꓲ ꓪ꓿ ꓮ ꓕꓯ ꓕꓲ ꓐꓱ ꓟ ꓠꓽ ꓮ ꓘꓶꓸ ꓘꓳ ꓣꓴ ꓕꓲ ꓐꓱ ꓟ ꓠꓽ ꓠꓲꓹ ꓜꓳ ꓢꓲ ꓠꓲ ꓒꓳ-ꓡꓳ ꓔꓯ ꓡꓰ ꓡꓳ ꓢꓲ ꓔꓶ ꓗꓪ ꓠꓽ ꓡꓳ ꓓꓰ ꓡꓳ ꓢꓲ ꓠꓲ ꓬꓲ ꓫꓵꓻ ꓟꓳ ꓟ ꓔꓯ ꓖꓪ ꓬꓲ ꓐꓹ ꓖꓳ ꓦ ꓗꓷ ꓪꓴꓸ ꓠꓬꓲ ꓛꓲ ꓬꓴ-ꓔ ꓡ ꓞꓳ ꓕꓲ ꓐꓴ ꓟ ꓬꓲ ꓔꓯ ꓠꓲꓹ ꓜꓳ ꓫꓵ꓿ ꓪꓴꓸ ꓡꓰ ꓖꓶ ꓟꓽ ꓫꓵ ꓐꓷ꓿ ꓮ ꓪꓽ ꓠꓬ ꓠꓲꓹ ꓦ ꓡꓱ ꓢꓴ ꓐꓴ ꓠꓬ ꓠꓲꓹ ꓟ ꓫꓸ ꓠꓲ ꓚꓳ ꓡꓳ ꓡꓳ ꓬꓲ ꓐꓱ ꓕꓱ ꓡꓰ ꓪꓽ ꓘꓴ ꓠꓬ ꓕꓯ ꓕꓱ ꓡꓰ ꓮꓽ ꓧꓪꓸ ꓛꓲ ꓡ ꓔꓴ ꓡ ꓢꓲ ꓠꓲ ꓮ ꓠꓬꓲ ꓡꓳ ꓠꓻ ꓬꓰ ꓟꓽ ꓢꓷꓸ ꓮꓽ ꓫꓵ ꓗꓪ ꓛꓲ ꓧꓪꓸ ꓟꓽ ꓛꓲ ꓗꓪ ꓛꓲ ꓗꓷ ꓬꓲ ꓕꓽ ꓗꓷ꓿ ꓪꓴꓸ ꓡꓰ ꓖꓶ ꓪꓴꓸ ꓡꓯꓼ ꓓꓻ ꓬꓲ ꓟ ꓫꓱ ꓫꓱ ꓡꓳ ꓒꓱ ꓗꓪ ꓔꓯ ꓡꓽ ꓬꓲ ꓢꓲ ꓠꓲ ꓘꓴ ꓜꓲ ꓞꓳ ꓐꓴ ꓔꓯ ꓠꓲꓹ ꓟ ꓗꓴꓸ ꓖꓶ ꓢꓲ ꓝꓮꓲ ꓕꓲ ꓡꓳ ꓒꓱ ꓗꓪ ꓖꓰ ꓪ꓿ ꓪꓴꓸ ꓡꓰ ꓖꓰ ꓕꓽ ꓬꓲ ꓠꓲ ꓐꓯ ꓓꓴ ꓟ ꓔꓯ ꓔꓱꓹ ꓠꓬꓲ ꓥ꓿ ꓝꓲ ꓓꓴ 14 ꓕꓱ 21 ꓐꓰ 22 ꓝꓲ ꓗꓪ ꓵ ꓥꓳ ꓥ꓿ ꓡꓳ ꓒꓱ ꓖꓳ ꓟ ꓗꓪ ꓶꓼ ꓓꓳ ꓫꓱꓹ ꓓꓳ ꓟꓸ ꓖꓶ ꓢꓲ ꓮꓽ ꓟꓬꓹ ꓣꓳ ꓢꓲ ꓤ ꓒꓬꓱꓼ ꓡ ꓗꓷ ꓠꓬ ꓬꓲ ꓪꓽ ꓠꓬ ꓡꓴ-ꓢꓲ-ꓔꓷ ꓐꓰ ꓬꓲ-ꓗꓳ-ꓠꓲ ꓐꓰ ꓮ-ꓕꓲ-ꓬ ꓗꓪ ꓬꓲꓼ ꓙꓰˍ ꓡꓳ꓿ ꓮꓽ ꓢꓳ ꓗꓸ ꓧꓪ ꓖꓴ ꓟ ꓗꓪ ꓔꓲ ꓬꓲꓼ ꓙꓰˍ ꓐꓷ꓿ ꓳ ꓡꓱ ꓖꓶ ꓟꓶ ꓤ ꓟꓽ ꓔꓬ꓿ ꓖꓳ ꓗꓪ ꓬꓲ ꓪꓽ ꓡꓰ ꓢꓲ ꓤ ꓐꓴ ꓔꓯ ꓙꓵꓻ ꓚꓱꓹ ꓗꓪ ꓕꓶꓻ ꓡꓰ ꓝꓲ ꓠꓹ ꓟ꓾ ꓙꓵꓻ ꓚꓱꓹ ꓗꓪ ꓕꓶꓻ ꓡꓰ ꓝꓲ ꓠꓹ ꓟ꓿ ꓮꓸ ꓫꓵ ꓬꓰ ꓢꓯꓼ ꓖꓶ ꓢꓲ ꓣꓳ ꓠꓽ ꓫꓸ ꓙꓵ ꓓꓴ ꓮꓽ ꓟꓬꓹ ꓫꓵꓽ ꓜꓲꓽ ꓢꓲ ꓪꓴ-ꓢ ꓗꓴꓷꓼ ꓗꓪ ꓓꓵꓽ ꓙꓰ ꓠ ꓗꓹ ꓡꓳ ꓐꓰ ꓟꓸ ꓖꓶˍ ꓡꓳ꓿ ꓡꓲ-ꓓ ꓟ ꓜꓶꓽ ꓢꓲ ꓠꓲ ꓗꓸ ꓘꓳꓽ ꓗꓸ ꓢ ꓮꓸ ꓙꓬ ꓡꓳ ꓚ ꓚ ꓕꓱ ꓡꓱ ꓑꓴ ꓬꓰ ꓡꓰ ꓥꓳ ꓟꓽ ꓐꓯˍ ꓕꓱ ꓗꓪ꓿ ꓮ ꓡꓲ ꓐꓯˍ ꓥꓪ ꓔꓯ ꓡꓰ ꓮꓽ ꓢꓳ ꓕꓽ ꓔꓲ ꓡꓳ ꓓꓰ ꓡꓳ ꓠꓲ ꓮꓽ ꓡ ꓡꓰ ꓡꓳ ꓫꓵꓻ ꓪ ꓕꓱ ꓫꓸ ꓙꓵ ꓓꓴ ꓕꓲ ꓔꓳꓹ ꓜꓳꓽˍ ꓥꓳ꓿ ꓳ ꓡꓱ ꓟꓲ ꓪꓴ-ꓢ ꓟꓲꓽ ꓬꓰˍ ꓟ ꓠꓬ ꓠꓻ ꓟꓽ ꓓ ꓐꓯꓳ ꓫꓵꓽ ꓠꓻ ꓟꓽ ꓓ꓿ ꓖꓳ ꓡꓱ ꓟꓲ ꓠꓲꓹ ꓘꓪ ꓫꓵ ꓓꓴ ꓙꓳˍ ꓟ ꓠꓬ ꓖꓳ ꓡꓱ ꓟꓸ ꓠꓲ ꓖꓳ ꓡꓱ ꓦ ꓡꓱ ꓢꓴ ꓙꓳ ꓡ ꓕꓯ ꓗꓸ ꓠꓯꓸ ꓠꓽ ꓕꓲ ꓘꓹ ꓡꓰ ꓕꓲ ꓘꓹ ꓗꓪ ꓕꓲ ꓝꓸ ꓡꓰ ꓕꓲ ꓝꓸ ꓗꓪ ꓬꓲ ꓪꓽ ꓡꓳ ꓒꓱ ꓮꓽ ꓙꓵ ꓗꓪ ꓦ ꓡꓱ ꓢꓴ ꓐꓲ ꓡꓰ ꓪ꓿ ꓐꓲ ꓡꓰ ꓟ ꓕꓱ ꓟ ꓠꓬ ꓶꓼ ꓓꓳ ꓫꓱꓹ ꓓꓳ ꓟꓸ ꓟ ꓗꓪ ꓫꓸ ꓙꓵˍ ꓟ ꓔꓳꓹ ꓜꓳꓽˍ ꓥ ꓟꓲ ꓠꓲꓹ ꓟ ꓟꓽ ꓙꓬ꓿ ꓮꓽ ꓢꓳ ꓐꓯˍ ꓟ ꓥꓳ꓿ ꓣꓳ ꓮ ꓡꓲ ꓗꓪ ꓐꓰ ꓡ ꓪꓴ-ꓢ ꓡꓯꓼ ꓒꓯꓹ ꓗꓪ ꓐꓰ ꓖꓪ ꓡ ꓟ ꓥ ꓪ꓾ ꓦꓵꓻ ꓡ ꓟ ꓥ ꓪ꓾ ꓢꓯꓸ ꓔꓬ ꓟ ꓥ ꓪ꓿ ꓕꓲ ꓠꓬꓲ ꓮꓸ ꓫꓵ ꓑꓶꓸ ꓓꓴ ꓗꓪ ꓟꓲ ꓠꓯ ꓗꓪ ꓔꓬ ꓐꓯ ꓪꓴ-ꓢ ꓟꓲꓽ ꓬꓰ ꓠꓹ ꓟ ꓗꓪ ꓢꓲ ꓒꓽ ꓬꓰ-ꓢꓴ ꓟꓲꓽ ꓬꓰˍ ꓟ ꓗꓪ ꓑꓯꓹ ꓡꓯꓽ ꓘꓳ ꓛꓳꓽ ꓒꓯꓹ ꓬꓰ ꓠꓹ ꓟ꓿ ꓒꓳ-ꓡꓳ ꓐꓯˍ ꓟ ꓡꓰ ꓐꓰ ꓕꓲ ꓐꓱ ꓠꓽ ꓦ ꓟꓲ ꓒꓬꓽ ꓢꓴ ꓶꓼ ꓓꓳ ꓫꓱꓹ ꓓꓳ ꓟꓸ ꓢꓲ ꓠꓬ ꓦ ꓟꓲ ꓒꓬꓽ ꓢꓴ ꓗꓸ ꓠꓯꓸ ꓠꓬ ꓖꓪ ꓖꓼ ꓔꓶ ꓢꓴ ꓘꓴ ꓜꓲ ꓞꓳ ꓗꓪ ꓢꓲ ꓤ ꓐꓴ ꓙꓳˍ ꓕꓯ ꓡꓯꓼ ꓫꓴ ꓟ ꓟꓲ ꓠꓯ ꓟ ꓙꓽ ꓖꓶ ꓖꓴ ꓡꓰ ꓕꓯ ꓟꓸ ꓝꓸ ꓬꓰ ꓢꓴ ꓗꓸ ꓠꓯꓸ ꓮꓸ ꓙꓬ ꓕꓲ ꓢꓴ ꓘꓴ ꓜꓲ ꓞꓳ ꓟꓸ ꓒ ꓕꓱ ꓡꓱ ꓙꓳ ꓠ ꓔ꓿ ꓮ ꓕꓯ ꓘꓴ ꓜꓲ ꓞꓳ ꓢꓲ ꓜꓲ ꓟ ꓕꓱ ꓡꓱ ꓣꓳ ꓡ ꓪ꓾ ꓢꓲ ꓠꓯ ꓒꓬꓱꓼ ꓡ ꓪ꓿ ꓕꓲ ꓟꓲ ꓠꓯ ꓡꓱꓸꓼ ꓗꓪ ꓐꓲ ꓡꓰ ꓠꓹ ꓟ ꓪꓴ-ꓢ ꓠꓲꓹ ꓡꓶꓽ ꓳꓸ ꓟ ꓠꓯꓸꓼ ꓗꓪ ꓕꓲ ꓟꓲ ꓠꓯ ꓡꓰ ꓕꓲ ꓟꓲ ꓠꓯ ꓕꓲ ꓗꓴꓷꓼ ꓡꓰ ꓕꓲ ꓗꓴꓷꓼ ꓗꓪ ꓕꓲ ꓟꓲ ꓠꓯ ꓡꓱꓸꓼ ꓗꓪ ꓚꓳ ꓙꓰ ꓠꓹ ꓟ ꓐꓱ ꓢꓲ ꓒꓽ ꓬꓰ-ꓢꓴ ꓣꓳ ꓔꓯ ꓝꓲ ꓘꓶꓽ ꓟ-ꓕꓲ ꓕꓳ 22 ꓕꓱ ꓗꓪ ꓐꓯ ꓔ ꓓꓴ ꓟ ꓥꓳ꓿ ꓮ ꓕꓯ ꓪꓴ-ꓢ ꓤ ꓠꓱ ꓐꓴ ꓔꓯ ꓟꓳꓸ ꓕꓱ ꓡꓰ ꓔ ꓬꓲ ꓪꓴꓸ ꓕꓲ ꓫꓵꓽ ꓣꓳ ꓙ ꓟꓳ ꓘꓶꓽ ꓕꓱ ꓟ ꓡꓳꓸ ꓟꓳˍ ꓕꓯ ꓬꓳ-ꓦ ꓕꓳ 16 ꓕꓱ 33 ꓝꓲꓸ ꓟ ꓗꓪ ꓡꓳꓸ ꓟꓳˍ ꓕꓯ ꓣꓳ ꓮ ꓡꓲ ꓙ ꓫꓱꓽ ꓠꓹ ꓔ ꓥ ꓐꓯ ꓕꓯ ꓥꓪ ꓢꓲ ꓡꓲ ꓟ ꓠꓬ ꓥꓪ ꓠꓴ ꓪꓽ ꓔꓯ ꓖꓶˍ ꓥ ꓐꓯ ꓫꓵ꓿ ꓬꓳ-ꓦ ꓕꓳ 16 ꓕꓱ ꓟ ꓔꓯ ꓕꓽ ꓟꓲ ꓡꓲ ꓝꓲ ꓥ ꓢꓴ ꓐꓯ ꓓꓴ ꓟ ꓮꓽ ꓘꓶꓸ ꓒꓵꓽ ꓟ 16 ꓕꓱ 33 ꓝꓲꓸ ꓟ ꓗꓪ ꓬꓲ ꓪꓴꓸ ꓕꓲ ꓘꓶꓽ ꓢꓲ ꓒꓽ ꓬꓰ-ꓢꓴ ꓐꓯˍ ꓟ ꓠꓴ ꓪꓽ ꓟꓽ ꓫꓸ ꓙꓵ ꓠꓹ ꓟ ꓟꓽ ꓐꓯˍ꓿ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓙꓰ ꓐꓯ ꓖꓶˍ ꓟ ꓥ ꓡꓳ ꓐꓯˍ꓿ ꓥꓪ ꓠꓯꓸꓼ ꓗꓪ ꓢꓲ ꓡꓲ ꓟ ꓟꓶ ꓠꓹ ꓟ ꓐꓱ꓿ ꓪꓴꓸ ꓡꓰ ꓠꓬꓲ ꓬꓲ ꓪꓴꓸ ꓕꓲ ꓫꓵꓽ ꓓꓵꓽ ꓙ ꓪꓴꓽ ꓧꓶ ꓓꓴ ꓔꓳꓹ ꓜꓳꓽˍ ꓕꓯ ꓠꓬ ꓢꓲ ꓒꓽ ꓠꓯꓸꓼ ꓗꓪ ꓥꓪ ꓔꓬ ꓟꓽ ꓔꓬ꓿ ꓢꓲ ꓒꓽ ꓠꓯꓸꓼ ꓗꓪ ꓔꓬ ꓠꓹ ꓟ ꓐꓱ꓿ ꓬꓲ ꓠꓯꓸꓼ ꓗꓪ ꓔꓬ ꓢꓲ ꓕꓯ ꓬꓲ ꓗꓪ ꓐꓰ ꓡꓻˍ ꓟ ꓢꓲ ꓡꓲ ꓟ ꓠꓬ ꓣꓳ ꓔꓯ ꓙ ꓖꓴ ꓧꓳꓽ ꓢꓴ꓾ ꓣꓳ ꓠꓲꓹ ꓟ ꓔꓯ ꓠꓲꓹ ꓟ ꓗꓴꓸ ꓖꓶ ꓢꓴ꓾ ꓟꓲ ꓠꓯ ꓗꓪ ꓟꓲꓽ ꓦꓬꓻ ꓠꓬꓹ ꓙꓱ ꓔꓬ ꓥ ꓟꓲ ꓣꓳ ꓔꓯ ꓶꓹ ꓐꓬꓱꓽ ꓙꓰˍ ꓟ ꓟꓽ ꓙꓳ꓿ ꓣꓳ ꓑꓯ ꓙꓽˍ ꓟ ꓗꓪ ꓚꓳ ꓢꓲ ꓓꓳ ꓡ ꓢꓲ ꓠꓲ ꓮꓽ ꓚꓵ ꓐꓰ ꓞꓳ ꓙꓳ꓿ ꓮ ꓟꓲ ꓠꓯ ꓞꓲꓽ ꓢꓲ ꓒꓽ ꓟ ꓠꓲ ꓕꓲ ꓘꓶꓽ ꓐꓯ ꓓꓴ ꓟ ꓟꓲ ꓠꓯ ꓗꓪ ꓕꓱ ꓡꓱ ꓢꓴ ꓓꓴ ꓙꓴꓽ ꓓꓴ ꓙꓳˍ ꓕꓯ ꓐꓯ ꓘꓶꓽ ꓠꓬ ꓟꓬ ꓖꓶ ꓐꓯ ꓙꓽ ꓡ ꓥꓳ꓿ ꓪꓴꓸ ꓡꓰ ꓥ ꓟꓲ ꓠꓴ ꓪꓽ ꓣꓳ ꓚꓰꓼˍ ꓟ ꓔꓯ ꓢꓲ ꓗꓴꓸ ꓠ ꓔ ꓟ ꓦ ꓥ ꓟ ꓔꓯ ꓕꓽ ꓬꓰ ꓟ ꓮ ꓟꓶ ꓲ-ꓓꓳ-ꓠꓲ-ꓬ ꓗꓪ ꓕꓲ ꓟ ꓪꓰ-ꓓꓲ-ꓳ ꓗꓪ ꓟꓳꓻ ꓓꓴ ꓟ ꓠꓽ ꓠꓲ ꓢꓲ ꓚꓰ ꓟ ꓕꓲ ꓫꓵꓽ ꓚ ꓕꓽ ꓟꓽ ꓠ ꓡ ꓙꓳ ꓐꓯ ꓢꓲ ꓖꓳ ꓟ ꓪꓴꓸ ꓔꓯ ꓓꓴ ꓟ ꓗꓴ ꓕꓴ ꓖꓴ ꓡꓰ ꓪ ꓕꓱ ꓚꓬꓹ ꓟ ꓟꓽ ꓥ꓿ ꓣꓳ ꓠꓬ ꓛꓳꓽ ꓒꓲ ꓐꓯ ꓥꓳ꓾ ꓛꓳꓽ ꓒꓲ ꓟ ꓖꓳ ꓟ ꓕꓳ ꓢꓲ ꓚ ꓕꓽ ꓛꓳꓽ ꓒꓲ ꓪꓴꓽ ꓣꓴ ꓟ ꓓꓳ ꓕꓽ ꓟꓽ ꓠ ꓡ ꓙꓳ ꓙꓳ꓿ ꓪꓴꓸ ꓡꓰ ꓗꓷ ꓚꓽ ꓚꓽ ꓥ꓿ ꓮ ꓡꓲ ꓟ ꓡꓰ ꓟꓽ ꓚꓲ ꓚ ꓦ ꓙꓳ ꓙꓳ ꓐꓯ ꓓꓴ ꓟ ꓔꓯ ꓠ ꓠꓹ ꓫꓵ ꓖꓪ ꓔꓷꓹ ꓠꓲ ꓠꓬꓲ ꓟ ꓡꓽ ꓚ ꓟ ꓓꓳ ꓞꓹ ꓪ꓾ ꓖꓪ ꓔꓷꓹ ꓠꓲ ꓖꓪ ꓢꓲ ꓚꓰ ꓟ ꓑꓴꓸ ꓞꓹ ꓪ꓿ ꓕꓱ ꓦ ꓐꓯ ꓓꓴ ꓟ ꓦ ꓚꓳ ꓚꓳ ꓠꓬꓹ ꓓꓴ ꓟ ꓔꓯ ꓖꓼ ꓧꓪ ꓐꓯ ꓠꓴ ꓡꓰ ꓧꓪ ꓥ ꓡꓰ ꓧꓪ ꓕꓽ ꓠꓽ ꓠꓲ ꓕꓲ ꓕꓶꓻ ꓖꓴ ꓡꓰ ꓪ꓿ ꓮ ꓕꓯ ꓛꓽ ꓛꓽ ꓐꓯ ꓕꓽ ꓠꓬ ꓖꓶ ꓪꓽ ꓘꓪ ꓡꓰ ꓟꓽ ꓢꓷꓸ ꓟ ꓗꓪ ꓮ ꓗꓶꓸ ꓪꓴꓽ ꓧꓶ ꓓꓵꓽ ꓙ ꓟꓬ ꓑꓬ ꓟ ꓠꓯ ꓞꓲꓽ ꓟ ꓢꓴ ꓠꓲ ꓪꓴꓽ ꓣꓳ ꓐꓯ ꓕꓽ ꓠꓲꓹ ꓟ ꓫꓸ ꓠꓲ ꓗꓪ ꓔꓷꓹ ꓡ ꓡ ꓪ꓿ ꓮ ꓠꓯ ꓟꓽ ꓓꓳ ꓟ ꓐꓯ ꓢꓲ ꓠꓯ ꓞꓲꓼ ꓡꓰ ꓟꓽ ꓥ ꓪ ꓫꓵꓽ ꓟꓽ ꓪ ꓟ ꓑꓶꓸ ꓓꓴ ꓠꓲꓹ ꓟ ꓫꓸ ꓢꓲ ꓠꓲ ꓬꓲ ꓙꓳ ꓚꓵ ꓫꓵꓽ ꓪ ꓫꓵꓽ ꓞꓳ ꓤ ꓙꓳ ꓙꓳ꓿ ꓮ ꓠꓯ ꓣꓳ ꓕꓱ ꓡꓰ ꓥ ꓪ ꓓꓳ ꓫꓵꓽ ꓓꓳ ꓙꓰ ꓟꓲ ꓦꓲ ꓙꓲ ꓪ ꓡꓰ ꓠꓴ ꓪꓽ ꓔꓯ ꓠꓽ ꓠꓲꓹ ꓟ ꓢꓴ ꓓꓴ ꓮ ꓠꓬ ꓫꓵꓽ ꓖꓶ ꓙꓲ ꓡ ꓥ꓿ ꓢꓲ ꓒꓽ ꓬꓲ ꓢꓲ ꓡꓲ ꓟ ꓠꓯ ꓗꓪ ꓙ ꓫꓱ ꓣꓳ ꓠꓬ ꓙ ꓟꓳ ꓘꓶꓽ ꓙꓳˍ ꓟ ꓞꓳ ꓤ ꓥ꓿ ꓟꓴꓽ ꓗꓪ ꓕꓳ ꓗꓴꓸ ꓞꓲ ꓕꓲ ꓕꓱ ꓟ ꓬꓲ ꓪꓽ ꓢꓳ ꓪꓵꓽ ꓗꓷ ꓥ꓿ ꓬꓲ ꓪꓴꓸ ꓕꓲ ꓫꓵꓽ ꓠꓬ ꓪꓴ-ꓢ ꓐꓯ ꓘꓶ ꓔꓯ ꓢꓷꓸ ꓠ ꓔ꓿ ꓠꓬꓲ ꓘꓶꓽ ꓕꓲ ꓘꓶꓽ ꓠꓽ ꓠꓲ ꓪꓴ-ꓢ ꓔꓯ ꓙꓵꓻ ꓠ ꓔ꓿ ꓢ ꓟ ꓕꓲ ꓟ ꓠꓽ ꓠꓲ ꓬꓲ ꓢꓲ ꓡꓲ ꓟ ꓣꓳ ꓟꓶ ꓠꓹ ꓟ ꓖꓳ ꓟ ꓬꓲ ꓚꓱꓹ ꓟ ꓪꓴ-ꓢ ꓐꓯ ꓘꓶ ꓣꓳ ꓠꓯꓸꓼ ꓗꓪ ꓫꓸ ꓕꓯ ꓣꓳ ꓔꓯ ꓔ ꓡ ꓥ ꓐꓯˍ ꓥ ꓕꓱ ꓪꓴ-ꓢ ꓢꓲ ꓡꓲ ꓟ ꓔ ꓡ ꓥ꓿ ꓒꓲ-ꓡꓲ-ꓒꓲ ꓕꓳ 4 ꓕꓱ 6 ꓝꓲ ꓗꓪ ꓮꓸ ꓫꓵ ꓗꓪˍ ꓟꓲ ꓮ ꓡꓲ ꓐꓯ ꓮꓸ ꓫꓵ ꓗꓪˍ ꓟꓲ ꓕꓽ ꓙꓽ ꓫꓸ ꓪꓽ ꓘꓴˍ ꓟ ꓐꓰ ꓶꓼ ꓓꓰꓽˍ ꓟ ꓐꓰ ꓫꓸ ꓟꓳˍ ꓟ ꓡꓰ ꓠꓴ ꓪꓽ ꓓꓰꓽˍ ꓟ ꓪꓴ-ꓢ ꓔꓯ ꓢꓷꓸ ꓡꓰ ꓝꓲ꓿ ꓖꓳ ꓡꓱ ꓢꓲ ꓙꓽ ꓜꓲꓼˍ ꓟ ꓥ ꓕ ꓑꓳꓸ ꓕꓯꓽ ꓢꓲ ꓘꓳ ꓙꓰˍ ꓟ ꓪꓴ-ꓢ ꓬꓲ ꓢꓲ ꓡꓲ ꓟ ꓠꓬ ꓙꓲ-ꓢꓴ ꓬꓰ-ꓢꓴ ꓠꓯꓸꓼ ꓗꓪ ꓠꓴ ꓪꓽ ꓠꓲꓹ ꓟ ꓐꓰ ꓠꓴ ꓪꓽ ꓓꓵꓽ ꓙꓽˍ ꓟ ꓔꓯ ꓔ ꓙꓽˍ ꓥꓳ꓿ ꓬꓲ ꓪꓴꓸ ꓠꓬ ꓪꓴ-ꓢ ꓔꓯ ꓟꓴ ꓗꓪ ꓟꓽ ꓙꓽ ꓫꓸ ꓫꓸ ꓪꓴ-ꓢꓺꓳ ꓕꓱ ꓡꓱ ꓔꓳꓹ ꓜꓳꓽ ꓔꓬ ꓟ ꓡꓰ ꓥ꓿ ꓥꓪ ꓠꓴꓽ ꓔꓯ ꓡꓳꓸ ꓙ ꓡꓯ꓾ ꓠꓴ ꓟꓴꓽ ꓘꓴ ꓞꓲ ꓓꓴ ꓐꓴ ꓚꓳꓸ ꓙ ꓡꓯ꓾ ꓠꓴ ꓐꓯ ꓘꓶꓽ ꓠꓯꓸꓼ ꓗꓪ ꓥꓪ ꓠꓴꓽ ꓔꓯ ꓬꓲꓼ ꓠꓬꓲꓸ ꓖꓶ ꓓꓴ ꓮꓸ ꓫꓵ ꓙꓳˍ ꓐꓯ ꓢꓲ ꓠꓲ ꓪꓴ-ꓢ ꓐꓯ ꓘꓶꓽ ꓗꓪ ꓐꓰ ꓚꓴꓽ ꓬꓲꓹ ꓧꓪ ꓢꓷꓸ ꓠꓲꓹ ꓧꓪ ꓟꓲ ꓠꓯ ꓗꓪ ꓠꓯ ꓞꓲꓽ ꓢꓲ ꓒꓽ ꓐꓴ ꓥ ꓟꓬ ꓟꓶ ꓠꓽ ꓐꓯ ꓕꓽ ꓪꓴ-ꓢ ꓕꓳ ꓗꓪ ꓙꓳˍ ꓓꓴ ꓟ ꓠꓽ ꓮꓽ ꓟꓬꓸ ꓫꓵꓽ ꓟ ꓠꓽ ꓧꓪ ꓗꓳꓹ ꓓꓵ ꓐꓱ ꓙꓲ ꓗꓴ ꓙꓳ ꓫꓵꓽ ꓠꓯ ꓞꓲꓽ ꓢꓷꓸ ꓠꓲꓹ ꓐꓲ ꓞꓹ ꓐꓴ ꓡꓯ ꓐꓱ ꓫꓵꓽ ꓜꓶꓻ ꓫꓵꓻ ꓠꓹ ꓟ ꓐꓱ ꓖꓶ ꓙꓳˍ ꓐꓷ꓾ ꓠꓻ ꓓꓻ ꓓꓴ ꓐꓱ ꓖꓶ ꓙꓳˍ ꓐꓷ꓾ ꓠꓻ ꓗꓽ ꓓꓴ ꓐꓱ ꓖꓶ ꓙꓳˍ ꓐꓷ ꓐꓱ ꓫꓵꓽ ꓖꓳ ꓡꓱ ꓟꓲ ꓗꓳꓸ ꓡ ꓟ ꓦꓬꓼ ꓠꓬꓲ ꓗꓪ ꓠꓽ ꓠꓲ ꓕꓱ ꓟ ꓠꓽ ꓠꓲ ꓞꓳ ꓤ ꓠꓲ ꓮꓽ ꓔꓳ ꓐꓳ ꓫꓵꓽ ꓥ ꓕꓱ ꓡꓱ ꓐꓯ ꓟꓽ ꓥ꓿ ꓪꓴ-ꓢ ꓦ ꓡꓰ ꓢꓯꓼ ꓧꓳꓽ ꓔ ꓟ ꓥ ꓐꓯˍ ꓟ ꓔꓯ ꓣꓳ ꓙꓵꓻ ꓕꓶˍ ꓥꓳ ꓐꓯ ꓠꓽ ꓠꓲ ꓮꓸ ꓫꓵ ꓠꓲꓹ ꓟ ꓫꓸ ꓓꓴ ꓔꓳꓹ ꓜꓳꓽ ꓥ ꓟꓲ ꓠꓸ ꓐ ꓕꓲ ꓪꓴ-ꓢ ꓔꓯ ꓧꓶꓸ ꓕꓯ ꓓꓵꓽ ꓙ ꓛꓲ ꓝꓲ ꓥ꓿ ꓮ ꓕꓯ ꓣꓳ ꓪꓴ-ꓢ ꓐꓯ ꓘꓶ ꓢꓷꓸ ꓠ ꓔ ꓪꓴ-ꓢ ꓙ ꓟꓳ ꓘꓶ ꓕꓱ ꓡꓱ ꓙꓳˍ ꓐꓯ ꓕꓯ ꓠꓲꓹ ꓟ ꓕꓽ ꓫꓸ ꓙꓳ꓿ ꓮꓽ ꓔꓳ ꓔꓳ ꓮ ꓡꓲ ꓐꓯ ꓠꓲꓹ ꓟ ꓟ ꓞꓯꓼ ꓡꓯꓼ ꓟꓶ ꓞꓯꓼ ꓡꓯꓼ ꓕꓽ ꓗꓷ ꓡꓰ ꓝꓲ ꓗꓹ ꓛꓲ ꓠꓲꓹ ꓙꓳ ꓝꓲ꓿ ꓮ ꓕꓯ ꓒꓲ-ꓡꓲ-ꓒꓲ ꓕꓳ ꓶ ꓗꓪ ꓔꓲ ꓥꓳ 4 ꓕꓱ 4 ꓝꓲꓸ ꓗꓪ ꓡꓰ ꓐꓯ ꓕꓽ 4 ꓕꓱ 4 ꓝꓲꓸ ꓗꓪ ꓕꓱ ꓐꓯ ꓮ ꓕꓯ ꓟꓲ ꓢꓲ ꓒꓽ ꓠꓯꓸꓼ ꓗꓪ ꓗꓹ ꓛꓲ ꓗꓹ ꓛꓲ ꓔꓬ ꓐꓰ ꓥꓪ ꓝꓮꓲ ꓐꓯ ꓥꓳ꓿ ꓠꓴ ꓪꓽ ꓠꓲꓹ ꓟ ꓠꓴꓽˍ ꓟ ꓠꓬ ꓞꓳ ꓤ ꓮꓽ ꓙꓵ ꓔꓯ ꓢꓷꓸ ꓡꓰ ꓝꓲ ꓢꓲ ꓒꓽ ꓠꓶꓽ ꓡꓺꓳ꓿ ꓠꓲꓹ ꓟ ꓠꓴꓽˍ ꓟ ꓢꓷꓸ ꓡꓰ ꓠꓹ ꓟ ꓠꓽ ꓠꓲ ꓣꓳ ꓠꓽ ꓗꓹ ꓛꓲ ꓗꓴˍ ꓟ ꓞꓳ ꓤ ꓥ ꓕꓯ ꓢꓴ ꓠꓽ ꓠꓲꓹ ꓟ ꓫꓸ ꓠꓲ ꓬꓲ ꓙꓳ ꓛꓲ ꓫꓸ ꓕꓯ ꓣꓳ ꓠꓽ ꓗꓹ ꓛꓲ ꓠꓲ ꓟꓴꓽ ꓖꓪ ꓖꓪ ꓠꓲ ꓮ ꓡꓲ ꓢꓲ ꓠꓴ ꓕꓱ ꓡꓱ ꓠꓬꓲ ꓠꓹ ꓐꓯ ꓕꓯ ꓥꓪ ꓠꓲꓹ ꓟ ꓠꓬ ꓟꓽ ꓙꓽ ꓫꓸ ꓔ꓿ ꓮꓸ ꓫꓵ ꓑꓶꓸ ꓓꓴ ꓮ ꓡꓲ ꓗꓪ ꓐꓰ ꓡꓻ ꓟ ꓥꓪ ꓢꓷꓸ꓾ ꓮꓸ ꓫꓵ ꓑꓶꓸ ꓓꓴ ꓟꓲ ꓠꓯ ꓔꓬ ꓟ ꓥꓪ ꓢꓷꓸ꓾ ꓪꓴ-ꓢ ꓠꓲ ꓠꓴ ꓙꓲ ꓟ ꓖꓴ ꓐꓯ ꓠꓬ ꓧꓳꓽ ꓡ ꓐꓯ ꓖꓶ ꓠꓲ ꓗꓹ ꓛꓲ ꓓꓴ ꓡꓰ ꓥꓳ꓿ ꓟꓽ ꓗꓹ ꓛꓲ ꓓꓴ ꓫꓵ ꓙꓳˍ ꓖꓯ ꓥꓪ ꓠꓴ ꓠꓬ ꓗꓹ ꓛꓲ ꓟ ꓡꓰ ꓥꓳ ꓐꓯ ꓮ ꓠꓯ ꓠꓴ ꓠꓽ ꓮ ꓡꓲ ꓫꓵ ꓞꓳ ꓤ ꓥ꓿ ꓥꓳ ꓡꓳꓸ ꓓꓴ ꓕꓱ ꓡꓱ ꓙꓳ ꓫꓵ ꓐꓯ ꓓꓴ ꓟ ꓢꓴ ꓠꓽ ꓠꓲꓹ ꓟ ꓫꓸ ꓫꓵ ꓟ ꓗꓪ ꓐꓰ ꓣꓳ ꓥꓳ ꓡꓳꓸ ꓓꓴ ꓙꓳˍ ꓓꓴ ꓟ ꓑꓶꓸ ꓓꓴ ꓥ ꓟꓲ ꓢꓴ ꓔꓯ ꓢꓷꓸ ꓙ ꓟꓳ ꓙ ꓓꓴ ꓒꓬꓱꓼ ꓡ ꓥ꓿ ꓪꓴ-ꓢ ꓔꓯ ꓠꓲꓹ ꓟ ꓪꓴꓽ ꓠꓲꓹ ꓟ ꓕꓽ ꓞꓲꓸ ꓥ꓿ ꓪꓴ-ꓢ ꓢꓲ ꓡꓲ ꓟ ꓠꓬ ꓣꓳ ꓔꓯ ꓔ ꓙ ꓥ ꓐꓯˍ꓿ ꓮꓸ ꓫꓵ ꓑꓶꓸ ꓓꓴ ꓔ ꓙ ꓥ ꓐꓯ ꓕꓯ ꓥꓪ ꓔꓯ ꓕꓱ ꓗꓪ ꓕ ꓓꓴ ꓕꓲ ꓟ ꓙꓳˍ꓾ ꓬꓲ ꓘꓴꓽ ꓗꓪ ꓝꓲ ꓓꓴ ꓕꓲ ꓟ ꓗꓷ ꓔ꓿ ꓳ ꓟ ꓝꓲ ꓓꓴ ꓟ ꓮ ꓔꓲ ꓠꓯ ꓡ ꓕꓽ ꓡꓳ ꓩꓴ ꓢꓯꓹ ꓛꓲ ꓕꓲ ꓟ ꓑ ꓠꓹ ꓕꓱ ꓟ ꓬꓲ ꓑ ꓟꓽ ꓛꓵˍ꓿ ꓳ ꓟ ꓪꓴꓸ ꓡꓰ ꓑ ꓓꓴ ꓕꓱ ꓡꓱ ꓠꓬꓲꓽ ꓟ ꓗꓷ ꓠꓯ꓾ ꓪꓴꓸ ꓡꓰ ꓠꓬꓲꓽ ꓟ ꓗꓷ ꓕꓽ ꓢꓯꓼ ꓦ ꓓꓴ ꓟ ꓪꓴꓸ ꓟ ꓗꓪ ꓝꓲ ꓓꓴ ꓟ ꓗꓪ ꓚꓳ ꓟꓲꓽ ꓦꓲ ꓟ ꓙꓵꓽ ꓝꓲ ꓢꓲ ꓠꓲ ꓣꓳ ꓦ ꓓꓵꓽ ꓬꓰ ꓓꓴ ꓟ ꓠꓽ ꓠꓲ ꓠꓻ ꓐꓶꓽ ꓓꓰ ꓟ ꓔꓯ ꓗꓹ ꓥ ꓐꓯˍ꓿ ꓳ ꓡꓱ ꓖꓶ ꓥ ꓠꓲ ꓦ ꓕꓲ ꓫꓵꓽ ꓟ ꓠꓻ ꓐꓶꓽ ꓓꓰ ꓔꓯ ꓗꓹ ꓓꓴ ꓟ ꓪꓴꓽ ꓖꓴ ꓣꓳ ꓙꓳ꓿ ꓳ ꓡꓱ ꓖꓶ ꓟꓲꓽ ꓪꓴꓽ ꓗꓪ ꓮ ꓐꓯˍ ꓟꓴꓽ ꓘꓴꓽ ꓢꓯꓼ ꓙꓳ ꓓꓴ ꓔꓯ ꓟ ꓥ꓿ ꓮ ꓡꓲ ꓐꓯ ꓣꓳ ꓔꓯ ꓞꓶꓽ ꓮꓽ ꓘꓶꓸ ꓠ ꓡ ꓡꓯꓽ ꓘꓶ ꓟꓴ ꓗꓴꓸ ꓠꓯ ꓠꓯ ꓔ ꓓꓴ ꓥ꓿ ꓕꓱ ꓟ ꓔꓯ ꓗꓽ ꓠꓹ ꓟ ꓐꓱ ꓶ ꓠꓽ ꓠꓲ ꓙꓲ ꓖꓴ ꓙꓳˍ ꓙꓳ꓿ ꓪꓴꓸ ꓐꓯ ꓖꓶ ꓙꓲ ꓖꓴ ꓙꓳˍ ꓥꓳ ꓖꓪ ꓡꓰ ꓟꓲꓽ ꓦꓲ ꓟ ꓪꓴꓸ ꓟ ꓔꓯ ꓡꓻ ꓫꓬ ꓠꓲ ꓕꓲ ꓫꓵꓽ ꓗꓽ ꓪ ꓠꓬꓲꓽ ꓫꓵꓽ ꓗꓽ ꓪ ꓝꓲ ꓐꓯ ꓢꓲ ꓠꓲ ꓪꓴꓸ ꓟ ꓟꓽ ꓓ ꓕꓲ ꓟ ꓟ ꓟꓽ ꓥ꓾ ꓪꓴꓸ ꓟ ꓙꓲ ꓘꓪ ꓕꓲ ꓟ ꓟ ꓠꓯ ꓠꓲ ꓕꓲ ꓕ ꓠꓬ ꓥꓳ꓿ ꓥꓪ ꓬꓲ ꓢꓲ ꓟ ꓖꓳ ꓟ ꓔꓯ ꓕꓲ ꓟ ꓕ ꓠꓬ ꓮ ꓕꓽ ꓪꓴꓸ ꓟ ꓮ ꓟꓶ ꓠꓽ ꓪꓴꓽ ꓖꓴ ꓖꓶ ꓮꓽ ꓘꓶꓸ ꓟꓽ ꓙꓳ ꓙꓳ ꓕꓯ ꓣꓳ ꓣꓳ ꓤ ꓟ ꓕꓲ ꓙꓳ ꓙꓳ ꓣꓳ ꓣꓳ ꓟ ꓖꓶ ꓮꓽ ꓘꓶꓸ ꓙꓲˍ ꓥ ꓐꓯ ꓫꓵ ꓐꓯ ꓓꓴ ꓟ ꓬꓲ ꓦ ꓬꓲ ꓦ ꓒꓵꓽ ꓫꓵꓽ ꓖꓶ ꓪꓴꓽ ꓟꓽ ꓛꓵ ꓐꓯ ꓥ ꓪ꓿ ꓪꓴ-ꓢ ꓢꓲ ꓡꓲ ꓟ ꓔꓳꓹ ꓜꓳꓽ ꓕꓽ ꓡꓰ ꓔ ꓕꓱ ꓐ ꓟꓸ ꓟꓲ ꓝꓲꓸ ꓪꓵꓽ ꓠꓬ ꓐꓯ ꓖꓶ ꓠꓲꓹ ꓙꓵꓻ ꓮꓽ ꓟꓬꓹ ꓖꓴ ꓡ ꓟ ꓑꓶꓸ ꓓꓴ ꓠꓴ ꓪꓽ ꓢꓷꓸ ꓔ ꓟ ꓐꓯ ꓘꓶꓽ ꓟꓽ ꓗꓪ ꓚꓳ ꓟꓸ ꓟꓲ ꓝꓲꓸ ꓡꓰ ꓐꓯ ꓩꓴ ꓡ ꓠꓲ ꓟ-ꓘꓳ ꯊꓳ ꓶ 4 ꓕꓱ 35 ꓝꓲꓸ ꓐꓰ 41 ꓝꓲꓸ ꓗꓪ ꓥ꓿ ꓟ-ꓘꓳ ꯊꓳ ꓶ 4 ꓕꓱ 35 ꓝꓲꓸ ꓗꓪ ꓡꓰ ꓥ ꓐꓯ ꓕꓯ ꓬꓰ-ꓢꓴ ꓠꓬ ꓖ-ꓡꓲ-ꓡꓲ ꓬꓲꓻ ꓡꓴꓽ ꓐꓱ ꓗꓪ ꓙꓰ ꓠꓹ ꓟ ꓛꓳꓽ ꓒꓯꓹ ꓪꓴ ꓔ ꓔꓲ ꓜꓶꓽ ꓔꓬ ꓕꓯ ꓬꓲ ꓮꓽ ꓘꓶꓸ ꓪꓴꓽ ꓧꓶ ꓢꓲ ꓠꓲ ꓡꓲ ꓟ ꓗꓪ ꓬꓲꓼ ꓟꓶ ꓔꓬ ꓦꓯꓸ ꓑꓸ ꓠꓽ ꓠꓲ ꓕꓳ ꓥꓳꓽ ꓓꓽ ꓟ ꓙꓷꓼ ꓡ꓿ ꓕꓳ ꓥꓳꓽ ꓙꓷꓼ ꓡ ꓥ ꓟꓲ ꓬꓰ-ꓢꓴ ꓠꓬ ꓟꓽ ꓧꓪꓸ ꓛꓲ ꓡ ꓐꓷ꓿ ꓡꓲ ꓟ ꓠꓽ ꓡꓲ ꓤꓹ ꓤ ꓥꓳ ꓫꓬ ꓕꓱ ꓡꓰ ꓠꓽ ꓕꓱ ꓡꓰ ꓑ ꓬꓯꓼ ꓑ ꓬꓯꓼ ꓔꓯ ꓔ ꓕꓽ ꓛꓳꓽ ꓒꓯꓹ ꓪꓴꓸ ꓔꓴ ꓠꓽ ꓙꓳ ꓠꓲ ꓮꓸ ꓙꓬ ꓔꓲꓹ ꓫꓵ ꓡ ꓓꓴ ꓥꓳ ꓕꓱ ꓮꓸ ꓙꓬ ꓕꓱ ꓠꓬꓲ ꓟ ꓗꓪ ꓠꓽ ꓡ ꓖꓳ ꓜꓲ ꓟ ꓠꓽ ꓮꓸ ꓙꓬ ꓗꓷ ꓢꓸ ꓟꓽ ꓗꓴꓸ ꓔ ꓛꓲ ꓬꓲ ꓪꓽ ꓓꓽ ꓮꓸ ꓙꓬ ꓕꓯ ꓘꓶꓸ ꓙꓳ ꓫꓬ ꓟ ꓡꓲ ꓠꓽ ꓠꓲ ꓜꓶꓽ ꓗꓴ ꓮꓸ ꓙꓬ ꓬꓲ ꓢꓸ ꓟꓽ ꓗꓴꓸ ꓕꓱ ꓟ ꓗꓷ ꓖ ꓟꓽ ꓙꓳ ꓪꓰ꓿ ꓥꓪ ꓢꓰꓽ ꓒ ꓙꓳ ꓖ ꓢꓸ ꓟꓽ ꓗꓴꓸ ꓔ ꓖꓶ ꓟꓽ ꓐꓯ ꓢꓲꓽ ꓫꓬ ꓕꓳ ꓗꓪ ꓥ꓿ ꓪꓴꓸ ꓡꓰ ꓖꓶ ꓮꓸ ꓙꓬ ꓟ ꓔꓯ ꓠꓬꓲ ꓔꓯ ꓕꓽ ꓙꓳ ꓠꓯ ꓐꓯ ꓛꓳ ꓡꓰ ꓖꓶ ꓮꓽ ꓠꓯꓹ ꓠꓯꓹ ꓔꓳ ꓫꓬ ꓗꓳ ꓐꓽ ꓡꓰ ꓟꓲ ꓥꓪꓽ ꓕꓶꓻ ꓕꓲ ꓛꓳ ꓡꓰ ꓟꓲ ꓥꓪꓽ ꓕꓶꓻ ꓔ ꓟꓲ ꓥꓪꓽ ꓕꓶꓻ ꓡꓰ ꓟ ꓢꓸ ꓟꓽ ꓘꓴ ꓫꓬ ꓠꓲ ꓬꓲ ꓒ ꓟ ꓠꓲ ꓔꓲ ꓫꓵꓽ ꓡ ꓥꓳ ꓐꓯ꓿ ꓮꓸ ꓙꓬ ꓟ ꓔꓯ ꓗꓷ ꓙꓳ ꓫꓵꓽ ꓬꓲ-ꓢꓷ-ꓡꓰ ꓒ ꓠꓽ ꓠꓲ ꓪꓴꓸ ꓡꓰ ꓥ ꓕꓯ ꓢꓲ ꓒꓽ ꓬꓰ-ꓢꓴ ꓠꓽ ꓬꓲ ꓟꓶ ꓔꓬ ꓬꓰ-ꓢꓴ ꓔꓯ ꓦꓯꓸ ꓠꓽ ꓠꓲ ꓡꓱꓹ ꓢꓲ ꓠꓲ ꓟꓸ ꓒꓽꓳ ꓥꓪ ꓠꓴꓽ ꓫꓵꓻ ꓡ ꓓꓴ ꓬꓰ ꓓꓴ ꓟ ꓔꓯ ꓠꓴ ꓔꓲ ꓖꓶ ꓟꓽ ꓙꓬ ꓖꓴ ꓐꓯ ꓫꓵ꓿ ꓠꓴ ꓟꓲ ꓫꓵꓻ ꓡ ꓓꓴ ꓟ ꓔꓯ ꓟꓽ ꓙꓳ ꓠꓽ ꓟꓽ ꓐꓯ ꓢꓲ ꓠꓲ ꓥꓪ ꓠꓴꓽ ꓫꓵꓻ ꓡ ꓓꓴ ꓐꓯ ꓠꓲ ꓬꓲ ꓪꓽ ꓗꓳ ꓓꓵꓽ ꓟ ꓢꓯꓸ ꓚꓬꓴ ꓟꓶ ꓠꓹ ꓟ ꓬꓰ-ꓢꓴ ꓔꓯ ꓡꓱꓹ ꓠꓬꓲ ꓐꓷ ꓕꓱ꓿ ꓮ ꓕꓯ ꓬꓰ-ꓢꓴ ꓠꓲ ꓐꓯ ꓐꓷ ꓠꓴ ꓜꓲ ꓙꓵꓻ ꓠꓲꓹ ꓟ ꓟꓽ ꓙꓳ ꓐꓯ ꓫꓵ꓿ ꓔꓴ ꓡ ꓢꓲ ꓠꓲ ꓟꓽ ꓪꓴꓸ ꓠꓬꓲ ꓠꓽ ꓬꓲ ꓐꓯ ꓐꓴ ꓕꓽ ꓠꓬꓲ ꓘꓶꓽ ꓕꓱ ꓕꓽ ꓢꓲ ꓡꓲ ꓗꓷ ꓬꓰ ꓐꓯ ꓫꓵ꓿ ꓦ ꓠꓯ ꓐꓯ ꓫꓵ꓿ ꓟꓽ ꓟꓳꓻ ꓚꓳ ꓐꓯ ꓫꓵ꓿ ꓢꓲ ꓒꓽ ꓬꓰ-ꓢꓴ ꓠꓬ ꓢꓲ-ꓪꓯ-ꓡꓳ ꓕꓯ ꓥꓳ ꓗꓪ ꓐꓯ ꓕꓽ ꓥ ꓠꓯ-ꓛꓲ ꓕꓱ ꓟ ꓔꓯ ꓙꓵꓽ ꓐ ꓡ ꓟ ꓟꓲꓽ ꓦꓲ ꓔꓯ ꓟꓲ ꓟꓶꓽ ꓦ ꓔꓯ ꓟꓲ ꓬꓲ ꓡꓯꓼ ꓟꓲꓽ ꓔꓯ ꓟꓲ ꓝꓶꓸ ꓠꓽ ꓬꓲ ꓝꓲ ꓐ ꓡ ꓓꓴ ꓟ ꓮ ꓡꓲ ꓥ ꓐꓯ ꓢꓯꓹ ꓪ ꓠꓽ ꓮꓽ ꓫꓵ ꓢꓲ ꓬꓰ-ꓢꓴ ꓔꓯ ꓪꓴꓸ ꓓꓵ ꓕꓱꓼ ꓡꓳ꓿ ꓓꓵꓽ ꓙ ꓟꓶ ꓓꓴ ꓕꓲ ꓫꓵꓽ ꓟꓳꓻ ꓡ ꓕꓯ ꓢꓲ ꓣꓳ ꓠꓽ ꓟꓬ ꓢꓶꓽ ꓒꓴ ꓡꓳ ꓫꓵꓽ꓿ ꓣꓳ ꓡꓰ ꓪꓴꓸ ꓡꓰ ꓥ ꓪꓯꓼ ꓓꓵꓽ ꓙ ꓟꓶ ꓓꓴ ꓕꓲ ꓫꓵꓽ ꓟꓽ ꓟꓳꓻ ꓡ ꓕ ꓑꓳꓸ ꓠꓽ ꓠꓲ ꓮꓽ ꓔꓳ ꓬꓰ-ꓢꓴ ꓔꓯ ꓠꓽ ꓗꓸ ꓘꓳꓽ ꓗꓸ ꓞꓲꓼ ꓤ ꓕꓱ ꓡꓱ ꓛꓳ ꓗ ꓠꓬ ꓦꓯꓸ ꓠꓽ ꓠꓲ ꓬꓲ ꓒ ꓟ ꓓꓶꓽ ꓡ ꓕꓽ ꓠꓽ ꓠꓲ ꓢꓯꓼ ꓟꓬ ꓚꓬꓴ ꓒ ꓟꓽ ꓔꓲ ꓥ ꓐꓷ ꓐꓯ ꓓꓴ ꓟ ꓪꓴꓸ ꓕꓽ ꓢꓲ ꓟꓬ ꓢꓶꓽ ꓟ ꓒꓴ ꓡꓳ ꓫꓵꓽ꓿ ꓬꓲ ꓪꓽ ꓢꓯꓼ ꓟꓬ ꓦ ꓢꓯꓼ ꓟꓬ ꓟ ꓟꓽ ꓥ ꓠꓯ ꓧꓪꓽ ꓗꓴ ꓓꓵꓽ ꓢꓯꓼ ꓟꓬ ꓟ ꓢꓲ ꓒꓽ ꓬꓰ-ꓢꓴ ꓠꓲ ꓚꓬꓴ ꓗꓷ ꓫꓳ ꓗꓪ ꓮ ꓕꓯ ꓪꓽ ꓢꓲ ꓡꓲ ꓟ ꓢꓲ ꓒꓽ ꓠꓯꓸꓼ ꓗꓪ ꓠꓽ ꓕꓱ ꓡꓱ ꓟꓶ ꓓꓻ ꓐꓷ ꓙꓵꓽ ꓪ ꓙꓳ ꓢꓴ ꓟ ꓔꓯ ꓝꓸ ꓠꓬꓹ ꓕꓽ ꓠꓽ ꓣꓳ ꓥ ꓟꓲ ꓖꓳ ꓡꓱ ꓬꓲ ꓐ ꓡ ꓥ ꓐꓯ ꓓꓴ ꓟ ꓕꓲ ꓟ꓿ ꓠꓬꓲ ꓟ ꓕꓲ ꓟ ꓢꓲ ꓒꓽ ꓬꓰ-ꓢꓴ ꓟꓸ ꓟꓲ ꓚ ꓓꓴ ꓢꓲ ꓡ ꓞꓳ ꓥꓪꓽ ꓔꓴ ꓔꓯ ꓙ ꓖꓶ ꓙꓽ ꓓꓴ ꓬꓰ ꓕꓽ ꓟ-ꓘꓳ ꓕꓳ 6 ꓕꓱ 36 ꓐꓰ 44 ꓝꓲ ꓗꓪ ꓟꓸ ꓟꓲ ꓚ ꓓꓴ ꓕꓽ ꓘꓶꓸ ꓦꓲ ꓟꓶ ꓪ ꓬꓲꓼ ꓙꓰ ꓝꓲ ꓟꓸ ꓒꓽꓳ ꓬꓰ-ꓢꓴ ꓬꓲꓼ ꓙꓰ ꓝꓲ ꓕꓲ ꓜꓴ ꓟ ꓔꓯ ꓐꓯ ꓕꓯ ꓮ ꓙ ꓖꓶ ꓙꓽ ꓢꓲ ꓐꓯꓳ꓿ ꓟꓸ ꓒꓽꓳ ꓕꓲ ꓠꓬ ꓕꓲ ꓒꓵꓽ ꓔꓯ ꓙ ꓖꓶ ꓙꓽ ꓪ ꓫꓵꓽ ꓠꓽ ꓮ ꓡꓲ ꓮ ꓡꓲ ꓟ ꓬꓰ ꓗꓴꓸ ꓐꓯꓳ ꓫꓵꓽ꓿ ꓟꓽ ꓛꓲ ꓠꓴ ꓪꓽ ꓙꓽ ꓫꓵꓽ ꓙꓳˍ ꓔꓯ ꓡꓯ ꓠꓬ ꓐꓯ ꓕꓯ ꓑ ꓑ ꓥꓪꓽ ꓑꓬ ꓥꓪꓸ ꓠꓬꓲꓽ ꓟ ꓟꓽ ꓔꓯ ꓡ ꓢꓲ ꓤ ꓠꓱ ꓕꓲ ꓪꓽ ꓟ ꓠꓲ ꓡꓯꓼ ꓙꓱ ꓡ ꓪ꓿ ꓳ ꓟ ꓔꓯ ꓪꓽ ꓘꓴ ꓗꓷ ꓕꓽ ꓮꓽ ꓙꓵ ꓢꓴ ꓔꓯ ꓖꓶ ꓗꓷ ꓪ꓿ ꓞꓳ ꓤ ꓟꓽ ꓓꓵꓽ ꓙꓽˍ ꓟ ꓠꓲꓹ ꓟ ꓓꓵꓽ ꓙꓽ ꓞꓲ ꓔꓬ ꓟ ꓮ ꓡꓲ ꓢꓲ ꓖꓶ ꓙꓽ ꓓꓴ ꓥ ꓕꓲ ꓠꓬꓲ ꓕꓲ ꓒꓵꓽ ꓟ ꓡ ꓞꓳ ꓕꓲ ꓟꓶꓽ ꓛꓲ ꓔꓬ ꓗꓷ꓿ ꓣꓳ ꓠꓽ ꓗꓷ ꓡ ꓞꓳ ꓕꓲ ꓟꓶꓽ ꓔꓯ ꓖꓶ ꓙꓽ ꓠꓹ ꓟ ꓠꓽ ꓑꓯꓽ ꓕꓲ ꓟ ꓠꓽ ꓮ ꓪꓯꓼ ꓟ 50 ꓟ ꓛꓲ ꓢꓰꓼ ꓠꓽ ꓔ ꓬꓲ ꓗꓷ꓿ ꓮ ꓠꓬꓲꓽ ꓟ ꓡꓰ 10 ꓟ ꓛꓲ ꓢꓰꓼ ꓜꓽ ꓟ ꓡꓰ ꓠꓲ 50 ꓐꓳ ꓛꓲ ꓑꓴꓸ ꓠꓽ ꓔ ꓕꓱ꓿ ꓳ ꓟ ꓡꓰ ꓪꓴꓽ ꓧꓶꓹ ꓠꓽ ꓙꓽ ꓖꓶ ꓠꓽ ꓔ꓿ ꓕꓲ ꓟꓶꓽ ꓔꓯ ꓠꓽ ꓕꓲ ꓑꓹ ꓟꓶꓽ ꓘꓶꓽ ꓙ ꓙꓽ ꓝꓲꓸ ꓟ ꓛꓲ ꓕꓽ ꓢꓲ ꓠꓲ ꓖꓶ ꓙꓽ ꓐꓯꓳ ꓫꓵꓽ ꓠꓽ ꓠꓲ ꓮꓸ ꓫꓵ ꓞꓳ ꓟꓶ ꓥꓳꓽ ꓥ ꓐꓯꓳ ꓫꓵꓽ꓿ ꓝꓲ ꓓꓴ ꓐꓴ ꓕꓱ ꓡꓱ ꓟꓽ ꓐꓯ ꓓꓳ ꓡ ꓖꓶ ꓣꓳꓽ ꓐꓯ ꓡꓰ ꓠꓲ ꓕꓲ ꓓꓵꓽ ꓙꓽ ꓠꓽ ꓔ ꓟꓸ ꓒꓽꓳ ꓠꓴ ꓠꓽ ꓠꓴ ꓠꓽ ꓮꓸ ꓫꓵ ꓟꓵꓽ ꓗꓪ ꓚꓳ ꓡ ꓠꓲ ꓕꓱ ꓡꓱ ꓐꓯˍ ꓥ꓿ ꓕꓱ ꓪꓴ ꓕꓲ ꓠꓬꓲ ꓕꓲ ꓒꓵꓽ ꓟ ꓔꓯ ꓖꓶ ꓙꓽ ꓠꓹ ꓟ ꓠꓽ ꓘꓶꓸ ꓙꓽ ꓖꓶ ꓠꓽ ꓔ ꓡꓰ ꓢꓲꓽ ꓡꓰ ꓧꓪ ꓠꓽ ꓔ ꓡꓳꓽ ꓡꓰ ꓧꓪ ꓠꓽ ꓔ ꓮ ꓗꓪ ꓧꓪ ꓬꓰ ꓐꓯ꓿ ꓪꓴꓽ ꓖꓴ ꓙꓳˍ ꓚꓬꓼ ꓐꓯ ꓡꓰ ꓠꓲ ꓬꓲ ꓘꓳꓼ ꓦ ꓐ ꓬꓲ ꓘꓳꓼ ꓟꓲꓽ ꓬꓲ ꓪꓽ ꓒꓵꓽ ꓟ ꓡꓰ ꓠꓲ ꓕꓲ ꓟ ꓔꓯ ꓚ ꓖꓴ ꓟꓽ ꓓ꓿ ꓢꓲ ꓒꓽ ꓬꓰ-ꓢꓴ ꓟꓯꓸ ꓠꓽ ꓕꓽ ꓙꓽ ꓫꓸ ꓥ ꓐꓯ ꓢꓲ ꓪꓽ ꓕꓲ ꓟ ꓘꓴ ꓩꓴ ꓕꓽ ꓡ ꓞꓳ ꓕꓲ ꓟꓶꓽ ꓟ ꓔꓯ ꓐꓯ ꓓꓴ ꓟ ꓠꓽ ꓞꓳ ꓑ ꓤ ꓥꓪꓽ ꓔꓴ ꓐꓯˍ ꓥ꓿ ꓠꓬꓲꓸ ꓟꓲ ꓕꓱ ꓗꓪ ꓤ ꓟꓶ ꓤ ꓠꓬꓲ ꓠꓬꓲ ꓞꓳ ꓑ ꓤ ꓓꓯꓽ ꓢꓲ ꓠꓬꓲ ꓥ ꓕꓱ ꓞꓳ ꓑ ꓤ ꓟ ꓥꓪꓽ ꓔꓴ ꓠꓬꓲ ꓟ ꓤ ꓟꓶ ꓤ ꓖ ꓡꓰ ꓥꓪꓽ ꓔꓴ ꓠꓬꓲ ꓥꓳ꓿ ꓤ ꓠꓱ ꓤ ꓔ ꓔꓲ ꓡꓰ ꓕꓲ ꓥꓪꓽ ꓔꓴˍ ꓓꓰꓽ ꓠꓬ ꓟꓽ ꓥ ꓐꓯꓳ ꓫꓵꓽ꓿ ꓞꓳ ꓑ ꓤ ꓔꓯ ꓕꓲ ꓪꓵꓼ ꓛꓵꓽ ꓫꓵꓽ ꓪ ꓠꓽ ꓠꓲ ꓥꓪꓽ ꓔꓴ ꓐꓯ ꓕꓯ ꓕꓲ ꓟꓶꓽ ꓛꓲ ꓠꓽ ꓢ ꓢ ꓢꓪꓽ ꓦ ꓖꓽ ꓥꓳ꓿ ꓤ ꓠꓱ ꓟ ꓡꓰ ꓖꓯ ꓠꓽ ꓠꓯ ꓤ ꓠꓱ ꓟ ꓠꓲ ꓢꓲ ꓚꓬꓴ ꓙ ꓥꓳ ꓗꓪ ꓤ ꓠꓱ ꓟ ꓠꓲ ꓢꓲ ꓠꓲ ꓬꓲ ꓟꓳꓼ ꓡꓳ ꓙ ꓙ ꓟ ꓟꓽ ꓙ ꓢꓲ ꓐꓴ ꓢꓲ ꓠꓲ ꓔꓯ ꓩꓴ ꓡ ꓕꓽ ꓞꓳ ꓟꓳ ꓕꓶ ꓞꓳ ꓟꓳ ꓡꓳ ꓙ ꓘꓪ ꓕꓶ ꓙ ꓖꓴ ꓬꓲ ꓐꓴ ꓕꓱ ꓣꓳ ꓠꓲ ꓐꓯ ꓕꓽ ꓮ ꓠꓯ ꓞꓳ ꓑ ꓡ ꓗ ꓕꓲ ꓜꓴ ꓟ ꓤ ꓠꓱ ꓤ ꓟ ꓔꓯ ꓡꓰ ꓦꓴ ꓤ ꓢꓯ ꓐꓯ ꓠ ꓕꓲ ꓧꓪ ꓟ ꓥꓳ꓿ ꓤ ꓠꓱ ꓤ ꓟ ꓢꓲ ꓔꓯ ꓡ ꓢꓲ ꓠꓲ ꓟꓳ ꓞꓳ ꓟꓳ ꓔꓯ ꓢꓲ ꓖꓶ ꓤ ꓠꓬꓲ ꓪꓴ ꓫꓵ ꓠ ꓠꓲ ꓟꓽ ꓢꓲ ꓞꓳ ꓟꓳ ꓢꓲ ꓤ ꓠꓱ ꓔꓯ ꓖꓶ ꓤ ꓚꓰꓼ ꓥ ꓐꓯ꓿ ꓪꓴ ꓡꓰ ꓖꓶ ꓤ ꓠꓱ ꓟ ꓠꓬ ꓪꓴ-ꓢ ꓔꓯ ꓔꓲ ꓖꓶ ꓟ ꓪꓴꓸ ꓙꓳ꓿ ꓤ ꓠꓱ ꓗꓪ ꓚꓳ ꓪꓴ-ꓢ ꓟꓲ ꓓꓳ ꓡꓰ ꓓꓳ ꓡ ꓐꓯ ꓓꓴ ꓟ ꓤ ꓠꓱ ꓔꓯ ꓕꓽ ꓠꓬꓲ ꓣꓳ ꓞꓲ ꓣꓳ ꓟꓽ ꓙꓳ ꓓꓴ ꓟ ꓤ ꓠꓱ ꓙꓳ ꓡ ꓗꓴ ꓥ꓿ ꓪꓴ ꓡꓰ ꓤ ꓠꓱ ꓐꓴ ꓔꓯ ꓟꓬ ꓘꓶ ꓪꓴ-ꓢ ꓠꓲ ꓒꓵꓽ ꓕꓲ ꓟ ꓑꓶꓸ ꓓꓴ ꓕꓲ ꓜꓴ ꓟ ꓔꓯ ꓕꓽ ꓛꓲ ꓕꓲ ꓝꓲ ꓐꓯ ꓐꓯ ꓟ ꓕꓲ ꓟ ꓑꓶꓸ ꓓꓴ ꓥ ꓫꓵ꓿ ꓤ ꓠꓱ ꓔꓯ ꓕꓽ ꓛꓲ ꓕꓲ ꓝꓲ꓿ ꓤ ꓠꓱ ꓤ ꓘꓳ ꓕꓲ ꓟ ꓔꓯ ꓢꓲ ꓥꓪ ꓔꓴ ꓕꓲ ꓟꓶ ꓟꓽ ꓞꓲ ꓟ ꓔꓯ ꓤ ꓟ ꓖꓶ ꓤ ꓗꓷ ꓪ꓿ ꓮ ꓓꓲ ꓗꓹ ꓛꓲ ꓥ꓿ ꓛꓳ ꓒꓯꓹ ꓐꓴ ꓡꓰ ꓓꓵꓽ ꓙ ꓟꓶ ꓬꓰ ꓪ꓿ ꓟꓷꓽ ꓠꓷꓹ ꓒꓴ ꓓꓴ ꓡꓰ ꓒꓴ ꓓꓴ ꓟꓽ ꓙꓳ꓿ ꓟꓷꓽ ꓠꓷꓹ ꓒꓴ ꓐꓯ ꓥꓪ ꓟ ꓕꓳ ꓗꓷ ꓪ꓿ ꓟꓷꓽ ꓠꓷꓹ ꓟ ꓕꓲ ꓟ ꓒꓴ ꓐꓯ ꓑ ꓑ ꓟ ꓕꓳ ꓗꓷ ꓪ ꓕꓱ꓿ ꓳ ꓟ ꓓꓯꓽ ꓢꓲ ꓮꓽ ꓢꓳ ꓠꓽ ꓠꓲ ꓑ ꓑ ꓥꓪ ꓑꓰ ꓥꓪ ꓠꓬꓲ ꓟ ꓟ ꓜ ꓜ ꓓꓳ ꓓꓯꓽ ꓢꓲ ꓟ ꓞꓲ ꓠꓬꓲ ꓠꓴ ꓘꓴ ꓜꓲ ꓬꓰ ꓢꓲ ꓥ ꓠꓴ ꓢꓪ ꓠꓬꓲ ꓠꓯ ꓜ ꓐꓳ ꓡꓰ ꓟ ꓓꓯꓽ ꓢꓲ ꓟꓬꓽ ꓡꓳ ꓫꓬ ꓡꓰ ꓟ ꓐꓯ ꓜꓽ ꓝꓳ꓿ ꓮ ꓐꓳ ꓣꓳ ꓑꓯꓹ ꓬꓰ ꓓꓴ ꓟ ꓖꓶ ꓓꓰꓽ ꓠꓲꓹ ꓘꓪ ꓫꓵ ꓟ ꓕꓲ ꓔ ꓐꓯ꓿ ꓮ ꓪꓯꓼ ꓥꓪ ꓟ ꓢꓲ ꓞꓲ ꓟ ꓙꓳ ꓡ ꓪ꓿ ꓖꓳ ꓡꓱ ꓥ ꓟꓲ ꓢꓲ ꓒꓽ ꓬꓰ-ꓢꓴ ꓠꓲ ꓕꓽ ꓟꓲ ꓝꓲ ꓥ ꓕꓱ ꓟ ꓣꓳ ꓔꓯ ꓟꓸ ꓘꓶꓽ ꓟꓯꓸ ꓕꓱ ꓗꓪ ꓓꓵꓽ ꓐꓯ ꓐꓯ ꓟ ꓜ ꓜꓽ ꓜꓰꓻ ꓓꓴ ꓟ ꓮꓽ ꓙꓵ ꓖꓳ ꓐꓯ ꓥ꓿ ꓮ ꓪꓯꓼ ꓟ ꓔꓯ ꓚꓸ ꓬꓰ ꓟꓽ ꓐꓯ꓾ ꓕꓱ ꓡꓯ ꓡꓳ ꓩꓴ ꓗꓷ ꓟꓽ ꓐꓯ꓾ ꓖꓪ ꓘꓶꓽ ꓬꓯꓼ ꓟ ꓗꓪ ꓗꓷ ꓟꓽ ꓐꓯ꓿ ꓞꓲ ꓠꓬꓲꓽ ꓠꓴ ꓘꓴꓽ ꓙꓳ ꓓꓴ ꓟ ꓠꓽ ꓠꓲ ꓮꓽ ꓙꓵ ꓧꓪ ꓜꓲꓼ ꓜꓰꓻ ꓡꓰ ꓓꓴ ꓟ ꓠꓽ ꓠꓲ ꓖꓳ ꓢꓲ ꓠꓲ ꓟꓽ ꓚꓬꓹ ꓒꓲꓼ ꓬꓰ ꓠ ꓜꓱꓽ ꓫꓸ ꓢꓴ ꓐꓴ ꓔꓯ ꓖꓶ ꓩꓴ ꓗꓷ ꓐꓯ ꓟ ꓬꓲ ꓟꓸ ꓟꓲ ꓕꓱ ꓗꓪ ꓓꓳ꓿ ꓢꓲ ꓒꓽ ꓬꓰ-ꓢꓴ ꓠꓯꓸꓼ ꓗꓪ ꓠꓬ ꓚꓬꓹ ꓒꓲꓼ ꓬꓰ ꓓꓴ ꓟꓽ ꓙꓳ꓿ ꓮꓸ ꓫꓵ ꓥ ꓟꓲ ꓬꓲ ꓠꓲ ꓟꓬꓽ ꓡ ꓟ ꓗꓪ ꓚꓳ ꓠꓲ ꓜꓱꓽ ꓪ ꓓꓴ ꓟ ꓠꓽ ꓙꓲ ꓖꓴ ꓙꓳ ꓟ ꓡꓰ ꓥ ꓪ꓿ ꓡ ꓞꓳ ꓥꓪ ꓔꓴ ꓔꓯ ꓖꓶ ꓙꓽ ꓗꓷ ꓪ꓿ ꓳ ꓟ ꓥ ꓟꓲ ꓒꓬꓱ ꓡ ꓒꓬꓱ ꓡ ꓓꓳ ꓫꓵ ꓜꓽ ꓟꓬꓽ ꓡꓳ ꓫꓵ ꓕꓲ ꓑ ꓤ ꓗꓪ ꓪꓽ ꓘꓪ ꓡꓳ ꓫꓵ ꓟꓽ ꓙꓳ꓿ ꓣꓳ ꓦꓬꓼ ꓠꓬꓲ ꓗꓪ ꓡꓰ ꓞꓳ ꓤ ꓠꓲ ꓒꓬꓱ ꓡ ꓟꓽ ꓓ ꓦ ꓐꓽ ꓬꓲ ꓟꓽ ꓬꓲ ꓘꓳꓼ ꓕꓽ ꓞꓲ ꓪ ꓡ ꓥ ꓐꓯ ꓓꓴ ꓟ ꓠꓽ ꓢꓲ ꓒꓽ ꓬꓰ-ꓢꓴ ꓠꓯꓸꓼ ꓗꓪ ꓠꓽ ꓞꓽ ꓞꓽ ꓖꓶ ꓟꓶ ꓐ ꓡ ꓥ꓿ ꓣꓳ ꓙꓵꓻ ꓠ ꓔ ꓥ꓿ ꓖꓳ ꓡꓱ ꓟꓲ ꓡ ꓞꓳ ꓦ ꓡꓱ ꓢꓴ ꓖꓶ ꓦꓯꓸ ꓫꓵ ꓡ ꓗꓴ ꓥ꓾ ꓫꓵ ꓡ ꓥ ꓟꓲ ꓟꓽ ꓛꓵ꓿ ꓬꓲ ꓐꓱ ꓥꓳ ꓡꓳꓸ ꓓꓴ ꓗꓪ ꓛꓲ ꓬꓰ ꓪ꓿ ꓣꓳ ꓡꓰ ꓠꓬꓲ ꓖꓰ ꓠꓹ ꓟ ꓢꓯꓼ ꓕꓵꓼ ꓠꓬꓲ ꓟ ꓗꓪ ꓬꓲ ꓧꓶꓸ ꓕꓯ ꓛꓲ ꓬꓰ ꓪ ꓐꓯ ꓓꓴ ꓟ ꓠꓲꓹ ꓟ ꓙꓬ ꓓꓴ ꓠꓽ ꓟꓽ ꓙꓳ ꓐꓯ ꓫꓵ꓿ ꓠꓲꓹ ꓟ ꓫꓸ ꓓꓴ ꓕꓽ ꓗꓷ ꓡꓰ ꓝꓲ꓿ ꓠꓲꓹ ꓟ ꓠꓻ ꓠꓯ ꓟꓬ ꓐꓬ ꓓꓳ ꓠꓯ ꓪꓴꓸ ꓡꓰ ꓖꓶ ꓥꓳ ꓡꓳꓸ ꓓꓴ ꓟꓽ ꓙꓳ ꓢꓴ ꓡꓰ ꓐꓰ ꓟꓽ ꓥ꓿ ꓢ ꓟ ꓕꓲ ꓟ ꓠꓽ ꓮꓸ ꓫꓵ ꓥ꓿ ꓢꓲ ꓒꓽ ꓠꓯꓸꓼ ꓗꓪ ꓙ ꓫꓱꓽ ꓟ ꓗꓪ ꓐꓰ ꓣꓱꓽ ꓢꓷꓸ ꓡꓰ ꓟ ꓟꓶ ꓐꓯ ꓓꓴ ꓟ ꓡꓴꓽ ꓘꓹ ꓕꓳ 17 ꓕꓱ 12 ꓝꓲꓸ ꓐꓰ 19 ꓝꓲꓸ ꓗꓪ ꓛꓲ ꓔ ꓟ ꓩꓴ ꓓꓰ ꓢꓴ ꓕꓯ ꓟꓵꓽ ꓗꓪ ꓐꓯ ꓕꓯ ꓠꓽ ꓠꓲ ꓛꓲ ꓔꓴ ꓓꓰ ꓢꓴ ꓐꓯ ꓥ ꓥ꓿ ꓔ ꓟ ꓩꓴ ꓓꓰ ꓢꓴ 12 ꓣꓳ ꓟ ꓔꓯ ꓕꓱ ꓡꓱ ꓟꓳꓻ ꓪ꓿ ꓬꓲ ꓪꓽ ꓠꓽ ꓬꓰ-ꓢꓴ ꓒ ꓕꓲ ꓡ ꓟꓽ ꓑꓶꓸ ꓟꓽ ꓠ ꓢꓴ ꓐꓰ ꓠ ꓢꓴ ꓒ ꓕꓲ ꓕꓽ ꓖꓰ ꓐꓯ ꓕꓱ ꓡꓱ ꓐꓯ꓿ ꓠꓬꓲꓸ ꓠꓬꓲ ꓠꓻ ꓓꓵꓽ ꓕꓱ ꓟ ꓮ ꓡꓲ ꓥ꓿ ꓠ ꓢꓴ ꓐꓰ ꓟꓽ ꓠ ꓢꓴ ꓡꓰ ꓐꓯ꓿ ꓡꓯꓼ ꓪ ꓢꓯꓸ ꓗꓳ ꓗꓪ ꓡꓳꓽ ꓦ ꓐꓯ꓿ ꓔ ꓟ ꓩꓴ ꓓꓰ ꓢꓴ ꓖꓶ ꓬꓲ ꓗꓳ ꓗꓪ ꓖꓳ ꓕꓲ ꓟ ꓡꓰ ꓬꓲ ꓐꓽ ꓗꓪ ꓓꓰꓽ ꓠꓬ ꓝꓲ ꓫꓴ꓿ ꓒ ꓕꓲ ꓕꓽ ꓡꓯ ꓠꓴ ꓠꓹ ꓟ ꓥ ꓔꓯ ꓚꓵꓸ ꓡ ꓠꓲ ꓐꓯ ꓫꓵ꓿ ꓮ ꓕꓯ ꓪꓽ 12 ꓣꓳ ꓟ ꓖꓪ ꓠꓬꓹ ꓢꓲ ꓠꓲ ꓟꓸ ꓒꓽꓳ ꓥꓪ ꓠꓴꓽ ꓠꓬ ꓥꓳ ꓡꓳꓸ ꓓꓴ ꓟꓽ ꓙꓳ꓿ ꓥꓪ ꓠꓴꓽ ꓗꓴ ꓓꓵꓽ ꓠꓽ ꓮꓸ ꓫꓵ ꓡꓰ ꓐꓰ ꓗꓹ ꓐꓯ ꓪꓽ ꓟꓸ ꓒ ꓓꓽ ꓟ ꓕꓲ ꓣꓳ ꓠꓲ ꓟꓸ ꓟꓲ ꓚ ꓟ ꓗꓪ ꓕꓱ ꓡꓰ ꓐꓯ ꓕꓯ ꓐꓳ ꓟ ꓗꓪ ꓕꓲ ꓐꓯ꓿ ꓮ ꓠꓱ ꓟ ꓔ ꓟ ꓩꓴ ꓓꓰ ꓢꓴ ꓕꓲ ꓜꓴꓻ ꓟ ꓠꓽ ꓠꓲ ꓫꓵꓻ ꓠꓽ ꓠꓲ ꓟꓽ ꓫꓵꓻ ꓢꓲ ꓪꓴꓸ ꓡꓰ ꓖꓶ ꓫꓵꓻ ꓢꓴ ꓪꓴꓸ ꓙꓳ ꓟꓽ ꓔꓵꓸ ꓗꓷ ꓟ ꓫꓵꓻ ꓟꓳ ꓕꓲ ꓙꓶꓻ ꓟ ꓥ ꓐꓯ ꓫꓵ꓿ ꓫꓵꓻ ꓟꓳ ꓝꓴꓸ ꓧꓶꓽ ꓥ ꓟꓽ ꓔꓵꓸ ꓩꓴ ꓢꓲ ꓢꓯꓼ ꓟ ꓔꓲ ꓦ ꓠꓬꓲ ꓪꓴꓸ ꓫꓬ ꓠꓬ ꓡꓰ ꓟꓽ ꓢꓰꓼ ꓪꓴꓸ ꓫꓬ ꓠꓬ ꓐꓯ ꓢꓲ ꓠꓲ ꓖꓪ ꓬꓲ ꓐꓽ ꓠꓬꓲ ꓢꓲ ꓠꓲ ꓫꓵꓻ ꓞꓲ ꓢꓲ ꓕꓽ ꓢꓲ ꓔꓵꓸ ꓩꓴ ꓠꓲ ꓐꓯ ꓓꓳ ꓕꓲ ꓫꓵꓽ ꓟ ꓪꓴꓸ ꓡꓰ ꓗꓹ ꓬꓲ ꓕꓯ ꓕꓲ ꓜꓴꓻ ꓟ ꓐꓱ ꓠꓽ ꓥꓳ ꓡꓳꓸ ꓓꓴ ꓟꓽ ꓙꓳ꓿ ꓔ ꓟ ꓩꓴ ꓠꓹ ꓟ ꓕꓱ ꓟ ꓠꓽ ꓠꓻ ꓫꓬꓹ ꓓꓻ ꓟ ꓟꓽ ꓙꓳ꓿ ꓪꓴꓸ ꓡꓰ ꓥ ꓕꓯ ꓬꓲ ꓪꓽ ꓠꓽ ꓠꓲ ꓥꓳ ꓡꓳꓸ ꓓꓴ ꓟꓽ ꓙꓳ ꓟ ꓞꓳ ꓤ ꓗꓷ ꓣꓳ ꓫꓵꓽ꓿ ꓮ ꓕꓯ ꓬꓰ-ꓢꓴ ꓕꓱ ꓡꓱ ꓗꓳꓸ ꓬꓰ ꓓꓴ ꓟ ꓔꓯ ꓟꓳꓻ ꓬꓰ ꓐꓴ ꓢꓲ ꓖꓼ ꓩꓴ ꓡ ꓕꓽ ꓟꓸ ꓒꓽꓳ ꓟꓸ ꓒꓽꓳ ꓥꓪ ꓠꓴꓽ ꓔꓯ ꓫꓱꓸ ꓤ ꓡꓯ ꓐꓯ ꓕꓯ ꓢꓲ ꓒꓽ ꓬꓰ-ꓢꓴ ꓠꓲ ꓫꓸ ꓪ ꓕꓲ ꓘꓶꓽ ꓡꓰ ꓐꓯ ꓩꓴ꓿ ꓠꓴ ꓪꓽ ꓗꓴ ꓓꓵꓽ ꓔꓲ ꓒ ꓐꓴ ꓔꓯ ꓟꓳꓸ ꓖꓶ ꓬꓰ꓿ ꓔꓲ ꓒ ꓐꓴ ꓠꓬ ꓬꓲ ꓚꓬꓹ ꓢꓴ ꓥ ꓪ ꓫꓵꓽ꓿ ꓠꓴ ꓠꓻ ꓟ ꓙꓳ ꓟꓽ ꓙꓳ ꓠꓴ ꓠꓻ ꓟ ꓓꓻ ꓬꓰ ꓪ ꓟꓽ ꓓꓻ ꓬꓰ ꓪ ꓐꓯ ꓓꓴ ꓚꓬꓹ ꓢꓴ ꓟ ꓬꓲ ꓪꓽ ꓥ ꓪ ꓫꓵꓽ꓿ ꓔꓲ ꓒ ꓐꓴ ꓔꓯ ꓠꓴ ꓗꓴ ꓓꓵꓽ ꓟꓽ ꓟꓳꓸ ꓖꓶ ꓬꓰ ꓐꓯ ꓕꓯ ꓠꓬꓲ ꓘꓶꓽ ꓟꓽ ꓙꓳ ꓬꓰ-ꓢꓴ ꓠꓲ ꓐꓯ ꓠꓬꓲ ꓟꓽ ꓟꓶ ꓥ ꓡꓯꓼ ꓐꓯ ꓢꓲ ꓠꓲ ꓙꓵꓻ ꓗꓷ ꓫꓵꓽ꓿ ꓬꓰ-ꓢꓴ ꓟꓸ ꓘꓶꓽ ꓔꓯ ꓕꓲ ꓑ ꓙꓽ ꓬꓰ ꓪ꓿ ꓬꓰ-ꓢꓴ ꓐꓯ ꓘꓶꓽ ꓔꓯ ꓘꓳ ꓣꓴ ꓗꓷ ꓪ꓿ ꓬꓰ-ꓢꓴ ꓐꓯ ꓘꓶꓽ ꓔꓯ ꓠ ꓡꓳꓸ ꓗꓷ ꓪ꓿ ꓠ ꓡꓳꓸ ꓗꓷ ꓕꓽ ꓢꓲ ꓠꓲ ꓖꓳ ꓡꓱ ꓖꓰ ꓖꓳ ꓡꓱ ꓓꓻ ꓬꓰ ꓐꓯ ꓥ ꓕꓱ ꓙꓳ ꓡꓰ ꓟꓽ ꓛꓬ ꓕꓽ ꓡꓰ ꓙꓳ ꓡꓳ ꓘꓪ ꓛꓬ ꓕꓽ ꓓꓻ ꓬꓰ ꓪ꓿ ꓮ ꓡꓲ ꓐꓰ ꓣꓳ ꓢꓷꓸ ꓙꓳ ꓢꓲ ꓮ ꓡꓲ ꓛꓬ ꓕꓽ ꓙꓳ ꓗꓹ ꓘꓶꓽ ꓓꓽ ꓟ ꓟ ꓗꓪ ꓝꓴꓸ ꓧꓶꓽ ꓕꓲ ꓛꓬ ꓕꓽ ꓢ-ꓟ-ꓡꓲ ꓡ ꓞꓳ ꓕꓲ ꓣꓳ ꓟ ꓠꓽ ꓬꓲ ꓠꓹ ꓟ ꓞꓳ ꓠꓽ ꓬꓲ ꓐꓶ ꓠ ꓛꓵꓽ ꓡꓰ ꓔ ꓓꓴ ꓟ ꓮꓽ ꓙꓵ ꓤ ꓠꓱ ꓤ ꓗꓴꓸ ꓙꓵ ꓡꓰ ꓐꓰ ꓗꓹ ꓓꓻ ꓬꓰ ꓕꓽ ꓠꓽ ꓮ ꓠꓯ ꓮ ꓡꓲ ꓢꓯꓼ ꓐꓯ ꓢꓲ ꓠꓲ ꓫꓸ ꓟꓳ ꓟꓽ ꓐꓯ ꓢꓲ ꓔꓶꓸ ꓡ ꓡ ꓢꓲ ꓬꓰ-ꓢꓴ ꓔꓯ ꓪꓴꓸ ꓓꓵ ꓕꓱ ꓢꓲ ꓠꓲ ꓫꓸ ꓟꓳ ꓐꓯ ꓡ꓿ ꓖꓳ ꓗꓴꓸ ꓣꓳ ꓟ ꓠꓽ ꓠꓲ ꓓꓻ ꓬꓰ ꓡꓰ ꓠꓬꓲ ꓟꓽ ꓟꓶ ꓫꓸ ꓟꓳ ꓠꓽ ꓐꓯ ꓠꓹ ꓟ ꓠꓽ ꓟꓽ ꓓꓵꓽ ꓙ ꓛꓲ ꓐꓶ ꓟ ꓖꓳ ꓡꓱ ꓔꓷꓹ ꓠꓯ ꓖꓳ ꓡꓱ ꓪꓴꓸ ꓔꓲ ꓠꓬꓲ ꓗꓯ ꓙꓳ ꓠꓲꓹ ꓞ ꓛꓲ ꓕꓽ ꓖꓳ ꓜꓴꓻ ꓟ ꓔꓯ ꓗꓷ ꓠꓯꓸ ꓮ ꓡꓲ ꓗꓹ ꓬꓲ ꓡꓰ ꓟꓽ ꓢꓷ꓿ ꓪꓴꓸ ꓡꓰ ꓓꓻ ꓬꓲ ꓓꓴ ꓟ ꓠꓬ ꓖꓳ ꓡꓱ ꓖꓰ ꓖꓳ ꓡꓱ ꓓꓻ ꓬꓰ ꓐꓯ꓿ ꓬꓰ-ꓢꓴ ꓐꓯ ꓘꓶ ꓘꓳ ꓣꓴ꓾ ꓬꓰ-ꓢꓴ ꓐꓯ ꓘꓶ ꓔꓯ ꓑ ꓙꓽ꓾ ꓑ ꓙꓽ ꓗꓷ ꓕꓽ ꓮꓸ ꓫꓵ ꓐꓯ ꓘꓳ ꓣꓴ ꓗꓷ ꓥ ꓡꓯ꓿ ꓪ ꓕꓯ ꓛꓳ ꓗꓷ꓾ ꓛꓳ ꓗꓷ ꓕꓯ ꓐꓯ ꓟ ꓪ ꓡꓰ ꓪ꓿ ꓪꓴꓸ ꓡꓰ ꓛꓲ ꓕꓳ ꓙꓳˍ ꓥ ꓐꓯ ꓓꓴ ꓟ ꓔꓯ ꓕꓽ ꓟꓲ ꓡꓰ ꓞꓲ꓿ ꓢꓲ ꓒꓽ ꓬꓰ-ꓢꓴ ꓠꓬ ꓮꓽ ꓟꓯꓹ ꓣꓳ ꓔꓯ ꓕꓱ ꓡꓱ ꓐꓯ ꓔ ꓟ ꓙꓳˍ꓿ ꓪ ꓕꓯ ꓮ ꓡꓲ ꓐꓯ ꓮ ꓡꓲ ꓬꓰ ꓖꓳ ꓡꓱ ꓓꓻ ꓬꓰ ꓪ꓿ ꓝꓮꓲ ꓕꓲ ꓟ ꓟ-ꓘꓳ ꓕꓳ ꓶ 5 ꓕꓱ 21 ꓝꓲꓸ ꓗꓪ ꓙꓲ-ꓣꓴ ꓮꓸ ꓟꓲꓽ ꓟ꓾ ꓙꓲ-ꓣꓴ ꓮꓸ ꓟꓲꓽ ꓟ ꓙꓳ ꓡꓰ ꓟ ꓫꓵꓻ ꓢꓲ ꓫꓵꓻ ꓟ ꓗꓪ ꓐꓰ ꓢꓯꓸ ꓬꓲꓼ ꓡ ꓟ ꓕꓲ ꓣꓳ ꓥꓳ꓿ ꓟꓸ ꓒꓽꓳ ꓥꓪ ꓤ ꓟꓶ ꓟ ꓘꓶꓸ ꓠꓹ ꓐꓳ ꓞꓲ ꓘꓳꓼ ꓛꓲ ꓙꓳˍ ꓛꓲ ꓕꓲ ꓣꓳ ꓥ ꓐꓷˍ꓿ ꓖꓳ ꓡꓱ ꓖꓰ ꓖꓳ ꓡꓱ ꓠꓱꓸ ꓐꓯꓼ ꓠꓻ ꓕꓲ ꓣꓳ ꓔꓯ ꓤ ꓟꓶ ꓤ ꓕꓲ ꓣꓳ ꓠꓻ ꓙꓳ ꓫꓵꓽ ꓕꓲ ꓟ ꓔꓯ ꓔꓳꓹ ꓜꓳꓽ ꓔꓳ ꓪꓴꓸ ꓟ ꓔꓯ ꓠꓻ ꓕꓲ ꓑ ꓫꓬꓹ ꓪꓴꓽ ꓠꓬ ꓮ ꓔꓯ ꓖꓪ ꓠꓽ ꓠꓲ ꓤ ꓠꓱ ꓟ ꓠꓽ ꓬꓲ ꓫꓵꓽ ꓐꓷ꓿ ꓫꓵꓻ ꓕꓽ ꓬꓰ-ꓢꓴ ꓖꓪ ꓛꓲ ꓡꓰ ꓟꓽ ꓛꓬ ꓕꓽ ꓡꓰ ꓕꓲ ꓦꓲ ꓡ ꓞꓳ ꓔꓷꓹ ꓩꓴ ꓡ ꓢꓲ ꓠꓲ ꓟ-ꓘꓳ ꓕꓳ ꓶ 5 ꓕꓱ 21 ꓐꓰ 24 ꓝꓲ꓾ ꓮ ꓕꓯ 25 ꓐꓰ 34 ꓝꓲ ꓟ ꓠꓽ ꓢꓴ ꓤ ꓟꓶ ꓤ ꓟꓸ ꓟꓲ ꓟ꓿ ꓮ ꓕꓯ ꓙꓲ-ꓣꓴ ꓮꓸ ꓟꓲ ꓟꓸ ꓟꓲ ꓟ 35 ꓝꓲ ꓐꓰ 43 ꓝꓲ ꓗꓪ ꓝꓸ ꓬꓰ ꓥ ꓥ꓿ ꓟ-ꓘꓳ ꓕꓳ 5 ꓕꓱ ꓟ ꓔꓲ ꓥꓳ꓿ ꓮ ꓕꓯ ꓗꓪ ꓛꓲ ꓕꓽ ꓠꓽ ꓠꓲ ꓟꓸ ꓒꓽꓳ ꓡ ꓟꓽ ꓡ ꓙꓲ ꓟꓽ ꓙꓳ ꓥ ꓤ ꓟꓶ ꓟ ꓠꓽ ꓫꓵꓻ ꓐꓷˍ꓿ ꓟꓸ ꓒꓽꓳ ꓠꓴ ꓔꓯ ꓘꓶꓻ ꓡꓶꓽ ꓦ ꓬꓰ ꓪ꓿ ꓮ ꓡꓲ ꓟꓽ ꓬꓰ ꓪ꓿ ꓟꓸ ꓒ ꓖꓶ ꓕꓽ ꓡꓯꓼ ꓪꓴꓸ ꓡꓰ ꓐꓯ ꓠꓽ ꓠꓲ ꓖꓪ ꓫꓵꓻ ꓣꓳ ꓫꓬꓼ ꓠꓲꓹ ꓐꓱ ꓫꓵ꓿ ꓮ ꓕꓯ ꓠꓲꓹ ꓟ ꓙꓬ ꓣꓳ ꓫꓵ꓿ ꓬꓲ ꓪꓴꓸ ꓕꓽ ꓠꓽ ꓠꓲ ꓬꓰ-ꓢꓴ ꓬꓰ ꓓꓳ ꓟ ꓔꓯ ꓟꓳꓻ ꓢꓲ ꓑ ꓙꓽ ꓗꓷ꓿ ꓬꓰ-ꓢꓴ ꓬꓰ ꓟ ꓔꓯ ꓟꓳꓻ ꓢꓲ ꓤ ꓟꓶ ꓤ ꓕꓲ ꓟ ꓡꓰ ꓓꓻ ꓬꓲ ꓓꓴ ꓟ ꓔꓯ ꓓꓻ ꓬꓲ ꓟꓽ ꓠꓹ ꓓꓴ ꓟ ꓔꓯ ꓡꓰ ꓠꓲ ꓠꓯ ꓞꓲꓼ ꓢꓲ ꓒꓽ ꓥ ꓕ ꓑꓳꓸ ꓫꓬꓹ ꓠꓬꓲ ꓫꓵ ꓟꓽ ꓓꓻ ꓬꓰ ꓙꓳ꓿ ꓳ ꓟ ꓡꓰ ꓓꓻ ꓬꓲ ꓟꓳꓻ ꓡꓰ ꓓꓵꓽ ꓙ ꓟꓶ ꓟꓶ ꓮ ꓬꓲ ꓪ꓿ ꓮ ꓕꓯ ꓥ ꓤ ꓟꓶ ꓐꓱ ꓟ ꓠꓽ ꓠꓲ ꓥꓳ ꓡꓳꓸ ꓓꓴ ꓟꓽ ꓙꓳ ꓐꓯ ꓕꓯ ꓠꓲꓹ ꓟ ꓙꓰ꓿ ꓮ ꓢꓳ ꓕꓲ ꓗꓪ ꓔꓲ ꓓꓵꓽ ꓙ ꓟꓶ ꓓꓴ ꓟꓳꓻ ꓓꓴ ꓟ ꓕꓱ ꓟ ꓖꓶ ꓠꓲ ꓥꓳ ꓡꓳꓸ ꓓꓴ ꓙꓳ ꓥ ꓢꓶ ꓐꓯ ꓓꓴ ꓟ ꓖꓶ ꓬꓲ ꓒ ꓟ ꓖꓶ ꓙ ꓟꓶ ꓗꓴꓸ ꓠꓹ ꓔꓳ ꓫꓵ꓿ ꓣꓳ ꓞꓳ ꓤ ꓕꓱ ꓡꓱ ꓔꓳ ꓫꓵ꓿ ꓮ ꓠꓬꓲ ꓓꓵꓽ ꓙ ꓟꓶ ꓓꓴ ꓪꓽ ꓠꓬꓲ ꓓꓴ ꓢꓴ ꓐꓱ ꓠꓽ ꓟꓳꓻ ꓖꓶ ꓠꓲ ꓣꓳ ꓗꓳ ꓓꓱ ꓔꓯ ꓔꓶꓹ ꓕꓯ ꓡ ꓕꓽ ꓠꓲꓹ ꓟ ꓙꓰ ꓡꓳ ꓫꓵ꓿ ꓠꓴ ꓡꓰ ꓟꓽ ꓔ ꓬꓲ ꓢꓴ ꓐꓱ ꓠꓽ ꓣꓳ ꓙꓵꓻ ꓠꓬ ꓘꓶꓸ ꓙꓳ ꓐ ꓡꓳ ꓫꓵ꓿ ꓠꓴ ꓪꓽ ꓘꓴ ꓡꓯ ꓟ ꓣꓳ ꓔꓯ ꓕꓯ ꓡ ꓕꓽ ꓠꓽ ꓮ ꓐꓶ ꓥ ꓠꓽ ꓫꓵꓻ ꓡ ꓓꓴ ꓬꓰ ꓛꓲ ꓮ ꓐꓯ ꓠꓲ ꓕꓲ ꓙꓳ ꓠꓲꓹ ꓟ ꓒ ꓙꓰ꓿ ꓠꓴ ꓪꓽ ꓔꓯ ꓡꓰ ꓟꓽ ꓔ ꓟꓽ ꓢꓷ꓿ ꓥꓪ ꓔꓯ ꓟꓲ ꓡꓰ ꓔꓳꓹ ꓜꓳꓽ꓿ ꓞꓳ ꓤ ꓮꓽ ꓙꓵ ꓔꓯ ꓡꓰ ꓔꓳꓹ ꓜꓳꓽ꓿ ꓣꓳ ꓗꓳ ꓓꓱ ꓔꓯ ꓕꓯ ꓡ ꓕꓽ ꓠꓽ ꓠꓲ ꓣꓳ ꓕꓲ ꓧꓪꓹ ꓣꓳ ꓚꓲ ꓛꓬ ꓐꓱ ꓙꓵꓻ ꓠꓲꓹ ꓟ ꓪꓽ ꓪꓴꓽ ꓘꓴ ꓠ ꓔ ꓔ ꓞꓳ ꓔꓯ ꓖꓶ ꓠꓲ ꓕꓲ ꓪꓽ ꓪꓽ ꓘꓴ ꓙꓽ ꓪꓴꓽ ꓡꓯ ꓐꓯ ꓓꓴ ꓟ ꓕꓲ ꓣꓳ ꓛꓳ ꓕꓲ ꓣꓳ ꓡꓯꓼ ꓒꓯꓹ ꓜꓱꓽ ꓡꓯꓽ ꓘꓳ ꓖꓳ ꓔꓴ ꓡꓯꓽ ꓘꓳ ꓐꓯ ꓓꓴ ꓟ ꓕꓲ ꓗꓪ ꓚꓳ ꓡ ꓪꓳ ꓫꓵ꓿ ꓚꓲ ꓛꓬ ꓙꓵꓻ ꓠꓲ ꓗꓪ ꓐꓰ ꓕꓲ ꓚꓬꓴ ꓠꓹ ꓠꓬ ꓪꓽ ꓡꓰ ꓘꓴ ꓟꓽ ꓛꓵ ꓠꓴ ꓪꓽ ꓘꓴ ꓠꓴ ꓪꓴ-ꓢ ꓟꓸ ꓟꓲ ꓢꓴ ꓠꓴ ꓦꓬꓼ ꓠꓬ ꓟꓴꓽ ꓗꓪ ꓗꓪ ꓖꓬ꓿ ꓪꓴꓸ ꓡꓰ ꓖꓴ ꓪꓴ-ꓢ ꓕꓳ ꓗꓪ ꓡꓰ ꓟꓽ ꓐꓯ꓿ ꓦꓲ-ꓐꓱ-ꓣꓴ ꓕꓳ 10 ꓕꓱ 25 ꓝꓲ 26 ꓝꓲ ꓗꓪ ꓐꓯ ꓠꓴ ꓜꓲꓼ ꓡꓯꓽ ꓘꓳ ꓟ ꓕꓽ ꓠꓽ ꓗꓷ ꓐꓯ ꓫꓵ꓿ ꓕꓽ ꓠꓽ ꓮꓸ ꓫꓵ ꓑꓶꓸ ꓓꓴ ꓠꓴ ꓥ ꓢꓯꓼ ꓖꓶ ꓡꓯꓽ ꓘꓳ ꓠ ꓔ ꓐꓯ ꓫꓵ꓿ ꓖꓳ ꓡꓱ ꓠꓬꓲ ꓮꓸ ꓟꓲꓽ ꓟ ꓖꓳ ꓟ ꓓꓻ ꓬꓲ ꓪꓽ ꓕꓱ ꓡꓯ ꓬꓲ ꓟꓶ ꓠꓬꓲ ꓥ ꓟꓽ ꓛꓲ ꓐꓯ ꓡꓯ꓿ ꓖꓳ ꓡꓱ ꓖꓰ ꓢꓲ ꓠꓲ ꓬꓲ ꓟꓶ ꓠꓬꓲ ꓥ ꓐꓯ ꓕꓯ ꓞꓳ ꓤ ꓙꓵꓽ ꓪ ꓢꓯꓹ ꓪꓴ ꓫꓵ꓿ ꓒꓯꓹ ꓟꓸ ꓑ ꓕꓱ ꓟ ꓠꓽ ꓮꓸ ꓫꓵ ꓞꓳ ꓤ ꓫꓵꓽ ꓫꓵꓽ ꓡꓰ ꓬꓲ ꓟꓶ ꓠꓬꓲ ꓐꓯ ꓗꓹ ꓠꓬꓲ ꓪꓴ ꓫꓵ ꓐꓯ ꓡꓯ꓿ ꓙꓵꓻ ꓠꓲꓹ ꓟꓽ ꓙꓳ ꓢꓴ ꓕꓲ ꓜꓴ ꓟ ꓮꓽ ꓙꓵ ꓖꓼ ꓓꓳ ꓩꓴ ꓗꓷ ꓢꓲ ꓗꓹ ꓘꓶꓽ ꓟ ꓝꓲꓸ ꓩꓴ ꓢꓲ ꓐꓯ ꓟ ꓥ꓿ ꓳ ꓡꓱ ꓠꓲ ꓙꓵꓻ ꓠꓲꓹ ꓟꓽ ꓙꓳ ꓢꓴ ꓠꓬꓹ ꓕꓽ ꓓꓵꓽ ꓙ ꓟꓶ ꓟ ꓬꓰ ꓟꓽ ꓠꓸ ꓟꓽ ꓢꓲ ꓒꓽ ꓬꓰ-ꓢꓴ ꓖꓶ ꓓꓵꓽ ꓙ ꓟꓬꓽ ꓓꓴ ꓟ ꓠꓲ ꓧꓪꓸ ꓬꓰ ꓫꓵ꓿ ꓠ-ꓢ-ꓡꓱ ꓗꓪ ꓢꓲ ꓒꓽ ꓬꓰ-ꓢꓴ ꓮ ꓡꓲ ꓐꓯ ꓓꓵꓽ ꓙ ꓟꓶ ꓟ ꓟꓲ ꓮꓽ ꓟꓬꓹ ꓟꓽ ꓬꓰ ꓮꓸ ꓫꓵ ꓑꓶꓸ ꓓꓴ꓾ ꓮꓸ ꓫꓵ ꓑꓶꓸ ꓓꓴ꓿ ꓬꓲ ꓪꓽ ꓙꓵꓻ ꓠꓲꓹ ꓟꓽ ꓙꓳ ꓟꓽ ꓑꓶꓸ ꓓꓴ꓿ ꓬꓲ ꓔꓯ ꓟꓳꓻ ꓟꓽ ꓟꓵ ꓫꓵ꓿ ꓟꓳꓻ ꓟꓽ ꓟꓵ ꓕꓽ ꓙꓵꓻ ꓠꓲꓹ ꓟꓽ ꓙꓳ ꓮꓸ ꓫꓵ ꓢꓲ ꓟꓲ ꓬꓲ ꓒꓽ ꓟ ꓐꓯ ꓫꓵ꓿ ꓟꓸ ꓒ ꓟꓽ ꓐꓯ ꓫꓵ꓿ ꓬꓰ-ꓢꓴ ꓐꓯ ꓟ ꓗꓪ ꓑꓴ ꓙꓲ ꓒ ꓬꓲ ꓤ ꓟ ꓡꓯꓼ ꓖꓶ ꓕꓱ ꓟ ꓮꓸ ꓫꓵ ꓢꓷꓸ ꓕꓱ ꓟ ꓐꓯ ꓠꓲ ꓠꓴ ꓔꓯ ꓟꓲ ꓥꓪ ꓔꓯ ꓟꓲ ꓖꓳ ꓡꓱ ꓐꓯ ꓡ ꓗꓪ ꓖꓳ ꓡꓱ ꓟꓲ ꓣꓳ ꓠꓬ ꓬꓰ-ꓢꓴ ꓟꓲ ꓗꓪ ꓐꓰ ꓖꓰ ꓐꓹ ꓐ ꓪꓴ-ꓢ ꓬꓲ ꓝꓲ ꓓꓴ ꓐꓯ ꓢꓲ ꓠꓲ ꓢꓴ ꓖꓽ ꓙꓬ ꓖꓬ ꓕꓽ ꓣꓳ ꓚꓲ ꓛꓬ ꓙꓵꓻ ꓠꓲꓹ ꓐꓰ ꓠꓲꓹ ꓪꓴꓽ ꓟ ꓕ ꓒꓲꓼ ꓡꓰ ꓝꓲ ꓢꓴ ꓠꓲ ꓕ ꓘꓴꓽ ꓔꓯꓹ ꓬꓲ ꓝꓲ ꓠꓲꓹ ꓪꓴꓽ ꓟ ꓕꓱ ꓟ ꓢꓲ ꓒꓽ ꓬꓰ-ꓢꓴ ꓔꓯ ꓟ ꓠꓬ ꓟꓽ ꓘꓴꓽ ꓔꓯꓹ ꓬꓲ꓿ ꓳ ꓡꓱ ꓖꓶ ꓙꓵꓻ ꓠꓲꓹ ꓟꓽ ꓙꓳ ꓕꓽ ꓠꓽ ꓠꓲ ꓠꓴ ꓙꓵꓻ ꓡ ꓥꓪ ꓠꓴ ꓔꓯ ꓠꓻ ꓫꓬꓹ ꓐ ꓡ ꓟ ꓠꓴ ꓙꓵꓻ ꓟꓽ ꓙꓵꓻ ꓐꓯ ꓕꓯ ꓢꓲ ꓒꓽ ꓥꓪ ꓙꓵꓻ ꓐꓯ ꓕꓯ ꓠꓴ ꓓꓻ ꓣꓳ ꓐꓯ ꓫꓵ꓿ ꓥꓪ ꓟꓽ ꓙꓵꓻ ꓐꓯ ꓕꓯ ꓬꓲ ꓖꓬ ꓐꓯ ꓫꓵ꓿ ꓠꓴ ꓐꓱ ꓠꓬ ꓟꓽ ꓙꓳ ꓐꓯ ꓫꓵ꓿ ꓧꓶꓸ ꓕꓯ ꓟꓸ ꓟ ꓯ-ꓢꓲ-ꓕꓱ ꓑꓴ ꓔ ꓟꓵꓽ ꓗꓪ ꓔꓬ ꓕꓯ ꓤ ꓠꓱ ꓤ ꓕꓲ ꓣꓳ ꓧꓳꓽ ꓢꓲ ꓠꓲ ꓤ ꓠꓱ ꓟꓸ ꓫꓵ ꓐꓶ ꓠ ꓕꓲ ꓟ ꓠ ꓥ ꓟꓽ ꓢꓲ ꓐꓶ ꓠ ꓠꓯ ꓞꓲ ꓓꓰꓽ ꓡ ꓐꓷ꓿ ꓥ ꓢꓷꓸ ꓔ ꓢ ꓥ ꓡꓰ ꓮ ꓡ 12 ꓘꓳꓼ ꓛꓲ ꓙꓳ꓿ ꓮ ꓕꓯ ꓟꓸ ꓟ ꓮꓽ ꓠꓬꓲ ꓠꓲ ꓕꓱ ꓡꓱ ꓐꓯ ꓖꓳ ꓡ ꓠꓯ ꓮ ꓠꓯ ꓠꓬꓲ ꓟꓬ ꓕꓲ ꓫꓵꓽ ꓔꓯ ꓮ ꓔꓯ ꓮ ꓔꓳꓹ ꓜꓳꓽ ꓣꓳ ꓐꓯ ꓮꓸ ꓫꓵ ꓔꓳꓹ ꓜꓳꓽ ꓣꓳ ꓐꓯ ꓕꓯ ꓬꓲ ꓠꓲ ꓐꓯ ꓡ ꓬꓲ ꓟꓹ ꓟ ꓡ ꓢꓲ ꓤ ꓠꓱ ꓟ ꓧꓳꓽ ꓢꓲ ꓟꓸ ꓟ ꓐꓶ ꓠ ꓠꓯ ꓞꓲ ꓔꓲ ꓖꓴ ꓡꓯ ꓐꓯ ꓙꓳ꓿ ꓳ ꓐꓯ ꓥ ꓡꓯ ꓠꓯ ꓞꓲ ꓟ ꓠꓽ ꓪꓰ ꓗ ꓟ ꓗꓪ ꓕꓲ ꓪꓴꓽ ꓙꓳ ꓮꓽ ꓙꓵ ꓔꓯ ꓖꓴ ꓟ ꓠꓹ ꓫꓵ ꓠꓲ ꓮ ꓔꓲ ꓒꓯꓹ ꓩ ꓠꓲ ꓠꓴ ꓪꓰ ꓗ ꓤ ꓤ ꓟ ꓔꓯ ꓡ ꓪ ꓐꓯ ꓕꓽ ꓟꓽ ꓔꓯ ꓡ ꓐꓯ꓿ ꓮꓸ ꓫꓵ ꓑꓶꓸ ꓓꓴ ꓟꓽ ꓔꓯ ꓡ ꓟꓽ ꓖꓴ ꓡ ꓡꓰ ꓟꓽ ꓢꓷꓸ ꓐꓯ ꓠꓲ ꓟꓽ ꓔꓯ ꓡ ꓐꓯ ꓫꓵ꓿ ꓥ꓿ ꓟꓽ ꓖꓴ ꓡ ꓡꓰ ꓟꓽ ꓢꓷꓸ ꓐꓯ ꓠꓲ ꓕꓲ ꓙꓳ ꓟꓽ ꓖꓴ ꓡ ꓓꓴ ꓥ ꓐꓯ ꓠꓲ ꓓꓴꓽ ꓙꓽ ꓞꓷꓹ ꓗꓷ ꓫꓵ꓿ ꓮ ꓡꓲ ꓖꓶ ꓓꓰꓽ ꓠꓽ ꓠꓲ ꓓꓰꓽ ꓡ ꓐꓷ ꓙꓵꓻ ꓠꓲꓹ ꓟꓽ ꓙꓳ ꓙꓳ꓿ ꓠꓴ ꓙꓵꓻ ꓠꓲꓹ ꓙꓳ ꓔ ꓪꓰ ꓗ ꓟ ꓖꓶ ꓔꓯ ꓡꓰ ꓠꓯ ꓐꓯ ꓮꓽ ꓠꓬꓲ ꓠꓯ ꓐꓯ ꓠꓴ ꓔꓯ ꓕꓼ ꓮ ꓫꓵ꓿ ꓮ ꓐꓷ ꓮꓽ ꓙꓵꓳ ꓠꓴ ꓠꓽ ꓕꓱ ꓡꓱ ꓕꓽ ꓬꓰ ꓟꓽ ꓐꓯ ꓡꓯ ꓡ ꓬꓲ ꓢꓲ ꓪꓰ ꓗ ꓟ ꓬꓲ ꓪꓽ ꓬꓰ ꓮ ꓟꓶ ꓔꓯ ꓡꓯ ꓮ ꓟꓶ ꓖꓴ ꓠꓲ ꓐꓯ ꓖꓳ ꓫꓵ꓿ ꓕꓱ ꓡꓱ ꓫꓵ ꓢꓲ ꓛꓬ ꓔꓳ ꓗꓪ ꓟꓸ ꓟꓲ ꓮ ꓟꓶ ꓮ ꓟꓯꓸ ꓙꓳ꓿ ꓖꓳ ꓡꓱ ꓖꓶ ꓪꓴ-ꓢ ꓐꓯ ꓘꓶ ꓔꓯ ꓛꓳ ꓢꓲ ꓠ ꓡꓳꓸ ꓠ ꓔ ꓫꓵ ꓣꓳ ꓜꓴ ꓟ ꓙꓳ ꓓꓴ ꓟ ꓔꓯ ꓣꓳ ꓢꓷꓸ ꓠ ꓔ꓿ ꓳ ꓡꓱ ꓖꓶ ꓢꓷꓸ ꓓꓰ ꓖ ꓟꓽ ꓡꓳ꓿ ꓔ ꓟ ꓩꓴ ꓓꓰ ꓢꓴ ꓟ ꓬꓰ-ꓢꓴ ꓠꓲ ꓖꓪ ꓖꓰ ꓥ ꓐꓯ ꓔꓯ ꓥ ꓡꓯ ꓥ ꓡꓯ ꓫꓬꓹ ꓠꓯ ꓮ ꓙ ꓙ ꓖꓬ ꓠꓲ ꓟꓽ ꓐꓯ ꓪ ꓜꓴ ꓟ꓿ ꓮ ꓔꓲ ꓥꓪ ꓠꓴ ꓖꓪ ꓙꓱ ꓧꓳ ꓢ ꓠꓲ ꓖꓶ ꓟꓽ ꓐꓯ꓿ ꓡ ꓞꓳ ꓥꓪ ꓔꓴ ꓟ ꓔꓯ ꓖꓴ ꓕꓽ ꓟꓸ ꓒꓳ ꓠꓬꓲ ꓟꓬ ꓖ ꓟꓽ ꓟꓶ ꓣꓳ ꓬꓲ ꓖꓲ ꓝꓲ ꓡꓯ ꓖꓶ ꓟꓽ ꓐꓯ꓿ ꓮꓸ ꓫꓵ ꓙꓳ ꓐꓯ ꓕꓽ ꓑ ꓑ ꓥꓪ ꓟ ꓤ ꓙꓳ ꓐꓯ ꓕꓽ ꓳ ꓐꓯ ꓟ ꓠꓲ ꓟꓲꓽ ꓬꓰ ꓡꓯ ꓐꓯ ꓫꓵ꓿ ꓮꓸ ꓫꓵ ꓙꓳ ꓠꓬ ꓡꓯꓼ ꓒꓯꓹ ꓗꓪ ꓟ ꓠꓲ ꓟꓲꓽ ꓬꓰ ꓠ ꓔ꓿ ꓬꓲ ꓙꓵꓻ ꓡꓳꓹ ꓣꓳ ꓖꓶ ꓐꓯ ꓠꓬꓲ ꓟꓽ ꓟꓶ꓿ ꓖꓪ ꓙꓱ ꓧꓪ ꓠꓲ ꓖꓶ ꓕꓽ ꓐꓯ꓿ ꓘꓶꓽ ꓫꓵꓽ ꓡꓱ ꓗꓪ ꓬꓲ-ꓡꓲ-ꓫꓸ ꓟꓷꓽ ꓠꓷꓹ ꓝꓸ ꓒ ꓠꓬꓲ ꓟ ꓬꓲ ꓠꓬꓲ ꓗꓪ ꓳ ꓡꓰ ꓟꓷꓽ ꓠꓷꓹ ꓝꓸ ꓒ ꓤꓹ ꓤ ꓕꓲ ꓟ ꓬꓲ ꓦꓲ ꓢꓲ ꓬꓲ ꓗꓴ ꓓꓵ ꓫꓵ ꓐꓷ ꓠꓽ ꓟꓶ ꓤ ꓣꓳ ꓠꓽ ꓢꓲ ꓫꓵ ꓕꓽ ꓬꓲ ꓟꓶꓽ ꓛꓵꓽ ꓟ ꓟ ꓬꓲ ꓤ ꓠꓱ ꓔ ꓔꓲ ꓠꓬꓲ ꓣꓳ ꓳ ꓡꓰ ꓜꓰꓽ ꓦꓲ ꓐꓷ꓿ ꓬꓲ ꓔꓯ ꓠꓻ ꓫꓬꓹ ꓠꓻ ꓫꓬꓹ ꓠꓻ ꓫꓬꓹ ꓠꓲ ꓳ ꓡꓰ ꓒꓴ ꓙꓳ ꓓꓴ ꓟ ꓡꓰ ꓮꓽ ꓙꓵ ꓜꓱꓽ ꓖꓴ ꓶꓻ ꓡꓯꓼ ꓡꓰ ꓙꓱ ꓬꓲ ꓮ ꓟꓶ ꓶꓻ ꓡꓯꓼ ꓙꓱ ꓢꓴ ꓟ ꓠꓬꓲ ꓠꓴ ꓤ ꓠꓱ ꓠꓬꓲ ꓣꓳ ꓟ ꓥꓪ ꓠꓴ ꓚ ꓟꓲꓽ ꓬꓲ ꓝꓲ ꓡꓯ ꓶꓻ ꓡꓯꓼ ꓝꓱ ꓠꓲ ꓥꓪ ꓠꓴ ꓚꓳ ꓑꓸ ꓬꓰ ꓡ ꓝꓲ ꓐꓯ ꓪꓴꓸ ꓙꓴ ꓠꓯ ꓠꓴ ꓤ ꓠꓱ ꓠꓬꓲ ꓫꓵꓸ ꓟ ꓤ ꓠꓱ ꓟ ꓖꓶ ꓕꓲ ꓪꓴꓽ ꓕꓲ ꓪꓴꓽ ꓔ ꓛꓲ ꓟꓲꓽ ꓖꓶ ꓬꓲ ꓐ ꓡ ꓪꓳ ꓫꓵꓽ ꓖꓶ ꓟꓽ ꓥ ꓪꓴꓸ ꓠꓬꓲ ꓖꓶ ꓪꓴꓸ ꓡꓰ ꓖꓶ ꓢꓴ ꓠꓲ ꓔꓯꓹ ꓬꓲ ꓓꓴ ꓬꓳ ꓫꓵꓽ ꓡꓯꓼ ꓫꓵ ꓪꓴꓽ ꓡ ꓡꓯꓼ ꓫꓵ ꓚꓳ ꓑꓸ ꓠꓵ ꓓꓴ ꓥ ꓐꓯ ꓢꓲ ꓠꓲ ꓶꓻ ꓡꓯꓼ ꓟ ꓝꓱꓹ ꓠꓲ ꓟꓸ ꓒꓽꓳ ꓕꓱ ꓡꓱ ꓗꓷ ꓣꓳ ꓐꓳ ꓬꓲ-ꓡꓲ-ꓫꓸ ꓪ ꓡꓰ ꓓꓴ ꓥ ꓥ ꓤ ꓠꓱ ꓠꓬꓲ ꓟ ꓖꓶ ꓔꓯꓹ ꓬꓲ ꓓꓴ ꓬꓳ ꓢꓴ ꓠꓲ ꓶꓻ ꓡꓯꓼ ꓟ ꓙꓱ ꓣꓳ ꓐꓯ ꓕꓯ ꓬꓲ-ꓡꓲ-ꓫꓸ ꓫꓵꓽ ꓒꓴ ꓕꓲ ꓒꓯꓼ ꓡꓰ ꓟꓽ ꓙꓳ꓿ ꓳ ꓡꓰ ꓖꓶ ꓔꓱꓹ ꓠꓬꓲ ꓥ꓿ ꓬꓲ-ꓡꓲ-ꓫꓸ ꓚ ꓡ ꓓꓴ ꓟ ꓠꓽ ꓠꓲ ꓬꓲ-ꓡꓲ-ꓫꓸ ꓠꓲ ꓮꓸ ꓫꓵ ꓖꓴ ꓡ ꓥ ꓢꓶ ꓐꓯ ꓢꓲ ꓖꓬ ꓥ ꓢꓶ꓾ ꓮꓸ ꓫꓵ ꓚꓴꓽ ꓬꓲ ꓪ ꓡ ꓥ ꓢꓶ꓾ ꓮ ꓡꓲ ꓐꓯ ꓡ ꓥ ꓢꓶ ꓐꓯ ꓓꓴ ꓟ ꓬꓲ ꓠꓽ ꓪꓳ ꓫꓵ ꓔꓯ ꓙꓵꓻ ꓠꓬꓲ ꓪꓳ ꓫꓵ꓿ ꓙꓵꓻ ꓠꓽ ꓠꓲ ꓙꓵꓻ ꓐꓷ꓿ ꓜꓱꓽ ꓖꓶ ꓜꓱꓽ ꓜꓯꓼ ꓢꓴ ꓚ ꓖꓰ ꓖꓴ ꓖꓶ ꓟꓽ ꓙꓳ꓿ ꓮ ꓡꓲ ꓟ ꓠꓯ ꓡꓰ ꓚꓬꓴ ꓟꓽ ꓙ ꓟꓽ ꓐ ꓡ ꓕꓽ ꓬꓲ-ꓡꓲ-ꓫꓸ ꓚ ꓡ ꓕꓽ ꓬꓲ-ꓡꓲ-ꓫꓸ ꓠꓯ ꓡꓰ ꓐꓯ ꓠꓴ ꓦꓲ ꓗꓪ ꓮꓸ ꓫꓵ ꓙꓳ ꓐꓯ ꓫꓵ꓿ ꓥ ꓙꓳ ꓓꓴ ꓟ ꓟꓽ ꓐꓯ ꓠꓴ ꓚ ꓮꓸ ꓫꓵ ꓙꓳ ꓐꓯ ꓕꓯ ꓧꓪ ꓞꓶ ꓪꓴꓽ ꓚꓬ ꓞꓶ ꓟ ꓕꓲ ꓪꓴꓽ ꓕꓲ ꓐꓲ ꓗ ꓙꓳ꓿ ꓮ ꓠꓬ ꓙꓳˍ ꓗꓪ ꓡꓯꓼ ꓠꓬꓲ ꓕꓲ ꓓꓵꓽ ꓛꓲ ꓜꓰꓻ ꓬꓰ ꓐꓯꓳ ꓥ ꓡꓯ꓿ ꓪꓴꓸ ꓡꓰ ꓖꓶ ꓟꓽ ꓛꓲ ꓡꓯꓼ ꓠꓬꓲ ꓕꓲ ꓓꓵꓽ ꓗꓪ ꓚꓬꓴ ꓖꓶ ꓟꓲꓽ ꓬꓰ ꓕꓲ ꓗꓹ ꓥꓳ꓿ ꓖꓶ ꓡꓯꓼ ꓠꓬꓲ ꓕꓲ ꓓꓵꓽ ꓔꓬ ꓖꓶ ꓟꓽ ꓐꓯˍ ꓥ ꓢꓲꓽ ꓫꓬ ꓕꓳ ꓗꓪ ꓥ ꓥ ꓡꓰ ꓐꓯꓳ ꓫꓬ ꓥ꓿ ꓮꓽ ꓔꓲꓸ ꓤ ꓐꓯꓳ ꓫꓵꓽ ꓪ ꓕꓯ ꓠꓴ ꓬꓲ ꓗꓪ ꓬꓲ ꓪꓴ ꓡꓰ ꓙꓳˍ ꓐꓯ ꓕꓯ ꓙꓳˍ ꓥꓳ ꓐꓯ꓿ ꓳ ꓐꓯ ꓠꓴ ꓬꓲ ꓪꓴ ꓟ ꓕꓱ ꓡꓱ ꓬꓲ ꓕꓲ ꓘꓹ ꓕꓲ ꓡꓱꓽ ꓗꓪ ꓕꓲ ꓝꓸ ꓕꓲ ꓡꓳ ꓮꓽ ꓙꓵ ꓗꓪ ꓖꓰ ꓢꓲ ꓠꓲ ꓠꓴ ꓞꓳ ꓘꓹ ꓟ ꓗꓪ ꓬꓲ ꓪꓴ ꓬꓲ ꓖꓳꓽ ꓬꓲ ꓖꓳꓽ ꓙꓳˍ ꓠꓴ ꓟ ꓮ ꓡꓲ ꓪꓴ ꓫꓵꓽ ꓖꓶ ꓠꓴ ꓪꓽ ꓠꓬꓲꓽ ꓢ ꓟꓸ ꓡ ꓠꓲ ꓚꓱꓸ ꓢꓲ ꓠꓲ ꓦꓲ ꓘꓴꓻ ꓚꓱꓸ ꓓꓵꓽ ꓡꓯ꓿ ꓮ ꓡꓲ ꓟ ꓔꓯ ꓖꓶ ꓬꓲ ꓐꓹ ꓠꓽ ꓬꓲ ꓕꓽ ꓛ ꓕꓽ ꓟꓳ ꓝꓲ ꓥ꓿ ꓦꓲ ꓘꓴꓻ ꓚꓱꓸ ꓓꓵꓽ ꓡꓯ ꓬꓲ ꓘꓴꓻ ꓒ ꓐꓲ ꓗꓷ ꓬꓲ ꓪꓴ ꓕꓶ ꓬꓲ ꓖꓳꓽ ꓕꓶ ꓐꓯ ꓕꓽ ꓚꓽ ꓚꓽ ꓡꓰ ꓥꓪ ꓣꓳ ꓙꓳ ꓮꓽ ꓙꓵ ꓥꓪ ꓬꓲ ꓢꓲ ꓦꓲ ꓘꓴꓻ ꓒ ꓐꓲ ꓠꓬꓹ ꓖꓴ ꓡꓰ ꓟꓽ ꓙꓳ ꓔ ꓖꓴ ꓕꓯ ꓢ ꓮꓽ ꓙꓵ ꓐꓲ ꓖꓴ ꓪꓯ ꓫꓵ ꓬꓲ ꓪꓴ ꓬꓲ ꓖꓳꓽ ꓟ ꓮ ꓕꓽ ꓔꓶ ꓡ ꓡ ꓢꓲ ꓢꓲ ꓠꓲ ꓬꓲ ꓪꓴ ꓟ ꓙꓵꓽ ꓥꓪ ꓦꓳ ꓟ ꓟꓸ ꓒ ꓮ ꓡꓲ ꓬꓲ ꓐꓯ꓿ ꓪꓴꓸ ꓐꓯ ꓢꓴ ꓡꓯꓼ ꓠꓬꓲ ꓕꓲ ꓓꓵꓽ ꓙꓳ ꓕꓲ ꓟ ꓪꓽ ꓞꓷꓹ ꓪꓰ ꓗꓹ ꓟ ꓣꓴ ꓢꓲ ꓠꓲ ꓬꓲ ꓪꓴ ꓓꓽ ꓟ ꓕꓲ ꓪꓴ ꓕꓲ ꓦ ꓖ ꓡ ꓗꓷ ꓓꓰꓽ ꓓꓴ ꓕꓲ ꓩꓴ ꓟ ꓔꓯ ꓥ ꓕꓱ ꓡꓱ ꓧꓳꓸ ꓗꓷ ꓐꓯꓳ ꓫꓵ꓿ ꓕꓲ ꓟ ꓐꓲ ꓡ ꓕꓲ ꓟ ꓧꓳꓸ ꓗꓷ ꓥ ꓐꓯ ꓔ꓿ ꓮ ꓐꓶ ꓬꓲ-ꓡꓲ-ꓫꓬꓳ ꓠꓴ ꓠꓬ ꓮꓸ ꓫꓵ ꓞꓳ ꓟꓶ ꓥ ꓬꓲ ꓟꓽ ꓢꓷ꓿ ꓡꓯꓼ ꓠꓬꓲ ꓕꓲ ꓓꓵꓽ ꓟ ꓠꓬ ꓮ ꓡꓲ ꓐꓰ ꓗꓪ ꓕꓲ ꓪꓴ ꓕꓲ ꓪꓴ ꓬꓲ ꓪꓴ ꓟ ꓡꓰ ꓐꓲ ꓡ ꓠꓹ ꓖꓶ ꓟꓽ ꓐꓯ ꓐꓶ ꓕꓱ ꓙꓵꓻ ꓠꓲꓹ ꓟꓬ ꓢꓶꓽ ꓗꓪ ꓐꓰ ꓡꓳꓸ ꓕꓯ ꓞꓳ ꓤ ꓠꓲꓹ ꓟꓽ ꓐ ꓡ ꓐꓯ ꓓꓴ ꓟ ꓪꓴ-ꓢ ꓠꓯꓸꓼ ꓗꓪ ꓐ ꓡ ꓥ ꓐꓯ ꓓꓴ ꓟ ꓪꓴ-ꓢ ꓙ ꓟꓳ ꓘꓶꓽ ꓪꓴꓸ ꓘꓪ ꓠꓲ ꓮꓽ ꓔꓳ ꓦ ꓦ ꓕꓱ ꓫꓵꓽ ꓟꓽ ꓥ ꓐꓯ ꓓꓴ ꓟ ꓠꓽ ꓠꓲ ꓬꓲ ꓑꓲꓹ ꓒꓬꓱꓼ ꓡ ꓢꓴ ꓟꓽ ꓚ ꓣꓳ ꓢꓳ ꓠ ꓔ ꓐꓯ ꓫꓵꓽ꓿ ꓮ ꓕꓯ ꓣꓳ ꓐꓱ ꓙꓵꓻ ꓠꓲꓹ ꓜꓶꓻ ꓟꓴ ꓡ ꓓꓴ ꓙꓳˍ꓿ ꓮ ꓕꓯ ꓬꓲ-ꓡꓲ-ꓫꓸ ꓠꓲ ꓟꓸ ꓪꓴꓽ ꓓꓽ ꓖꓪ ꓡꓽ ꓬꓲ ꓢꓲ ꓠꓲ ꓟꓴꓽ ꓛꓵꓽ ꓟ ꓟ ꓠꓲ ꓕꓲ ꓪꓰ ꓪꓴꓽ ꓟ ꓧꓪ ꓕꓯ ꓔꓱꓹ ꓠꓬ ꓪꓴꓸ ꓠꓬꓲ ꓔꓲ ꓙꓳˍ ꓢꓶꓽ ꓐꓴ ꓕꓱ ꓮ ꓐꓶ ꓕꓲ ꓟ ꓐꓲ ꓡ ꓐꓯ ꓖꓳ ꓟ ꓕꓲ ꓧꓪꓹ ꓗꓷ ꓮꓽ ꓙꓵ ꓐꓲ ꓣꓳ ꓙꓳ꓿ ꓮꓽ ꓙꓵ ꓐꓲ ꓕꓯ ꓬꓲ ꓪꓴꓽ ꓟ ꓛꓬ ꓦ ꓢꓲꓽ ꓢꓲ ꓠꓲ ꓕꓲ ꓪꓴꓽ ꓟ ꓛꓬ ꓦ ꓢꓲꓽ ꓢꓲ ꓠꓲ ꓔꓷꓹ ꓢꓲꓽ ꓢꓲ ꓠꓲ ꓟꓸ ꓒꓳꓹ ꓬꓲ ꓪꓴꓸ ꓕꓲ ꓟ ꓡꓰ ꓖꓳ ꓟ ꓟꓽ ꓙꓳ꓿ ꓮ ꓟꓶ ꓠꓽ ꓥꓪ ꓖꓴ ꓖꓶ ꓟꓽ ꓙꓳ ꓬꓲ ꓮꓽ ꓙꓵ ꓡꓶꓽ ꓡꓶꓽ ꓗꓷ ꓬꓲ ꓖꓴ ꓐꓯ ꓕꓽ ꓮꓽ ꓙꓵ ꓐꓲ ꓪ ꓐꓯ ꓕꓽ ꓬꓲ ꓪꓴꓸ ꓟ ꓟꓽ ꓙꓵ ꓠꓽ ꓣꓳ ꓙꓳ꓿ ꓣꓱꓽ ꓠꓬ ꓕ ꓑꓳꓸ ꓠꓽ ꓠꓲ ꓪꓴ-ꓢ ꓠꓲ ꓬꓲ ꓗꓪ ꓟ ꓥ ꓟꓴꓽ ꓗꓪ ꓗꓪ ꓑꓮꓲ ꓟ ꓗꓷ ꓢꓲ ꓠꓲ ꓕꓲ ꓡꓰ ꓣꓱꓽ ꓡ ꓠꓬ ꓝꓲ ꓟ ꓝꓴ ꓘꓶꓽ ꓥ ꓐꓷ꓿ ꓐꓲ ꓣꓳ ꓐꓯ ꓕꓽ ꓠꓽ ꓠꓲ ꓟꓴꓽ ꓗꓪ ꓝꓲ ꓓꓴ ꓟ ꓠꓲ ꓢꓰꓼ ꓩꓴ ꓛꓲ ꓪ ꓟ ꓣꓳ ꓠꓲ ꓓꓴꓽ ꓙꓽ ꓢꓲ ꓐꓱ ꓫꓬ ꓠꓯ ꓟꓽ ꓣꓵ ꓠꓽ ꓣꓳ ꓐꓯ ꓫꓵ ꓮ ꓘꓳ ꓙꓳ ꓣꓵ ꓡ ꓖꓶ ꓣꓵ ꓡ ꓖꓴ ꓬꓲ ꓧꓪ ꓟꓽ ꓟꓳ ꓪꓰ ꓗꓷ ꓕꓲ ꓪ ꓟ ꓮ ꓡꓲ ꓪꓴꓸ ꓠꓬꓲ ꓓꓳ ꓡ ꓠꓹ ꓪꓴꓸ ꓡꓰ ꓖꓶ ꓮꓽ ꓙꓵ ꓐꓲ ꓪ ꓐꓲ ꓕꓽ ꓠꓽ ꓠꓲ ꓕꓲ ꓪ ꓔꓲ ꓔꓶ ꓡ ꓡ ꓢꓲ ꓠꓲ ꓐꓲ ꓖꓴ ꓪ ꓮ ꓟꓶ ꓡꓰ ꓮ ꓡꓲ ꓬꓲ ꓐꓯ ꓐꓯ ꓕꓯ ꓪꓴꓸ ꓟ ꓪꓴꓽ ꓢꓲ ꓠꓲ ꓠꓴ ꓪꓽ ꓖꓶ ꓡꓯꓼ ꓟ ꓝꓱꓹ ꓤ ꓚꓴꓽ ꓬꓲꓹ ꓗꓪ ꓐꓰ ꓒꓵꓽ ꓶ ꓪꓳꓸ ꓫꓵꓽ꓿ ꓳ ꓡꓱ ꓥ ꓟꓲ ꓚꓴꓽ ꓬꓲꓹ ꓠꓬ ꓪꓴ-ꓢ ꓗꓪ ꓐꓰ ꓡꓳꓹ ꓫꓵꓽ꓿ ꓪꓴ-ꓢ ꓚꓴꓽ ꓬꓲꓹ ꓔꓯ ꓛꓳ ꓧꓪꓽ ꓗꓳ ꓓꓱꓽ ꓗꓪ ꓬꓰ ꓳ ꓗꓪ ꓚꓳ ꓕꓲ ꓧꓪꓹ ꓓꓳ ꓡ ꓓꓴ ꓟ ꓠꓴ ꓤ ꓣꓳ ꓔꓯ ꓕꓲ ꓣꓳ ꓐꓱ ꓕꓲ ꓣꓳ ꓝꓲ ꓘꓶꓽ ꓖꓶ ꓟꓽ ꓫꓱꓸ ꓡꓯꓽ ꓘꓳˍ ꓐꓯ ꓓꓴ ꓟ ꓥ꓿ ꓥ ꓖꓶ ꓬꓲꓻ ꓪꓴꓻ ꓟ ꓗꓷ ꓢꓲ ꓥ ꓖꓶ ꓡꓰ ꓧꓳꓸ ꓐꓯ ꓪꓴ-ꓢ ꓠꓴ ꓔꓯ ꓧꓳꓸ ꓟꓽ ꓐꓯˍ꓿ ꓪꓴꓸ ꓡꓰ ꓠꓲ ꓠꓴ ꓔꓯ ꓧꓪꓽ ꓞꓶ ꓟ ꓟꓽ ꓟꓬꓱꓽ ꓡ ꓕꓽ ꓕꓽ ꓣꓱꓽ ꓠꓱ ꓥ꓿ ꓘꓶꓽ ꓫꓵꓽ ꓡꓱ ꓗꓪ ꓪꓴꓸ ꓡꓰ ꓒꓬꓱꓼ ꓡ ꓟ ꓕꓲ ꓟ ꓡꓰ ꓟꓳꓻ ꓠꓬꓲˍ ꓥ꓿ ꓥ꓿ ꓪꓴꓸ ꓡꓰ ꓖꓶ ꓪꓴ-ꓢ ꓠꓽ ꓪꓴꓸ ꓡꓰ ꓖꓶ ꓬꓲ ꓠꓸ ꓐꓶ ꓜꓱꓽ ꓜꓯꓼ ꓟ ꓗꓪ ꓕꓲ ꓪꓽ ꓠꓬ ꓟꓷꓽ ꓠꓷꓹ ꓝꓸ ꓒꓽ ꓕꓱ ꓡꓰ ꓑꓯꓽ ꓤ ꓤ ꓕꓲ ꓟ ꓬꓲ ꓢꓲ ꓑ ꓑ ꓟ ꓕꓲ ꓐꓱ ꓔꓲ ꓣꓳ ꓡ ꓐꓷ꓿ ꓣꓳ ꓠꓲ ꓠꓸ ꓒꓵꓽ ꓐꓯ ꓕꓽ 20 ꓚꓬ ꓛꓲ ꓤ ꓕꓲ ꓡ ꓜꓽ ꓢꓴ ꓠꓽ ꓕꓲ ꓦ ꓣꓳ꓿ ꓕꓲ ꓦ ꓣꓳ ꓟ ꓠꓸ ꓒꓵꓽ 20 ꓚꓬ ꓗꓷ ꓕꓲ ꓪꓯꓼ ꓕꓲ ꓗ ꓐꓲ ꓥꓳ ꓫꓵꓽ꓿ ꓕꓱ ꓟ ꓮ ꓡꓲ ꓖꓶ ꓜꓽ ꓟꓽ ꓡꓳꓼ ꓠ ꓔ ꓡꓰ ꓬꓲꓻ ꓡꓰ ꓫꓸ ꓐꓯ ꓖꓪ ꓕꓽ ꓬꓲ ꓠꓲ ꓖꓶ ꓢꓳ ꓜꓲꓼ ꓓꓴ ꓗꓪ ꓟꓸ ꓠꓬꓹ ꓐꓷ ꓢꓲ ꓠꓲ ꓕꓽ ꓡꓱ ꓟꓽ ꓛꓵ ꓔꓯ ꓡꓯ ꓑ ꓑ ꓟ ꓐꓯ ꓕꓯ ꓢꓲ ꓒꓽ ꓬꓰ-ꓢꓴ ꓠꓲ ꓬꓲ ꓟ ꓐꓰ ꓕꓲ ꓡꓰ ꓑ ꓑ ꓟ ꓐꓱ ꓪꓽ ꓘꓴ ꓕꓽ ꓮꓽ ꓙꓵ ꓢꓴ ꓒ ꓐꓴ ꓜꓽ ꓪ ꓣꓳ ꓐꓯ ꓫꓵ ꓔꓯ ꓘꓶꓽ ꓫꓵꓽ ꓡꓱ ꓗꓪ ꓖꓶ ꓙꓳˍ ꓟ ꓑ ꓑ ꓟꓬꓱꓽ ꓡ ꓓꓴ ꓟ ꓖꓶ ꓣꓳ ꓢꓷꓸ ꓔ ꓣꓳ ꓕꓶ ꓪꓴ-ꓢ ꓐꓯ ꓘꓶ ꓟ ꓛꓳꓽ ꓠꓬꓹ ꓥꓪ ꓣꓳ ꓔꓯ ꓚꓬꓴ ꓠꓹ ꓟ ꓐꓯ ꓘꓶ ꓟ ꓬꓲ ꓟꓸ ꓟꓲ ꓟ ꓮ ꓡꓲ ꓐꓰ ꓙ ꓫꓱꓽ ꓠꓹ ꓟ ꓐꓱ ꓟ ꓪꓴ-ꓢ ꓠꓲ ꓣꓳ ꓔꓯ ꓐꓯ ꓦ ꓠꓴ ꓟ ꓮꓽ ꓙꓵ ꓘꓶꓽ ꓒꓴ ꓦ ꓠꓴ ꓟ ꓣꓳ ꓢꓷꓸ ꓠꓬꓹ ꓥ꓿ ꓡꓯꓼ ꓒꓯꓹ ꓗꓪ ꓡꓳ ꓑꓶꓹ ꓕꓱ ꓡꓱ ꓣꓳ ꓠꓲꓹ ꓑꓶꓹ ꓔ ꓓꓴ ꓕꓲ ꓫꓵꓽ ꓟ ꓮ ꓡꓲ ꓕꓲ ꓟ ꓟ ꓡꓰ ꓣꓳ ꓢꓷꓸ ꓫꓱꓹ ꓠꓬꓲ ꓕꓯ ꓕꓲ ꓟ ꓠꓯ ꓠꓲ ꓢꓲꓽ ꓢꓲꓽ ꓕꓲ ꓟ ꓟ ꓥꓳ꓿ ꓕꓲ ꓟ ꓟ ꓠꓯ ꓠꓲ ꓮ ꓡꓯ ꓕꓽ ꓡꓱ ꓢꓲ ꓟ ꓠꓲꓹ ꓛꓵꓼ ꓕꓲ ꓟ ꓟ ꓥꓳ꓿ ꓟꓬ ꓢꓶꓽ ꓟꓬ ꓞꓲ ꓔ ꓡꓰ ꓣꓳ ꓢꓷꓸ ꓐ ꓡ ꓕꓲ ꓙꓳ ꓟ ꓪꓴ-ꓢ ꓐꓯ ꓘꓶ ꓪꓴ-ꓢ ꓙ ꓟꓳ ꓘꓶ ꓔꓯ ꓣꓳ ꓠꓽ ꓕꓲ ꓡꓰ ꓡꓯꓼ ꓒꓯꓹ ꓗꓪ ꓟꓳꓼ ꓡꓳ ꓞ ꓗꓪ ꓔꓯꓹ ꓐ ꓡ ꓠꓹ ꓟ ꓕꓲ ꓕꓲ ꓙꓵꓹ ꓗꓪ ꓘꓶꓸ ꓵ ꓠꓽ ꓔ꓿ ꓕꓱ ꓡꓱ ꓫꓵꓽ ꓮꓽ ꓘꓶꓸ ꓗꓹ ꓛꓲ ꓫꓵꓽ ꓟꓸ ꓟꓲ ꓐꓯ ꓖꓴ ꓟꓽ ꓓ ꓕꓱ ꓡꓱ ꓙꓳˍ ꓥ꓿ ꓟꓲ ꓠꓯ ꓗꓪ ꓔꓬ ꓕꓯ ꓢꓲ ꓒꓽ ꓬꓰ-ꓢꓴ ꓥ ꓟꓲ ꓫꓸ ꓙꓵˍ ꓟ ꓙꓳ꓾ ꓡꓳ ꓓꓰ ꓡꓳ ꓡ ꓟ ꓙꓳ꓿ ꓬꓲ ꓔꓯ ꓪꓽ ꓚꓬꓴ ꓓꓵ ꓗꓪ ꓚꓬꓴ ꓓꓵ ꓞꓰꓻ ꓣꓳ ꓫꓵꓽ ꓮ ꓡ ꓡ ꓗꓷ ꓡꓰ ꓣꓳ ꓫꓵꓽ ꓕꓱ ꓡꓱ ꓙꓳˍ꓿ ꓬꓲ ꓔꓯ ꓘꓶꓻ ꓡꓶꓽ ꓗꓸ ꓧꓪ ꓐꓯ ꓛꓬ ꓟꓽ ꓔꓱꓹ ꓟꓽ ꓖꓼ ꓟ ꓬꓲ ꓔꓯ ꓐꓯ ꓕꓱ ꓡꓱ ꓫꓬꓼ ꓘꓶꓸ ꓙꓳˍ꓿ ꓪꓴꓸ ꓡꓰ ꓠꓲ ꓬꓳ-ꓦ ꯊꓳ ꓶ 16 ꓕꓱ ꓗꓪ ꓢꓴ ꓠꓲ ꓣꓳ ꓵ ꓗꓷ ꓟ ꓗꓪ ꓖꓶ ꓠꓲ ꓖꓳ ꓡꓱ ꓕꓲ ꓫꓵꓽ ꓕꓲ ꓟ ꓙꓳˍ꓿ ꓬꓳ-ꓦ ꓕꓳ 16 ꓕꓱ ꓟ ꓗꓪ ꓡꓰ ꓐꓯˍ꓾ 1 ꓞꓲ ꓐꓰ 4 ꓞꓲ ꓗꓪ ꓛꓲ ꓕꓱ ꓡꓰ ꓐꓯˍ꓿ ꓬꓳ-ꓦ ꓕꓳ ꓶ ꓗꓪ ꓥꓪ ꓡꓰ ꓠꓴ ꓪꓽ ꓔꓯ ꓕꓱ ꓟꓬ ꓙꓲꓽ ꓐꓯ ꓖꓶˍ ꓟ ꓠꓬ ꓠꓴ ꓪꓽ ꓟꓽ ꓛꓵ ꓕꓲ ꓡꓰ ꓠꓹ ꓟ ꓥ ꓡꓳ꓿ ꓟꓽ ꓛꓵ ꓕꓲ ꓡꓰ ꓠꓹ ꓟ ꓪꓴ-ꓢ ꓐꓯ ꓘꓶ ꓢꓷꓸˍ ꓕꓯ ꓖꓪ ꓕꓲ ꓫꓵꓽ ꓒꓬꓱꓼ ꓡ ꓕꓯ ꓣꓱꓽ ꓠꓽ ꓮ ꓠꓯ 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 ꓪꓴ-ꓢ ꓤ ꓠꓱ ꓔꓯ ꓖꓳ ꓡꓱ ꓒꓬꓱꓼ ꓡ ꓥ꓿ ꓪꓴꓸ ꓐꓯ ꓥ ꓟꓽ ꓦ ꓡꓱ ꓗꓹ ꓠꓴ ꓛꓵ ꓕꓲ ꓡꓰꓳ ꓡꓯ꓿ ꓪꓴ-ꓢ ꓐꓯ ꓘꓶ ꓢꓷꓸ ꓕꓽ ꓮꓸ ꓫꓵ ꓑꓶꓸ ꓓꓴ ꓕꓲ ꓫꓵ ꓒꓬꓱꓼ ꓡ꓾ ꓮꓸ ꓫꓵ ꓑꓶꓸ ꓓꓴ ꓖꓳ ꓫꓵ ꓒꓬꓱꓼ ꓡ ꓐꓯ ꓓꓴ ꓟ ꓣꓳ ꓢꓷꓸ ꓠꓹ ꓟ ꓐꓱ ꓟꓽ ꓛꓲ ꓡ ꓕꓯ ꓡꓰ ꓟꓸ ꓖꓪ ꓙꓳ꓿ ꓬꓲ ꓪꓽ ꓡꓰ ꓠꓴ ꓪꓽ ꓔꓯ ꓢꓲꓽ ꓫꓬ ꓦꓲ ꓗꓪ ꓐꓰ ꓖꓼ ꓓꓳ ꓗꓷ ꓡ ꓥꓳ꓿ ꓠꓴ ꓪꓽ ꓔꓯ ꓢꓰꓼ ꓢꓴˍ ꓟꓲ ꓮꓽ ꓟˍ ꓟꓲ ꓬꓲ ꓠꓽ ꓪꓴ-ꓢ ꓔꓯ ꓓꓵꓽ ꓙˍ ꓟ ꓥꓳ ꓐꓰ ꓓꓵꓽ ꓙˍ ꓟ ꓬꓲ ꓙꓵꓻ ꓛꓲ ꓡ ꓥꓳ꓿ ꓦ ꓡꓱ ꓢꓴ ꓔꓯ ꓢꓰꓼ ꓓꓴ ꓟ ꓠꓽ ꓪꓴ-ꓢ ꓟꓲꓽ ꓥ ꓢꓲ ꓐꓱ ꓫꓵ꓿ ꓳ ꓟ ꓠꓽ ꓦ ꓡꓱ ꓢꓴ ꓛꓳꓽ ꓦ ꓡꓱ ꓗꓸ ꓧꓪ ꓡꓯꓽ ꓘꓳˍ ꓓꓴ ꓟ꓾ ꓦ ꓡꓱ ꓢꓴ ꓛꓳꓽ ꓦ ꓡꓱ ꓢꓴ ꓕꓽ ꓗꓸ ꓧꓪ ꓡꓯꓽ ꓘꓳ ꓥ꓿ ꓢꓴ ꓔꓯ ꓛꓵꓽ ꓔꓴ ꓐ ꓡ ꓕ ꓑꓳꓸ ꓛꓵꓽ ꓔꓴ ꓬꓰ ꓙ ꓐ ꓡ ꓬꓰ ꓙ꓿ ꓢꓴ ꓘꓴ ꓜꓲ ꓞꓳ ꓔꓯ ꓒꓬꓹ ꓠꓹ ꓟ꓾ ꓢꓴ ꓢꓲ ꓤ ꓔꓯ ꓦꓴ ꓠꓹ ꓟ꓾ ꓠꓬꓲꓸ ꓟꓲ ꓖꓳ ꓑꓳꓸ ꓔꓶ ꓠꓽ ꓥ ꓮ ꓡꓲ ꓟ ꓬꓰ ꓖꓶ ꓠꓲ꓿ ꓕꓱ ꓟ ꓠꓽ ꓶꓽ ꓤ ꓗꓪ ꓔꓬ ꓢꓴ ꓔꓯ ꓟꓲ ꓐꓯ ꓜꓯꓼ ꓥꓳ꓿ ꓕꓱ ꓟ ꓔꓯ ꓧꓪꓽ ꓒꓴ ꓥꓳ ꓐꓯ ꓕꓽ ꓮ ꓣꓳ ꓘꓴꓽ ꓢꓴ ꓐꓱ ꓫꓵ꓿ ꓠꓴ ꓘꓴ ꓜꓲ ꓞꓳ ꓗꓪ ꓮ ꓣꓳ ꓟ ꓥ ꓚ ꓢꓲ ꓡ ꓝꓲ ꓐꓯ ꓢꓲ ꓠꓴ ꓮ ꓣꓳ ꓟ ꓥ ꓚ ꓡ ꓝꓲ ꓘꓴꓽ ꓫꓵ꓿ ꓕꓱ ꓡꓱ ꓟ ꓟꓽ ꓦ ꓡꓱ ꓢꓴ ꓟꓳꓻ ꓕꓽ ꓠꓽ ꓦ ꓡꓱ ꓢꓴ ꓛꓳꓽ ꓦ ꓡꓱ ꓢꓴ ꓕꓱ ꓡꓱ ꓒꓬꓹ ꓡꓯꓽ ꓘꓳˍ ꓐꓷ꓾ ꓥ ꓡꓯꓽ ꓘꓳˍ ꓐꓷ꓾ ꓟꓽ ꓠꓲꓹ ꓠꓵ ꓡꓯꓽ ꓘꓳˍ ꓐꓷ꓿ ꓬꓲ ꓪꓽ ꓛꓳꓽ ꓬꓲ ꓪꓽ ꓪꓴ-ꓢ ꓕꓲ ꓟ꓾ ꓪꓴ-ꓢ ꓐꓯ ꓘꓶ ꓕꓲ ꓟ꓾ ꓬꓰ-ꓢꓴ ꓕꓲ ꓟ꓾ ꓢꓲꓽ ꓫꓬ ꓟ ꓦ ꓕꓲ ꓟ꓾ ꓗꓳ ꓓꓱ ꓔꓬ ꓟ ꓡꓰ ꓕꓲ ꓟ ꓐꓯ ꓓꓴ ꓟ ꓗꓪ ꓠꓽ ꓠꓲ ꓮꓸ ꓫꓵ ꓓꓴ ꓕꓲ ꓠꓬꓲ ꓥ ꓡꓯꓽ ꓘꓳˍ ꓙꓳ ꓐꓯ꓾ ꓮꓸ ꓫꓵ ꓑꓶꓸ ꓓꓴ ꓕꓲ ꓠꓬꓲ ꓒꓬꓹ ꓡꓯꓽ ꓘꓳˍ ꓙꓳ ꓐꓯ꓿ ꓠꓴ ꓠꓽ ꓠꓴ ꓢꓯꓼ ꓟꓬ ꓟꓽ ꓟꓶ ꓥ ꓠꓴ ꓡꓰ ꓢꓯꓼ ꓟꓬ ꓟꓶ꓾ ꓬꓲ ꓪꓽ ꓢꓯꓼ ꓟꓬ ꓟꓶ ꓟ ꓥꓪ ꓠꓴ ꓡꓰ ꓢꓯꓼ ꓟꓬ ꓟꓶ ꓕꓲ ꓮꓸ ꓫꓵ ꓑꓶꓸ ꓓꓴ ꓕꓱ ꓡꓱ ꓒꓬꓹ ꓡꓯꓽ ꓘꓳˍ ꓥ ꓐꓯ꓿ ꓟꓽ ꓦ ꓡꓱ ꓢꓴ ꓠꓬ ꓣꓳ ꓔꓯ ꓕꓱ ꓡꓱ ꓮꓽ ꓘꓶꓸ ꓐꓯ ꓐꓯ ꓓꓴ ꓙꓳ ꓫꓵ꓿ ꓣꓳ ꓢꓴ ꓣꓳ ꓡꓰ ꓟꓽ ꓠꓲꓹ ꓠꓵ ꓧꓪ ꓠꓬ ꓮ ꓡꓲ ꓐꓰ ꓢꓯꓸ ꓪꓽ ꓔꓯ ꓠꓲꓹ ꓠꓵ ꓟ ꓔꓯ ꓙꓵꓻ ꓡ꓿ ꓕꓱ ꓟ ꓑꓶꓸ ꓓꓴ ꓮꓽ ꓘꓶꓸ ꓤ ꓟꓳ꓿ ꓢꓲ ꓒꓽ ꓬꓰ-ꓢꓴ ꓐꓯˍ ꓟ ꓠꓬ ꓠꓴ ꓪꓽ ꓔꓯ ꓢꓲꓽ ꓫꓬ ꓦꓲ ꓗꓪ ꓐꓰ ꓖꓼ ꓩꓴ ꓗꓷ ꓡ ꓥꓳ꓾ ꓢꓰꓼ ꓟꓲ ꓢꓰꓼ ꓡ ꓥꓳ꓿ ꓬꓲ ꓪꓽ ꓠꓬ ꓐꓹ ꓐ ꓐꓰ ꓥꓪ ꓔꓯ ꓟꓽ ꓢꓷꓸ ꓠꓬꓲ ꓠꓴ ꓪꓽ ꓔꓯ ꓕꓱ ꓟꓬ ꓙꓰ ꓬꓰ ꓖꓶ ꓡ ꓥꓳ꓿ ꓪꓴ-ꓢ ꓔꓯ ꓢꓷꓸˍ ꓥ ꓐꓯˍ ꓟꓲ ꓬꓴ-ꓔ ꓡ ꓞꓳ ꓐꓴ ꓠꓬ ꓪꓴ-ꓢ ꓔꓯ ꓟꓽ ꓢꓷꓸ꓿ ꓬꓳ ꓦ ꓡꓱ ꓢꓴ ꓔꓯ ꓗꓸ ꓧꓪ ꓮꓽ ꓠꓱ ꓟ ꓦꓬꓼ ꓠꓬꓲ ꓗꓪ ꓕꓱ ꓡꓱ ꓟ ꓮꓽ ꓟꓬꓹ ꓔꓳꓹ ꓜꓳꓽ ꓟꓳ꓿ ꓒꓳ-ꓡꓳ ꓔꓯ ꓡꓳ ꓓꓰ ꓡꓳ ꓢꓴ ꓟ ꓥ ꓟꓲ ꓡꓳ ꓢꓲ ꓔꓶ ꓗꓪ ꓡꓳ ꓢꓴ ꓟ ꓥ ꓟꓲ ꓬꓴ-ꓔ ꓡ ꓞꓳ ꓥꓳ ꓡꓯ꓿ ꓬꓴ-ꓔ ꓢꓳ ꓢꓴ ꓕꓲ ꓜꓴ ꓟ ꓠꓬ ꓙꓲ-ꓢꓴ ꓢꓲ ꓤ ꓔꓯ ꓗꓸ ꓧꓪ ꓟ ꓠꓴ ꓪꓽ ꓔꓯ ꓕꓱ ꓡꓱ ꓬꓰ ꓡ ꓥꓳ ꓐꓯ ꓓꓴ ꓟ ꓒꓳ-ꓡꓳ ꓦꓬꓼ ꓠꓬꓲ ꓗꓪ ꓮꓽ ꓟꓬꓹ ꓟꓳꓻ ꓡ ꓓꓴ ꓟ ꓥꓳ꓿ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓠꓬ ꓬꓲ ꓙꓵꓹ ꓛꓲ ꓡ ꓕꓯ ꓥꓪ ꓡꓰ ꓠꓴ ꓪꓽ ꓔꓯ ꓬꓲ ꓪꓽ ꓙ ꓖꓴ ꓐꓯ ꓖꓶˍ ꓟ ꓐꓯ ꓟꓸ ꓖꓶˍ ꓟ ꓔꓯ ꓠꓴ ꓪꓽ ꓓꓴꓽ ꓙꓽ ꓛꓲ ꓡ ꓠꓹ ꓟ ꓥ ꓡꓳ꓿ ꓕꓱ ꓟꓬ ꓫꓵꓽ ꓟ ꓠꓴ ꓪꓽ ꓔꓯ ꓬꓲ ꓪꓴꓸ ꓕꓯ ꓡꓰ ꓥꓪ ꓡꓰ ꓟꓽ ꓐꓯ ꓖꓶ ꓠꓬ ꓥꓪ ꓠꓽ ꓠꓴ ꓪꓽ ꓐꓰ ꓔꓬ ꓢꓰꓽ ꓠꓬꓲ ꓥ ꓡꓳ꓿ ꓮꓽ ꓟꓲ ꓫꓵꓻ ꓟꓬ ꓡꓰ ꓟꓽ ꓐꓯ ꓖꓶ ꓖꓶ ꓥꓪ ꓠꓴ ꓪꓽ ꓐꓰ ꓔ ꓔꓬ ꓠꓲ ꓟꓽ ꓛꓵ ꓮ ꓟꓶ ꓕꓲ ꓠꓬꓲ ꓠꓬꓲ ꓠꓽ ꓠꓲ ꓥ ꓖꓶ ꓖꓰ ꓓꓴ ꓬꓰ ꓪ꓿ ꓪꓴꓸ ꓡꓰ ꓮ ꓟꓶ ꓠꓽ ꓠꓲ ꓠꓴ ꓪꓽ ꓔꓯ ꓟꓸ ꓙꓵꓹ ꓛꓲ ꓡ ꓪ꓿ ꓪꓴ-ꓢ ꓐꓯ ꓘꓶ ꓮꓽ ꓙꓵ ꓕꓲ ꓕꓳꓼ ꓟꓽ ꓐꓯ ꓖꓶ ꓮ ꓐꓶ꓿ ꓬꓲ ꓙꓵꓹ ꓛꓲ ꓡ ꓕꓯ ꓮ ꓟꓶ ꓠꓽ ꓠꓲ ꓜꓱꓽ ꓜꓯꓼ ꓪ ꓐꓯ ꓕꓯ ꓜꓱꓽ ꓜꓯꓼ ꓟ ꓙꓵꓹ ꓗꓪ ꓢꓲꓽ ꓫꓬ ꓟ ꓦ ꓠꓲ ꓖꓳ ꓡꓱ ꓐꓯ ꓖꓶ ꓡ ꓢꓲ ꓠꓲ ꓣꓳ ꓐꓱ ꓢꓲꓽ ꓫꓬ ꓕꓳ ꓗꓪ ꓐꓳ ꓔ ꓓꓴ ꓟ ꓥꓳ꓿ ꓬꓲꓼ ꓤ ꓠꓬꓲ ꓤ ꓐꓴ ꓠꓬꓲ ꓟꓲ ꓣꓳ ꓕꓲ ꓗꓪ ꓟꓸ ꓟꓲ ꓢꓳ ꓔ ꓟ ꓕꓲ ꓟ ꓠꓯꓸꓼ ꓗꓪ ꓠꓬꓲꓽ ꓘꓶꓽ ꓬꓲ ꓓꓽ ꓟ ꓕꓲ ꓘꓶꓽ ꓟ ꓗꓪ ꓐꓯ ꓢꓲ ꓠꓲ ꓫꓸ ꓙꓵ ꓓꓴ ꓔꓳꓹ ꓜꓳꓽ ꓡ ꓕꓯ ꓬꓲ ꓑꓶꓸ ꓬꓲ ꓙꓲ ꓖꓴ ꓮꓸ ꓫꓵ ꓥ꓿ ꓬꓲ ꓑꓶꓸ ꓬꓲ ꓙꓲ ꓖꓴ ꓕꓱ ꓟ ꓔꓯ ꓙꓽ ꓜꓲꓼ ꓠ ꓔ꓿ ꓫꓸ ꓙꓵ ꓟꓶ ꓙꓲ ꓟ ꓔꓳꓹ ꓜꓳꓽ ꓡ ꓟ ꓖꓶ ꓙꓳ꓿ ꓮ ꓠꓱ ꓬꓳ-ꓐꓲ ꓔꓯ ꓔꓳꓹ ꓜꓳꓽ꓿ ꓮ ꓟ ꓬꓳ-ꓐꓲ ꓟꓸ ꓟꓲ ꓕꓱ ꓟ ꓢꓴ ꓐꓯ ꓠꓽ ꓬꓲ ꓦꓲ ꓢꓲ ꓟ ꓠꓲ ꓡꓰ ꓬꓲ ꓔꓯ ꓡꓰ ꓐꓯ꓿ ꓬꓲ ꓪꓴꓸ ꓠꓽ ꓠꓲ ꓬꓲ ꓙꓳ ꓟ ꓒꓵꓽ ꓖꓶ ꓮꓽ ꓙꓵ ꓟꓶ ꓬꓲ ꓖꓴ ꓪꓴ-ꓢ ꓔꓯ ꓬꓲ ꓟꓽ ꓒꓳꓹ꓿ ꓗꓸ ꓠꓯꓸ ꓠꓲ ꓢ-ꓓꓯ ꓟ ꓠꓲ ꓗꓳꓹ ꓗꓳꓹ ꓢꓲ ꓠꓲ ꓬꓲ ꓗꓳ ꓓꓴꓽ ꓔꓯ ꓟꓽ ꓕꓲ ꓧꓪꓽ ꓠꓲ ꓠꓯꓸ ꓐꓯ ꓫꓵꓽ ꓕꓱ꓿ ꓳ ꓐꓯ ꓬꓲ ꓗꓳ ꓓꓴꓽ ꓔꓯ ꓠꓴ ꓕꓲ ꓑꓹ ꓤ ꓫꓸ ꓟꓳ ꓓꓰ ꓖꓯ ꓢꓯꓼ ꓟꓬ ꓣꓳ ꓟꓽ ꓓ ꓐꓯ ꓫꓵꓽ꓿ ꓮ ꓡꓲ ꓐꓯ ꓠꓻ ꓛꓴꓽ ꓓꓰ ꓠꓲ ꓐꓶ ꓠꓻ ꓓꓰ ꓠꓲ ꓕꓲ ꓗꓳ ꓓꓴꓽ ꓕꓲ ꓛꓲ ꓗꓪ ꓗꓪ ꓚꓳꓸ ꓠꓲ ꓙꓳ ꓪꓴꓸ ꓓꓵ ꓗꓪ ꓓꓶꓽ ꓖꓪ ꓬꓲ ꓪꓴꓸ ꓘꓰꓸ ꓤ ꓟ ꓠꓲ ꓬꓲ ꓐꓶ ꓛꓵꓽ ꓟ ꓕꓱ ꓡꓱ ꓚꓳꓹ ꓤ ꓬꓲ ꓐꓵ ꓞꓳ ꓠꓲ ꓥ ꓥ꓿ ꓒ ꓕꓯ ꓡꓰ ꓡ ꓟꓽ ꓓ ꓬꓲ ꓢꓲ ꓟ ꓡꓰ ꓖꓪ ꓬꓲ ꓔꓯ ꓦꓲ ꓢꓲ ꓒꓳꓹ ꓠꓴ ꓠꓽ ꓪꓴ-ꓢ ꓔꓯ ꓙꓱꓽ ꓢꓲ ꓠꓲ ꓫꓵꓻ ꓐꓯ ꓗꓪ ꓛꓲ꓾ ꓠꓴ ꓪꓴ-ꓢ ꓟ ꓗꓪ ꓖꓰ ꓪ ꓐꓯ ꓗꓪ ꓛꓲ꓿ ꓬꓲ ꓠꓽ ꓠꓲ ꓪꓴ-ꓢ ꓔꓯ ꓟꓽ ꓒꓳꓹ꓿ ꓮ ꓡꓲ ꓣꓳ ꓫꓵꓽ ꓔꓳꓹ ꓜꓳꓽ ꓥ ꓟꓲ ꓬꓲ ꓠꓬ ꓪꓴ-ꓢ ꓔꓯ ꓟꓽ ꓒꓳꓹ꓿ ꓮꓸ ꓫꓵ ꓑꓶꓸ ꓓꓴ ꓪꓴ-ꓢ ꓗꓪ ꓐꓰ ꓙꓲˍ ꓟ ꓟꓲ ꓣꓳ ꓔꓳꓹ ꓜꓳꓽ ꓟꓶˍ꓿ ꓳ ꓡꓱ ꓖꓶ ꓛꓴꓽ ꓙꓳ ꓢꓴ ꓖꓶ ꓙꓳˍ ꓟ ꓛꓴꓽ ꓙꓳ ꓢꓴ ꓠꓲ ꓣꓳ ꓔꓯ ꓐꓶ ꓡ ꓟ ꓟꓲ ꓕꓲ ꓪꓽ ꓪ ꓜꓲꓽ ꓠ ꓗꓷ ꓡꓰ ꓟ ꓙꓳˍ꓿ ꓕꓱ ꓟ ꓔꓯ ꓬꓳ-ꓐꓲ ꓙꓽ ꓜꓲꓼ ꓢꓲ ꓠꓲ ꓬꓲ ꓟꓶꓽ ꓗꓪ ꓠꓽ ꓠꓲ ꓬꓲ ꓤ ꓠꓱ ꓡꓰ ꓫꓵꓻ ꓖꓴ ꓥ꓾ ꓮꓸ ꓟꓲꓽ ꓡꓰ ꓫꓵꓻ ꓣꓳ ꓟ ꓝꓮꓲ ꓫꓵꓻ ꓣꓳ ꓦꓵꓻ ꓡ ꓐꓷ꓿ ꓬꓲ ꓤ ꓡꓰ ꓙꓳ ꓬꓲ ꓮꓸ ꓟꓲꓽ ꓡꓰ ꓙꓲ ꓟꓽ ꓓ ꓐꓲ ꓢꓴ ꓟ ꓖꓳ ꓡꓱ ꓥ ꓐꓷ ꓐꓯ ꓮꓸ ꓪꓽ ꓟꓵꓽ ꓗꓪ꓿ ꓧꓶꓸ ꓕꓯ ꓮ ꓣꓳ ꓕꓲ ꓔꓴ ꓗꓸ ꓠꓯ ꓮ ꓣꓳ ꓠꓬꓲꓽ ꓔꓴ꓾ ꓧꓶꓸ ꓕꓯ ꓮ ꓠꓬꓲꓽ ꓕꓲ ꓠꓬꓲꓽ ꓔꓴ ꓗꓸ ꓠꓯ ꓡꓲ ꓔꓴ꓾ ꓠꓬꓲꓽ ꓩꓴꓸ ꓓꓴ ꓠꓬꓲꓽ ꓩꓴꓸ ꓓꓴ ꓕꓱ ꓡꓱ ꓟꓬꓽ ꓡ ꓞꓲ ꓥ꓿ ꓶꓼ ꓤ ꓫꓱꓹ ꓤ ꓖꓶˍ ꓟ ꓪ ꓔꓯ ꓢ-ꓓꓯ ꓟꓽ ꓧꓪꓸ ꓡꓰ ꓬꓲ ꓔꓯ ꓜꓻ ꓠꓬꓲˍ ꓟ ꓗꓪ꓿ ꓮꓸ ꓫꓵ ꓑꓶꓸ ꓓꓴ ꓜꓻ ꓠꓬꓲˍ ꓟ ꓬꓲ ꓙꓲ ꓖꓴ ꓬꓲ ꓙꓽ ꓜꓲꓼ ꓫꓵ꓿ ꓣꓳ-ꓟ ꓕꓳ ꓶ 5 ꓕꓱ ꓗꓪ ꓥ ꓠꓬꓲ ꓠꓬ꓾ ꓣꓳ-ꓟ ꓕꓳ ꓶ 5 ꓕꓱ 1 ꓝꓲꓸ 2 ꓝꓲꓸ ꓗꓪ ꓚꓳ ꓡꓰ ꓪꓴꓸ ꓔꓴ ꓠꓲ ꓢ ꓡꓲ ꓥꓪꓽ ꓟ ꓵ ꓠꓲꓹ ꓫꓵ ꓫꓵ ꓥꓳ꓿ ꓣꓳ-ꓟ ꓕꓳ ꓶ 5 ꓕꓱ ꓥ꓿ ꓖꓳ ꓡꓱ ꓠꓬꓲ ꓣꓳ ꓠꓬ ꓙꓵꓻ ꓠꓲꓹ ꓑꓶꓸ ꓓꓴ ꓙꓵꓻ ꓫꓬ ꓟ ꓚꓬꓹ ꓟꓶ ꓡꓰ ꓠꓬꓲ ꓢꓲ ꓒꓽ ꓬꓰ-ꓢꓴ ꓙꓲ-ꓢꓴ ꓗꓪ ꓐꓰ ꓪꓴ-ꓢ ꓐꓰ ꓧꓳꓹ ꓡꓯꓽ ꓘꓳˍ ꓟ ꓟꓶ ꓡꓰꓳ꓿ ꓝꓮꓲ ꓠꓬ ꓬꓰ-ꓢꓴ ꓗꓪ ꓐꓰ ꓙꓵꓻ ꓠꓲꓹ ꓑꓶꓸ ꓓꓴ ꓮ ꓟꓶ ꓣꓳ ꓔꓬ ꓟ ꓣꓱꓽ ꓛꓰ ꓗꓪ ꓓꓵꓽ ꓡꓰ ꓟꓶ ꓢꓲ ꓪꓴ-ꓢ ꓬꓲ ꓐꓬꓱꓼ ꓡꓱꓼ ꓡꓱ ꓟ ꓔꓯ ꓥꓳ ꓡꓳꓸ ꓔꓬ ꓠꓬꓲ ꓗꓹ ꓛꓲˍ ꓡꓳ꓿ ꓣꓳ ꓥꓳ ꓡꓳꓸ ꓓꓴ ꓙꓳ ꓓꓴ ꓟ ꓔꓯ ꓗꓹ ꓛꓲ ꓣꓱꓽ ꓛꓰ ꓑꓶꓸ ꓓꓴ ꓙꓵꓻ ꓠꓲꓹ ꓗꓪ ꓐꓰ ꓣꓳ ꓕꓱ ꓡꓱ ꓢꓯꓼ ꓟꓬ ꓟꓶˍ ꓟ ꓕꓱ ꓗꓪ ꓐꓯ ꓔ ꓓꓴ ꓟ ꓥꓳ ꓥ꓿ 1 ꓝꓲꓸ 2 ꓝꓲꓸ 5 ꓝꓲ 3 ꓡꓰ ꓝꓲ 5 ꓝꓲ ꓔꓱꓹ ꓠꓬꓲ ꓥ꓿ ꓕꓱ ꓟ ꓡꓰ ꓟꓽ ꓞꓲ ꓫꓸ ꓙꓵˍ ꓟ ꓗꓪ ꓐꓰ ꓜꓲꓽ ꓘꓴ ꓠꓲꓹ ꓓꓳ ꓡ ꓟ ꓣꓳ ꓢꓷꓸˍ ꓠꓬꓲ꓾ ꓫꓸ ꓙꓵˍ ꓟ ꓗꓪ ꓐꓰ ꓜꓲꓽ ꓘꓴꓻ ꓠꓲꓹ ꓓꓳ ꓡ ꓟ ꓣꓳ ꓢꓷꓸˍ꓿ ꓣꓳ ꓠꓬ ꓫꓸ ꓙꓵˍ ꓟ ꓗꓪˍ ꓟꓲ ꓗꓹ ꓛꓲˍ ꓡꓳ꓿ ꓜꓲꓽ ꓘꓴꓻ ꓠꓲꓹ ꓡꓰ ꓤꓹ ꓟꓶ ꓡꓰˍ ꓟ ꓓꓳ ꓡ ꓝꓲ ꓢꓲ ꓤꓹ ꓟꓶ ꓡꓰˍ ꓟ ꓡꓰ ꓥꓳ ꓡꓳꓸ ꓓꓴ ꓓꓳ ꓡ ꓝꓲˍ ꓡꓳ꓿ ꓪꓴ-ꓢ ꓠꓵꓻ ꓠꓲꓹ ꓠꓬ ꓬꓲ ꓡꓰ ꓣꓳ ꓔꓯ ꓖꓶ ꓡ ꓟ ꓢꓲꓽ ꓫꓬ ꓟ ꓦ ꓗꓪ ꓐꓰ ꓣꓳ ꓠꓲꓹ ꓟ ꓗꓪ ꓧꓳꓸ ꓧꓳꓽ ꓖꓶ ꓡ ꓠꓬꓲ ꓥꓳ ꓡꓳꓸ ꓓꓴ ꓡꓰ ꓣꓳ ꓔꓯ ꓟꓽ ꓫꓸ ꓔꓳ ꓡꓰ ꓝꓲ꓿ ꓣꓳ ꓥꓳ ꓡꓳꓸ ꓓꓴ ꓕꓱ ꓟ ꓔꓯ ꓣꓳ ꓟꓽ ꓩꓴ ꓗꓷ꓿ ꓫꓸ ꓙꓵ ꓓꓴ ꓙꓳ ꓥ ꓟꓲ ꓜꓲꓽˍ ꓥ ꓐꓯˍ꓿ ꓮ ꓕꓯ ꓕꓱ ꓟ ꓬꓲ ꓪꓰ ꓠꓲꓹ ꓬꓲ ꓠꓲꓹ ꓐꓯ ꓓꓴ ꓟ ꓠꓽ ꓠꓲ ꓫꓸ ꓙꓵˍ ꓟ ꓗꓪ ꓚꓳꓸ ꓠꓬ ꓜꓲꓽ ꓘꓴꓻ ꓠꓲꓹ ꓓꓳ ꓡ ꓙꓳ꓿ ꓜꓲꓽ ꓘꓴꓻ ꓠꓲꓹ ꓗꓪ ꓐꓰ ꓮꓸ ꓫꓵ ꓓꓳ ꓡ ꓐꓯˍ꓾ ꓤꓹ ꓟꓶˍ ꓟ ꓣꓳ ꓬꓲ ꓫꓱꓹ ꓙꓵꓻ ꓡ ꓥ ꓐꓯ ꓫꓵ꓾ ꓣꓳ ꓬꓲ ꓫꓱꓹ ꓙꓵꓻ ꓡ꓿ ꓜꓲꓽ ꓘꓴꓻ ꓠꓲꓹ ꓙꓳˍ ꓟ ꓗꓪ ꓚꓳꓸ ꓠꓲ ꓕꓲ ꓕꓶꓸ ꓕꓲ ꓕꓶꓸ ꓢꓴ ꓔꓯ ꓠꓲꓹ ꓟ ꓦꓶꓻ ꓓꓴ ꓟ ꓖꓶ ꓟꓽ ꓦꓶꓻ ꓡ ꓪ꓿ ꓠꓲꓹ ꓟ ꓙꓵꓻ ꓡ ꓟ ꓤꓹ ꓟꓶ ꓡꓰˍ ꓟ ꓙꓳ ꓡ ꓐꓯ ꓫꓵ꓿ ꓦ ꓕꓲ ꓒꓳꓹ ꓗꓪ ꓙ ꓫꓱꓽ ꓢꓴ ꓒꓬꓱꓼ ꓡ꓿ ꓧꓪꓽ ꓒꓴ ꓥꓳꓽ ꓗꓪ ꓐꓯ ꓕꓽ ꓠꓲ ꓠꓲ ꓥ꓿ ꓢ-ꓩ-ꓣꓲ ꓗꓪ ꓚꓳꓸ ꓠꓽ ꓠꓲ ꓒꓱ-ꓢ-ꓪꓲ-ꓣꓷ ꓓꓳ ꓡ꓿ ꓒꓱ-ꓢ-ꓪꓲ-ꓣꓷ ꓗꓪ ꓚꓳꓸ ꓠꓽ ꓠꓲ ꓘꓯ-ꓣꓯ-ꓔꓷ ꓓꓳ ꓡ ꓐꓯ ꓫꓵ꓿ ꓤꓹ ꓟꓶ ꓡꓰˍ ꓟ ꓪꓯꓼ ꓪ ꓠꓯ ꓤꓹ ꓟꓶ ꓡꓰˍ ꓟ ꓢꓲ ꓡꓶꓽ ꓐꓷ꓿ ꓘꓯ-ꓣꓯ-ꓔꓷ ꓠꓬ ꓮꓽ ꓟꓯꓹ ꓐꓯ ꓓꓴ ꓙꓳˍ ꓕꓱ ꓟ ꓔꓯ ꓘꓯ-ꓣꓯ-ꓔꓷ ꓗꓪ ꓚꓳꓸ ꓬꓲ ꓢꓶꓽ ꓓꓱꓼ ꓓꓳ ꓡ ꓓꓴ ꓟ ꓫꓵꓽ ꓥ꓿ ꓦꓳ ꓥꓳ ꓡꓳꓸ ꓓꓴ ꓕꓱ ꓬꓲ ꓛꓲ ꓕꓳꓼ ꓓꓯ ꓥ ꓐꓯ ꓫꓵ꓿ ꓫꓸ ꓙꓵˍ ꓟ ꓠꓬ ꓮꓽ ꓔꓳ ꓔꓳ ꓫꓸ ꓙꓵ ꓫꓵꓽ ꓟ ꓥ꓿ ꓕꓱ ꓟ ꓗꓪ ꓚꓳꓸ ꓠꓲ ꓪꓴꓸ ꓡꓰ ꓫꓵꓽ ꓠꓲꓹ ꓟ ꓫꓵꓻ ꓘꓴˍ ꓟ ꓪꓴꓸ ꓟ ꓗꓪ ꓚꓳꓸ ꓤꓹ ꓟꓶ ꓚꓳ ꓡꓰˍ ꓟ ꓤꓹ ꓟꓶ ꓚꓳ ꓡꓰˍ ꓟ ꓕꓱ ꓟꓬ ꓫꓵꓽ ꓟ ꓮꓽ ꓙꓵ ꓣꓳ ꓕꓱ ꓡꓰ ꓙꓳ ꓕꓽ ꓮ ꓡꓲ ꓥ ꓟꓲ ꓟꓶ ꓠꓽ ꓠꓲ ꓣꓳ ꓠꓽ ꓥꓳ ꓡꓳꓸ ꓓꓴ ꓙꓳˍ ꓟ ꓞꓳ ꓤ ꓥ ꓟ ꓥꓳ ꓡꓳꓸ ꓓꓴ ꓔꓯ ꓟꓽ ꓫꓸ ꓔꓳ ꓡꓰ ꓝꓲ ꓐꓯˍ꓿ ꓖꓳ ꓡꓱ ꓥ ꓟꓲ ꓬꓰ-ꓢꓴ ꓔꓯ ꓠꓴ ꓕꓱ ꓡꓰ ꓗ ꓗ ꓜꓱꓽ ꓕꓲ ꓦ ꓟ ꓪꓴ-ꓢ ꓐꓯ ꓘꓶ ꓔꓯ ꓟꓽ ꓢꓷꓸ ꓕꓽ ꓠꓯ ꓕꓱ ꓡꓰ ꓖꓶ ꓩꓴ ꓗꓷ ꓡ ꓥ꓾ ꓠꓲꓹ ꓟ ꓙꓰ ꓡ ꓥ꓾ ꓒꓳꓹ ꓬꓲꓼ ꓖꓰ ꓢꓴ ꓖꓶ ꓒꓳꓹ ꓬꓲꓼ ꓖꓰ ꓠꓲꓹ ꓟ ꓙꓰ ꓡꓰ ꓢꓲ ꓠꓲ ꓙꓲ ꓒꓶꓽ ꓓꓳ ꓠꓲ ꓚꓲꓸ ꓬꓰ ꓑꓷ ꓠꓲ ꓕꓲ ꓖꓰ ꓟꓽ ꓥ ꓬꓰ ꓖꓰ ꓕꓽ ꓮ ꓡꓯ ꓥꓳ ꓡꓳꓸ ꓓꓴ ꓒꓲꓼ ꓬꓰ ꓕꓽ ꓕꓱ ꓡꓰ ꓗ ꓬꓰ ꓫꓵ꓿ ꓥꓳ ꓡꓳꓸ ꓓꓴ ꓣꓳ ꓔꓯ ꓟꓽ ꓫꓸ ꓔꓳ ꓡꓰ ꓝꓲ ꓐꓯˍ ꓟ ꓕ ꓒꓲꓼ ꓬꓲ ꓝꓲ ꓟ ꓕ ꓡꓯꓼ ꓡꓰ ꓩꓴ ꓟꓽ ꓐꓯˍ ꓥ ꓪ꓿ ꓟꓲ ꓠꓯ ꓗꓪ ꓠꓬ ꓫꓸ ꓙꓵˍ ꓟ ꓠꓴ ꓪꓽ ꓟꓶˍ ꓥꓳ ꓢꓲ ꓒꓽ ꓬꓰ-ꓢꓴ ꓮꓽ ꓢꓳꓸ ꓕꓽ ꓐꓯ ꓗꓷꓳ꓿ ꓖꓳ ꓡꓱ ꓥ ꓟꓲ ꓫꓸ ꓙꓵˍ ꓟ ꓬꓲ ꓫꓵꓹ ꓙꓵꓽ ꓗꓪ ꓚꓳ ꓣꓳ ꓐꓱ ꓬꓲ ꓙꓲ ꓖꓴ ꓖꓶ ꓙꓳˍ ꓥ ꓐꓯ ꓢꓲꓽ ꓫꓬ ꓕꓳ ꓗꓪ ꓮꓽ ꓟꓯꓹ ꓐꓯˍ ꓬꓲ ꓔꓯ ꓐꓲ ꓟ ꓠꓬ ꓮꓽ ꓢꓳ ꓣꓳ ꓐꓲ ꓟꓸ ꓟꓲ ꓖꓳ ꓟ ꓥꓳ ꓥ꓿ ꓠꓬꓲꓸ ꓠꓬꓲ ꓣꓳ ꓡꓰ ꓠꓲꓹ ꓟ ꓙꓬ ꓡꓰ ꓟ ꓙꓳˍ ꓥ ꓠꓬ ꓠꓲꓹ ꓟ ꓫꓸ ꓟ ꓙꓳˍ ꓣꓳ ꓐꓲ ꓕꓳ ꓕꓱ ꓟ ꓔꓯ ꓣꓳ ꓬꓲ ꓜꓲ ꓕꓱ ꓠꓬꓲ ꓕꓯ ꓮ ꓠꓯ ꓣꓳ ꓠꓽ ꓠꓲ ꓫꓸ ꓙꓵˍ ꓟ ꓠꓽ ꓠꓲ ꓐꓯ ꓟꓽ ꓟꓵˍ ꓢꓲꓽ ꓐꓷ ꓣꓳ ꓕꓱ ꓡꓱ ꓡꓯꓼ ꓜꓲꓽ ꓠꓬꓹ ꓓꓴ ꓟ ꓠꓽ ꓮꓸ ꓫꓵ ꓟꓽ ꓥ ꓢꓲꓽ ꓐꓷ ꓧꓶ ꓔꓶ ꓧꓶ ꓔꓶ ꓟ ꓬꓲ ꓩꓴ ꓪꓽ ꓔ ꓢꓲꓽ ꓐꓷ ꓐꓯ ꓠꓲ ꓕꓱ ꓡꓱ ꓡꓰ ꓣꓳ ꓢꓴ ꓣꓳ ꓠꓲꓹ ꓟ ꓗꓴꓸ ꓖꓶ ꓡꓯꓽ ꓘꓳ ꓠ ꓥ ꓐꓱ ꓫꓬ ꓠꓯ ꓕꓱ ꓟ ꓓꓯꓽ ꓢꓲ ꓖꓽ ꓘꓶ ꓫꓸ ꓙꓵ ꓠꓸ ꓢ ꓟ ꓕꓱ ꓟ ꓓꓯꓽ ꓢꓲ ꓕꓽ ꓓꓯ ꓡ ꓝꓲ ꓟ ꓕꓱ ꓡꓱ ꓡꓯꓼ ꓫꓸ ꓙꓵ ꓕꓽ ꓠꓲꓹ ꓟ ꓟ ꓠꓲꓹ ꓝꓸ ꓪꓴ-ꓢ ꓔꓯ ꓕꓲ ꓝꓲ ꓪꓴꓸ ꓐꓯ ꓠꓽ ꓠꓲ ꓬꓲ ꓐꓶꓹ ꓟ ꓡ ꓟꓽ ꓛꓳ꓿ ꓕꓱ ꓟ ꓠꓲ ꓖꓶ ꓟꓽ ꓓ ꓥ ꓐꓯ ꓠꓲ ꓕꓯꓽ ꓢꓲ ꓪꓴꓽ ꓓꓴ ꓟ ꓕꓱ ꓖꓶ ꓣꓳ ꓔꓯ ꓕꓯ ꓡ ꓓꓴ ꓟ ꓙꓳ ꓫꓵ꓿ ꓕꓱ ꓡꓱ ꓗꓹ ꓐꓷ꓿ ꓢ ꓘꓶꓽ ꓕꓲ ꓘꓶꓽ ꓗꓪ ꓬꓲ ꓓꓽ ꓟ ꓐꓯ ꓠꓲꓹ ꓫꓵˍ ꓟ ꓠꓬ ꓣꓳ ꓟꓳꓻˍ ꓟ ꓐꓰ ꓣꓳ ꓔꓳꓹ ꓜꓳꓽˍ ꓟ ꓥ ꓠꓬ ꓣꓳ ꓙꓽ ꓜꓲꓼˍ ꓟ ꓠꓬ ꓪꓴ-ꓢ ꓔꓯ ꓟꓳꓸ ꓕꓲ ꓔꓱꓹ ꓟ ꓟꓽ ꓥ꓿ ꓣꓳ ꓟꓳꓻˍ ꓟ ꓠꓬ ꓪꓴ-ꓢ ꓟꓳꓻˍ ꓟ ꓟꓽ ꓥ ꓐꓯ ꓫꓵ꓿ ꓣꓳ ꓟꓳꓻˍ ꓟ ꓠꓬ ꓧꓪꓽ ꓗꓳ ꓓꓱ ꓕꓲ ꓒꓳꓹ ꓗꓪ ꓬꓳ-ꓐꓲ ꓥ ꓟꓲ ꓬꓲ ꓛꓳꓽ ꓒꓯꓹ ꓐꓴ ꓥ ꓟꓲ ꓬꓲ ꓦꓲ ꓢꓲ ꓟ ꓐꓴ ꓥ ꓟꓲ ꓧꓪꓽ ꓗꓳ ꓓꓱ ꓕꓲ ꓒꓳꓹ ꓗꓪ ꓐꓰ ꓬꓳ-ꓐꓲ ꓔꓯ ꓔꓱꓹ ꓠꓬꓲ ꓠꓬꓲ ꓫꓵ꓿ ꓬꓳ-ꓐꓲ ꓠꓲ ꓠꓽ ꓬꓲ ꓚꓰ ꓚꓰ ꓔꓯ ꓮ ꓡꓲ ꓟꓳꓻˍ ꓐꓯ ꓔꓯ ꓪꓴ-ꓢ ꓠꓲ ꓥꓪ ꓔꓯ ꓮ ꓡꓲ ꓟꓳꓻˍ ꓚꓰꓼ ꓥ ꓢꓶ꓿ ꓪꓴ-ꓢ ꓠꓲ ꓥꓪ ꓔꓯ ꓚꓬꓴ ꓙ ꓡ ꓥꓳ ꓐꓯ ꓔꓯ ꓕꓱ ꓟ ꓥꓳ ꓡꓳꓸ ꓓꓴ ꓙꓳˍ ꓢꓶ ꓥ ꓐꓯ ꓪꓴ-ꓢ ꓔꓯ ꓟꓳꓸ ꓫꓱꓹ ꓟꓶ ꓢꓴ ꓠꓽ ꓠꓲ ꓪꓴ-ꓢ ꓟꓬ ꓢꓶꓽ ꓗꓪ ꓚꓳꓸ ꓠꓲ ꓚꓲ ꓛꓬ ꓫꓵꓽ ꓪꓴ ꓔꓯ ꓟꓳꓻ ꓘꓴꓽ ꓐꓯ ꓫꓵ꓿ ꓙꓽ ꓜꓲꓼ ꓕꓱ ꓟ ꓐꓯ ꓕꓲ ꓐꓯ ꓕꓽ ꓪꓴꓸ ꓡꓰ ꓠꓲ ꓣꓳ ꓠꓽ ꓧꓪꓽ ꓗꓳ ꓓꓱ ꓕꓲ ꓒꓳꓹ ꓢꓴ ꓔꓯ ꓡꓰ ꓠ ꓠꓹ ꓠꓬꓲ ꓐꓯ ꓠꓽ ꓠꓲ ꓟꓽ ꓓꓳ ꓟ ꓙꓲ ꓣꓴˍ ꓟ ꓮ ꓠꓯ ꓮ ꓠꓯ ꓐꓯ꓿ ꓪꓴꓸ ꓡꓰ ꓖꓶ ꓣꓳ ꓠꓲ ꓪꓴ-ꓢ ꓕꓲ ꓒꓳꓹ ꓗꓪ ꓚꓳꓸ ꓠꓲ ꓮ ꓟꓶ ꓔꓳꓹ ꓜꓳꓽˍ ꓟ ꓔꓯ ꓔꓱꓹ ꓠꓬꓲ ꓕꓯ ꓡꓳ ꓬꓰˍ ꓟ ꓦꓬꓼ ꓠꓬꓲ ꓗꓪ ꓮꓸ ꓫꓵ ꓔꓳꓹ ꓜꓳꓽˍ ꓐꓯ꓿ ꓕꓲ ꓕꓱ ꓔꓯ ꓣꓳ ꓠꓬꓲ ꓠꓽ ꓠꓬꓲ ꓢꓲ ꓠꓲ ꓣꓳ ꓐꓱ ꓠꓲꓹ ꓟ ꓗꓴꓸ ꓖꓶ ꓓꓴ ꓐꓰ ꓠꓲꓹ ꓟ ꓢ ꓓꓴ ꓮꓽ ꓟꓯꓹ ꓙꓳˍ ꓥ꓿ ꓕꓱ ꓟ ꓠꓯꓸꓼ ꓗꓪ ꓟꓸ ꓟꓲ ꓝꓲꓸ ꓕꓲ ꓠꓬꓲ ꓝꓲꓸ ꓕꓲ ꓕꓱ ꓡꓱ ꓐꓯ ꓩꓴ ꓡ ꓠꓲ ꓦꓲ-ꓐꓱ-ꓣꓴ ꓕꓳ 12 ꓕꓱ 7 ꓝꓲꓸ ꓐꓰ 11 ꓝꓲꓸ ꓗꓪ ꓐꓯ ꓕꓯ ꓤ ꓠꓱ ꓔꓯ ꓤ ꓟꓸ ꓠꓱ ꓑꓱꓸˍ ꓟ ꓔꓯ ꓐꓱ ꓫꓵ ꓮꓽ ꓐ ꓠꓲꓹ ꓤ ꓠꓱ ꓔꓯ ꓓꓶꓽˍ ꓕꓽ ꓓꓶꓽˍ ꓕꓲ ꓑꓹ ꓟ ꓠꓽ ꓟꓽ ꓗꓹ ꓛꓲˍ꓿ ꓪꓴꓸ ꓡꓰ ꓖꓶ ꓬꓲ ꓟꓶꓽ ꓗꓪ ꓠꓽ ꓠꓲ ꓫꓬꓹ ꓔꓱꓹˍ ꓟ ꓟꓲꓽ ꓮꓽ ꓐ ꓠꓲ ꓬꓰ ꓡ ꓐꓷ ꓐꓯ ꓓꓴ ꓟ ꓔꓯ ꓣꓳ ꓙꓽ ꓜꓲꓼ ꓐ ꓡꓳ ꓫꓵ꓿ ꓧꓪꓽ ꓗꓳ ꓓꓱ ꓕꓲ ꓒꓳꓹ ꓠꓽ ꓮꓽ ꓐ ꓠꓽ ꓘꓶꓸ ꓠꓽ ꓟꓽ ꓢꓷꓸ ꓐꓯ ꓓꓰ ꓖꓼ ꓥꓳ꓿ ꓪꓴꓸ ꓡꓰ ꓖꓶ ꓮꓽ ꓐ ꓠꓲ ꓡꓰ ꓕꓱ ꓡꓱ ꓓꓶꓽ ꓡ ꓓꓴ ꓟ ꓙꓵꓽ ꓡ ꓝꓲ ꓐꓯ ꓝꓲ ꓓꓶꓽ ꓓꓴ ꓟ ꓪꓴ-ꓢ ꓠꓲ ꓥ ꓟꓲ ꓤ ꓠꓱ ꓔꓯ ꓠꓽ ꓠꓲ ꓕꓲ ꓛꓱꓽ ꓚꓳ ꓠꓲ ꓢꓲ ꓗꓸ ꓟ ꓠꓬ ꓔꓲ ꓔꓲ ꓤ ꓔꓲ ꓕꓽ ꓕ ꓑꓳꓸ ꓡ ꓡ ꓐꓯ ꓠꓽ ꓮꓽ ꓘꓶꓸ ꓔꓲ ꓟꓽ ꓛꓳ ꓫꓵ꓿ ꓬꓲ ꓤ ꓠꓱ ꓟꓽ ꓥ ꓟ ꓔꓯ ꓬꓲ ꓟꓽ ꓓꓶꓽ꓾ ꓬꓲ ꓤ ꓠꓱ ꓟꓽ ꓥ ꓟ ꓔꓯ ꓬꓲ ꓟꓽ ꓟꓸ꓿ ꓪꓴꓸ ꓡꓰ ꓠꓲ ꓪꓴ-ꓢ ꓠꓲ ꓠꓴ ꓔꓯ ꓟꓸ ꓠꓬꓲ ꓥ ꓟ ꓠꓽ ꓠꓲ ꓠꓴ ꓠꓲꓹ ꓪꓴꓽ ꓓꓴ ꓕꓲ ꓟ ꓙꓳˍ꓿ ꓥ ꓠꓽ ꓪꓴ-ꓢ ꓤ ꓠꓱ ꓥ ꓐꓷ꓾ ꓪꓴ-ꓢ ꓠꓲ ꓥ ꓔꓯ ꓡꓯꓼ ꓫꓵ ꓕꓲ ꓛꓳ ꓬꓲ ꓗꓪ ꓛꓳ ꓬꓲ ꓕꓱ ꓡꓱ ꓓꓶꓽ ꓠꓬꓲˍ ꓟ ꓮꓽ ꓔꓲꓸ ꓤ ꓔꓲ ꓥ ꓖꓶ ꓫꓸ ꓪ ꓕꓱ ꓠꓬꓲ ꓬꓲ ꓕꓽ ꓦꓯꓸ ꓠꓽ ꓠꓲꓹ ꓟ ꓬꓲ ꓟꓶ ꓟꓽ ꓠ ꓢꓲꓽ ꓫꓬ ꓟ ꓦ ꓠꓲ ꓬꓰ ꓐꓷ ꓐꓯˍ ꓟ ꓠꓴ ꓢꓷꓸ ꓪꓴ ꓫꓵ꓿ ꓪꓴꓸ ꓐꓯ ꓟ ꓔ ꓔꓲ ꓠꓲꓹ ꓞ ꓧꓪ ꓧꓳꓽ ꓬꓰ ꓟꓽ ꓓꓵ ꓠꓬꓲ ꓟꓽ ꓠꓽ ꓪꓴ ꓫꓵ꓿ ꓢꓲꓽ ꓫꓬ ꓟ ꓦ ꓣꓳ ꓠꓲꓹ ꓟ ꓠꓯꓸ ꓗꓪ ꓟꓲꓽ ꓬꓰ ꓕꓽ ꓪꓴꓸ ꓡꓰ ꓙꓲˍ ꓟ ꓕꓱ ꓡꓱ ꓬꓲꓼ ꓡ ꓠꓹ ꓟ ꓐꓱ ꓧꓳꓹ ꓡꓯꓽ ꓘꓳˍ ꓟ ꓐꓰ ꓢꓲ ꓡꓲ ꓟ ꓚꓱꓹ ꓗꓪ ꓫꓱꓽ ꓠꓹ ꓟ ꓣꓳ ꓔꓯ ꓟꓲꓽ ꓬꓰ ꓡ ꓥ ꓐꓯ ꓓꓴ ꓟ ꓕꓱ ꓟ ꓕꓽ ꓟꓲ ꓡꓰ ꓝꓲ꓿ ꓪꓴꓸ ꓟ ꓦꓲ-ꓐꓱ-ꓣꓴ ꓕꓳ ꓗꓪ ꓖꓶ ꓕꓱ ꓡꓱ ꓙꓳˍ ꓝꓮꓲ ꓟꓽ ꓞꓲ ꓪꓴꓸ ꓕꓲ ꓝꓲꓸ ꓟ ꓗꓪ ꓐꓯ ꓕꓯ ꓟꓽ ꓗꓹ ꓛꓲˍ ꓐꓯˍ ꓟ ꓥ꓿ ꓟꓸ ꓙꓽˍ ꓟ ꓟꓶˍ ꓕꓲ ꓝꓲꓸ ꓟ ꓠꓽ ꓓꓶꓽˍ ꓟ ꓟꓶˍ ꓕꓲ ꓝꓲꓸ ꓠꓽ ꓗꓹ ꓛꓲ ꓓꓴ ꓟꓽ ꓙꓳˍ꓿ ꓠꓬꓲꓽ ꓘꓳ-ꓡꓲ-ꓕꓴ ꓕꓳ ꓗꓪ ꓥ ꓟꓲ 4 ꓕꓱ 17 ꓝꓲ ꓕꓱ ꓡꓱ ꓐꓯˍ꓿ ꓮ ꓡꓲ ꓐꓯ ꓠꓬ ꓣꓳ ꓕꓲ ꓑꓹ ꓡꓳ ꓡꓳ ꓤ ꓫꓸ ꓙꓵˍ ꓟ ꓡꓰ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓲ ꓓꓳꓽ ꓒꓬꓱꓼ ꓡ ꓝꓲˍ ꓥꓳ ꓕꓱ꓿ ꓮ ꓟꓶ ꓕꓲ ꓪꓺꓼ ꓐꓯ ꓠꓲ ꓥ꓿ ꓮ ꓡꓲ ꓐꓯ ꓠꓬ ꓣꓳ ꓕꓲ ꓑꓹ ꓤ ꓡꓳ ꓡꓳ ꓤ ꓐꓯ ꓛꓳ ꓥ꓿ ꓡꓳ ꓡꓳ ꓤ ꓫꓸ ꓙꓵˍ ꓟ ꓕꓱ ꓟ ꓠꓲ ꓣꓳ ꓐꓱ ꓶ ꓔꓯ ꓖꓴ ꓟꓽ ꓓ ꓟ ꓕꓲ ꓞꓲꓼ ꓕꓲ ꓑ ꓟ ꓟꓲ ꓓꓳꓽ ꓒꓬꓱꓼ ꓡ ꓝꓲˍ ꓡꓳ ꓐꓯˍ꓿ ꓳ ꓡꓱ ꓠꓬꓲ ꓣꓳ ꓕꓱ ꓟ ꓫꓸ ꓙꓵˍ ꓟ ꓗꓪ ꓜꓲꓽ ꓡꓳꓹ ꓬꓲ ꓐ ꓡ꓾ ꓠꓲꓹ ꓟ ꓫꓵ ꓢꓲ ꓕꓱ ꓡꓱ ꓧꓪꓸ ꓡꓰ ꓐ ꓡ ꓕꓲ ꓠꓬ ꓣꓳ ꓐꓱ ꓶ ꓠꓬ ꓟꓲ ꓓꓳꓽ ꓓꓽ ꓟ ꓒꓬꓱꓼ ꓡ ꓥ꓿ ꓟꓸ ꓟꓲ ꓝꓲˍ ꓟꓲ ꓙꓳˍ꓿ 1 ꓒꓲ-ꓕꓱ ꓕꓳ ꓶ 1 ꓕꓱ 6 ꓝꓲꓸ ꓐꓰ 9 ꓝꓲꓸ ꓗꓪ ꓛꓲ ꓥ ꓟꓲ ꓮꓸ ꓫꓵ ꓐꓯˍ ꓐꓯ ꓕꓯ 1 ꓒꓲ-ꓕꓱ ꓕꓳ ꓶ 1 ꓕꓱ ꓥ 6 ꓝꓲꓸ ꓗꓪ ꓐꓰ 9 ꓝꓲꓸ ꓐꓯ ꓕꓽ ꓣꓳ ꓔꓯ ꓤꓹ ꓠꓬꓲˍ ꓟ ꓬꓲ ꓫꓵꓽ ꓙꓲꓽ ꓔꓳꓹ ꓜꓳꓽ ꓟ ꓮꓸ ꓫꓵ ꓡꓰ ꓐꓰ ꓗꓹ ꓐꓯ ꓕꓽ ꓣꓳ ꓔꓯ ꓠꓬ ꓠꓲ ꓫꓵꓻ ꓐꓯꓳ ꓫꓵꓽ꓿ ꓳ ꓡꓱ ꓖꓶ ꓫꓵꓻ ꓮꓽ ꓙꓵ ꓠꓬ ꓜꓱꓽ ꓟꓽ ꓠ ꓮꓸ ꓫꓵ ꓬꓰ ꓠ ꓔ꓿ ꓟꓲ ꓠꓯ ꓚꓳ ꓚꓳ ꓓꓳ ꓡ ꓕꓽ ꓡꓰ ꓥ꓿ ꓕꓲ ꓪꓺꓼ ꓚꓵ ꓢꓲꓽ ꓠ ꓔ꓾ ꓮꓸ ꓔꓳ ꓗꓪ ꓛꓴ ꓠ ꓔ꓿ ꓣꓳ ꓔꓯ ꓛꓴ ꓕꓽ ꓠꓲ ꓬꓲ ꓔꓯ ꓠꓲ ꓢꓲꓽ ꓫꓬ ꓡꓰ ꓠꓹ ꓟ ꓐꓱ ꓫꓵꓻ ꓬꓲ ꓚꓵ ꓟ ꓟꓳꓻ ꓡ ꓠꓹ ꓟ ꓒꓴ ꓥ ꓡꓰ ꓥ꓾ ꓬꓲ ꓚꓵ ꓟ ꓟꓳꓻ ꓡ꓾ ꓬꓲ ꓑꓰꓹ ꓟ ꓟꓳꓻ ꓡ ꓠꓹ ꓟ ꓠꓴ ꓮꓸ ꓔꓳ ꓟꓽ ꓛꓴ ꓠꓽ ꓪ ꓟꓽ ꓓ ꓟ꓿ ꓠꓴ ꓟꓲ ꓠꓯ ꓗꓪ ꓡꓯꓼ ꓠꓬꓲ ꓗꓷ ꓕꓲ ꓟ ꓠꓽ ꓠꓴ ꓔꓯ ꓠꓽ ꓟꓽ ꓛꓬ ꓪ ꓦ ꓡꓳ ꓟ꓿ ꓡꓯꓼ ꓠꓬꓲ ꓗꓷ ꓕꓲ ꓟ ꓓꓳ ꓡ ꓠꓹ ꓟ ꓡꓯꓼ ꓪꓴꓽ ꓕꓲ ꓚ ꓓꓳ ꓡ ꓠꓹ ꓟ ꓣꓳ ꓔꓯ ꓖꓶ ꓫꓵꓽ ꓓꓱꓼ ꓓꓴ ꓕꓲ ꓫꓵꓽ ꓫꓵꓽ ꓤ ꓖꓳ ꓡꓱ ꓙꓳ ꓓꓴ ꓟ ꓠꓽ ꓠꓸ ꓑꓳ ꓢꓲ ꓗꓸ ꓤ ꓮ ꓗꓪ ꓚꓳ ꓡ꓿ ꓮ ꓘꓶꓸ ꓐꓰ ꓠ ꓢꓴ ꓫꓬ ꓫꓵꓻ ꓬꓲ ꓚꓵ ꓗꓪ ꓚꓳ ꓠꓲ ꓬꓲ ꓪꓽ ꓓꓶꓽ ꓢꓲ ꓠꓲ ꓫꓬꓹ ꓔ ꓥ꓿ ꓠꓴ ꓫꓵꓻ ꓪ ꓠꓹ ꓟ ꓠꓽ ꓟꓲ ꓠꓯ ꓗꓪ ꓚꓳ ꓠꓹ ꓔ꓿ ꓣꓳ ꓠꓬ ꓫꓵꓻ ꓥ꓿ ꓪꓴ-ꓢ ꓟꓲꓽ ꓬꓰ ꓢꓴ ꓠꓬ ꓪꓽ ꓜꓱꓽ ꓗꓪ ꓓꓯ ꓡꓳ ꓘꓳꓽ ꓗꓪ ꓫꓵꓻ ꓫꓵꓻ ꓟ ꓔꓯ ꓚꓳ ꓟ ꓡꓰ ꓐꓰ ꓣꓳ ꓔꓯ ꓚꓳ ꓟꓳ ꓡꓰ ꓪ꓿ ꓚꓳ ꓕꓽ ꓠꓽ ꓠꓲ ꓪꓴ-ꓢ ꓠꓲ ꓕꓲ ꓗꓪ ꓣꓳ ꓔꓯ ꓮ ꓟ ꓠꓲ ꓫꓵꓻ ꓬꓲ ꓑꓰꓹ ꓟ ꓟꓳ ꓡꓳ ꓫꓬꓼ ꓠꓲ ꓕꓲ ꓗꓪ ꓠꓱꓸ ꓦꓱꓽ ꓔ ꓕꓲ ꓕꓲ ꓫꓳ ꓕꓲ ꓚꓬ ꓮꓸ ꓔꓳ ꓟ ꓗꓪ ꓛꓳ ꓢꓲ ꓠꓱꓸ ꓦꓱꓽ ꓟ ꓦꓬꓼ ꓛꓳ ꓖꓴ ꓣꓳ ꓪ ꓦꓬꓼ ꓑ ꓠꓽ ꓠꓲ ꓫꓵꓻ ꓚꓵ ꓟ ꓡꓰ ꓜꓰꓽ ꓥ꓿ ꓠꓴ ꓠꓯꓸꓼ ꓗꓪ ꓥꓪ ꓠꓯꓸꓼ ꓗꓪ ꓟꓽ ꓙꓲ ꓟ ꓬꓲ ꓫꓵꓽ ꓮꓸ ꓫꓵ ꓙꓳ꓿ ꓳ ꓟ ꓠꓬ ꓠꓱꓸ ꓦꓱꓽ ꓟ ꓥꓳ꓿ ꓳ ꓟ ꓔꓯ ꓢꓲꓽ ꓫꓬ ꓡꓰ ꓠꓹ ꓟ ꓠꓽ ꓠꓲ ꓣꓳ ꓔꓯ ꓤꓹ ꓠꓬꓲ ꓟ ꓬꓲ ꓫꓵꓽ ꓙꓲꓽ ꓗꓪ ꓫꓸ ꓙꓵ ꓟ ꓬꓲ ꓫꓵꓽ ꓙꓲꓽ ꓗꓪ ꓕꓱ ꓡꓱ ꓙꓳ ꓡ ꓐꓯ꓿ ꓮ ꓟꓶ ꓟꓲ ꓠꓯ ꓗꓪ ꓣꓳ ꓔꓯ ꓕꓱ ꓡꓱ ꓫꓵꓽ ꓫꓵꓽ ꓪꓴ ꓮ ꓟꓶ ꓟ ꓦꓬꓼ ꓠꓬꓲ ꓗꓪ ꓔꓳ ꓙꓳ ꓕꓯ ꓣꓳ ꓔꓯ ꓥ ꓟꓲ ꓠꓲꓹ ꓟ ꓕꓱ ꓟ ꓔꓯ ꓢꓲꓽ ꓫꓬ ꓡꓰ ꓠꓹ ꓟ ꓐꓱ ꓶ ꓬꓲ ꓙꓵꓹ ꓕꓲ ꓙꓵꓹ ꓪꓴ-ꓢ ꓠꓲ ꓝꓲ ꓔ ꓖꓶ ꓡꓰ ꓟꓽ ꓢꓷ꓿ ꓪꓴ-ꓢ ꓐꓰ ꓟꓽ ꓧꓳꓹ ꓡꓯꓽ ꓘꓳ ꓟ ꓫꓵꓽ ꓙꓳ꓿ ꓞꓳ ꓤ ꓐꓰ ꓟꓽ ꓙ ꓡꓯꓽ ꓘꓳ ꓟꓽ ꓧꓳꓹ ꓡꓯꓽ ꓘꓳ ꓟ ꓫꓵꓽ ꓙꓳ꓿ ꓟꓽ ꓖꓽ ꓖꓶ ꓡꓯꓽ ꓘꓳ ꓟ ꓫꓵꓽ ꓙꓳ꓿ ꓠꓴ ꓠꓽ ꓠꓴ ꓠꓲꓹ ꓟ ꓩꓴ ꓖꓴ ꓟ ꓗꓪ ꓠꓬꓹ ꓗ ꓠꓬꓹ ꓥ ꓠꓽ ꓥ ꓠꓲꓹ ꓟ ꓩꓴ ꓟ ꓕꓱ ꓡꓱ ꓜꓲꓽ ꓗ ꓠꓬ ꓕꓱ ꓡꓱ ꓕꓽ ꓬꓰ ꓐꓱ ꓫꓵꓽ ꓮ ꓡꓲ ꓪꓴꓽ ꓫꓵꓽ ꓝꓴꓲ ꓙꓳ ꓥ ꓟꓲ ꓮ ꓡꓲ ꓪꓴꓽ ꓫꓵꓽ ꓠꓲꓹ ꓟ ꓠꓽ ꓓꓴ ꓙꓳ ꓥ ꓟꓲ ꓠꓲꓹ ꓟ ꓕꓽ ꓙꓬ ꓐꓱ ꓫꓵꓽ ꓕꓱ ꓡꓱ ꓕꓽ ꓛꓬ ꓦ ꓐꓱ ꓫꓵꓽ ꓠꓲꓹ ꓞ ꓫꓬꓼ ꓡꓰ ꓝꓲ ꓢꓲ ꓒꓽ ꓠꓯꓸꓼ ꓗꓪ ꓬꓲ ꓢꓲ ꓞꓳ ꓥ ꓐꓯ ꓕꓽ ꓐꓯ ꓠꓬ ꓬꓲ ꓞꓳ ꓖꓶ ꓪꓴ-ꓢ ꓠꓲ ꓮ ꓤ ꓬꓲ ꓔꓯ ꓟꓲꓽ ꓬꓲꓼ ꓡ ꓥꓳ꓿ ꓠꓴ ꓬꓲ ꓐꓱ ꓪꓽ ꓘꓴ ꓢꓲ ꓠꓲ ꓬꓲ ꓔꓯ ꓙ ꓣꓳ ꓠꓲꓹ ꓗꓪ ꓐꓰ ꓮ ꓣꓳ ꓠꓽ ꓕꓱ ꓡꓱ ꓕꓽ ꓬꓲꓼ ꓡꓯ꓾ ꓖꓳ ꓡꓱ ꓕꓽ ꓬꓲꓼ ꓡꓯ ꓐꓰ ꓕꓲ ꓦꓲ ꓡ ꓞꓳ ꓢꓴ ꓘꓴ ꓗꓪ ꓥ ꓟꓲ ꓕꓱ ꓡꓱ ꓖꓶ ꓬꓲꓼ ꓡꓯ ꓘꓳ ꓢꓲ ꓠꓲ ꓠꓲꓹ ꓟ ꓡ ꓡꓯ ꓘꓳ ꓢꓲ ꓠꓲ ꓕꓱ ꓡꓱ ꓢꓯꓼ ꓕꓵꓼ ꓕꓯ ꓠꓬ ꓮ ꓤ ꓤ ꓙꓵꓻ ꓡ ꓥ꓿ ꓕꓱ ꓡꓱ ꓫꓵꓽ ꓟꓸ ꓟꓲ ꓬꓲ ꓙꓲ ꓙꓳ ꓠꓬ ꓡꓲ ꓢꓴ ꓐꓴ ꓐꓱ ꓫꓵꓽ ꓕꓲ ꓣꓳ ꓔꓯ ꓟꓳꓸ ꓟ ꓮꓽ ꓘꓶꓸ ꓗꓹ ꓛꓲ ꓟ ꓟꓸ ꓟꓲ ꓕꓲ ꓟ ꓙꓳ꓿ ꓪꓴ-ꓢ ꓔꓯ ꓘꓶꓸ ꓔꓳꓹ ꓒ ꓫꓵꓻ ꓡꓯꓼ ꓖ ꓐꓳ ꓒ ꓕꓲ ꓟ ꓥ ꓢꓲ ꓠꓲ ꓬꓲ ꓢꓲ ꓟ ꓟ ꓘꓶꓸ ꓕꓯ ꓦ ꓡꓱ ꓐꓷ ꓮ ꓡꓯꓹ ꓪ ꓠꓬꓲ ꓫꓵꓸ ꓕꓱ ꓡꓱ ꓧꓹ ꓡꓯꓽ ꓘꓳ ꓢꓲ ꓟꓶ ꓤ ꓡꓰ ꓟꓶ ꓤ ꓡꓰ ꓕꓲ ꓣꓳ ꓕꓲ ꓟꓵꓽ ꓠꓬ ꓬꓲ ꓐꓷ꓿ ꓕꓱ ꓟ ꓦ ꓡꓱ ꓡ ꓕꓽ ꓠꓽ ꓠꓲ ꓡ ꓡ ꓢꓲ ꓠꓲ ꓪꓴ-ꓢ ꓠꓲ ꓥ ꓔꓯ ꓠꓲꓹ ꓟ ꓒꓴ ꓢꓲ ꓠꓲ ꓬꓲ ꓢꓲ ꓒꓽ ꓬꓲ ꓔꓯ ꓕꓲ ꓠꓬꓲ ꓕꓲ ꓠꓬꓲ ꓐꓯ ꓐꓯ ꓒꓬꓹ ꓪꓽ ꓢꓴ ꓡꓲ ꓥꓳ ꓓꓶ ꓬꓲ ꓔꓯ ꓟꓽ ꓙꓲ ꓟ ꓐꓯ ꓬꓲ ꓦ ꓡꓱ ꓟꓽ ꓑꓶꓸ ꓓꓴ ꓳ ꓡꓱ ꓗꓷ ꓬꓲ ꓠꓲꓹ ꓟ ꓟ ꓑ ꓡ ꓓꓴ ꓟ ꓟꓳꓻ ꓬꓲ ꓔ ꓠꓲꓹ ꓟ ꓙ ꓣꓳ ꓟ ꓬꓲ ꓔꓯ ꓖꓶ ꓟꓽ ꓔꓳ ꓦꓲ ꓢꓲ ꓒꓽ ꓦꓲ ꓢꓲ ꓒꓽ ꓙꓵꓽ ꓪ ꓔꓯ ꓬꓲ ꓖꓶ ꓠꓲ ꓖꓳ ꓡꓱ ꓘꓳ ꓣꓴ ꓟ ꓟꓳꓻ ꓔ ꓮ ꓤ ꓤ ꓬꓲ ꓖꓶ ꓪꓴꓸ ꓓꓴ ꓛꓲ ꓡ ꓢꓲ ꓠꓲ ꓮ ꓠꓴ ꓠꓯꓸꓼ ꓗꓪ ꓙꓳ ꓓꓴ ꓟ ꓥꓪ ꓖꓶ ꓙꓳ ꓠꓲꓹ ꓫꓵ ꓐꓯ ꓡꓳ ꓕꓲ ꓗꓸ ꓠꓯꓹ ꓬꓲ ꓦ ꓡꓱ ꓡꓳ꓿ ꓮ ꓟꓶ ꓠꓽ ꓠꓲ ꓕꓳ ꓐꓳ ꓒ ꓙꓲ-ꓢꓴ ꓢꓲ ꓤ ꓚꓱꓹ ꓗꓪ ꓮ ꓡꓲ ꓐꓲ ꓢꓲ ꓠꓲ ꓮꓸ ꓫꓵ ꓑꓶꓸ ꓓꓴ ꓬꓰ-ꓢꓴ ꓔꓯ ꓟꓽ ꓙꓲ ꓟꓽ ꓓ ꓟ ꓠꓸ ꓐ ꓕꓲ ꓟꓲ ꓠꓯ ꓗꓪ ꓐꓳ ꓢꓴ ꓕꓲ ꓣꓳ ꓡꓲ ꓢꓴ ꓐꓳ ꓐꓱ ꓫꓵ ꓕꓲ ꓣꓳ ꓐ ꓐꓳ ꓢꓴ ꓕꓱ ꓡꓱ ꓒꓬꓱꓼ ꓡ ꓪ꓿ ꓬꓲ ꓦꓲ ꓢꓲ ꓟ ꓧꓶꓸ ꓕꓯ ꓦ ꓡꓱ ꓡ꓿ ꓬꓲ ꓦꓲ ꓢꓲ ꓟ ꓠꓲ ꓠꓲꓹ ꓟ ꓫꓵ ꓢꓲ ꓟꓽ ꓬꓲ ꓚꓰ ꓐꓯ ꓕꓲ ꓣꓳ ꓟ ꓠꓽ ꓠꓲ ꓟꓽ ꓦ ꓡꓱ ꓡ꓿ ꓬꓲ ꓪꓽ ꓠꓬꓲ ꓫꓵꓸ ꓖꓶ ꓧꓹ ꓧꓳꓽ ꓟ ꓕꓯ ꓡꓯꓼ ꓖꓴ ꓣꓳ ꓫꓵ ꓮ ꓟ ꓧꓪ ꓧꓳꓽ ꓢꓲ ꓠꓲ ꓬꓲ ꓠꓲ ꓐꓯꓳ꓿ ꓪꓴ-ꓢ ꓬꓰ ꓟ ꓟꓲꓽ ꓔꓯ ꓠꓽ ꓮ ꓠꓯ ꓣꓳ ꓮꓽ ꓘꓶꓸ ꓫꓸ ꓟꓳ ꓐꓯ ꓠꓽ ꓔ ꓟ ꓫꓸ ꓙꓵ ꓟ ꓔꓳꓹ ꓜꓳꓽ ꓥ ꓟꓲ ꓣꓳ ꓪꓴ-ꓢ ꓐꓯ ꓘꓶ ꓔꓯ ꓠ ꓠꓹ ꓮ ꓕꓽ ꓢꓲ ꓘꓳ ꓣꓴ ꓮ ꓕꓽ ꓢꓲ ꓛꓳ ꓫꓳꓽ ꓐꓷˍ ꓠꓬ ꓠꓴ ꓠꓬ ꓠꓴ ꓐꓱ ꓶ ꓥꓪ ꓠꓬ ꓥꓪ ꓐꓱ ꓶ ꓪꓴ-ꓢ ꓟꓲ ꓓꓳꓽ ꓓꓳ ꓡ꓿ ꓮ ꓟꓯꓸ꓿ ꓖꓳ ꓡꓱ ꓠꓬꓲ ꓠꓲꓹ ꓟꓲ ꓣꓳ ꓔꓯ ꓪ ꓟꓸ ꓟꓲ ꓕꓲ ꓠꓬꓲ ꓝꓲ ꓟ ꓠꓽ ꓪꓴ-ꓢ ꓡꓰ ꓣꓳ ꓔꓯ ꓚꓵ ꓔꓬ ꓟ ꓬꓲ ꓙꓲ ꓖꓶ ꓥ ꓡꓰ ꓟꓽ ꓢꓷ꓿ ꓠꓴ ꓔꓯ ꓚꓵ ꓔꓬ ꓐꓷˍ ꓟꓲ ꓮ ꓢꓳ ꓪꓽ-ꓣꓷ-ꓢ ꓟ ꓑꓶꓸ ꓓꓴ ꓠꓲ ꓚꓵ ꓔꓬ ꓟ ꓡꓰ ꓖꓶ ꓟꓽ ꓐꓯ꓿ ꓳ ꓡꓱ ꓖꓶ ꓣꓳ ꓐꓱ ꓧꓪ ꓛꓲ ꓟ ꓬꓲ ꓙꓵꓻ ꓕꓲ ꓟ ꓖꓶˍ ꓟ ꓡꓰ ꓐꓰ ꓗꓹ ꓡꓳ ꓬꓰˍ ꓟ ꓦꓬꓼ ꓠꓬꓲ ꓫꓵꓻ ꓡ ꓕꓯ ꓕꓱ ꓡꓱ ꓫꓵꓽ ꓬꓲ ꓫꓵꓹ ꓙꓰ ꓓꓳ ꓡ ꓐꓯˍ ꓥ꓿ ꓡꓯꓼ ꓫꓵ ꓕꓱ ꓡꓱ ꓟꓳꓻ ꓡ ꓔꓬ꓿ ꓳ ꓡꓱ ꓠꓬꓲ ꓣꓳ ꓕꓱ ꓡꓱ ꓫꓵꓽ ꓑꓶꓸ ꓓꓴ ꓠꓲꓹ ꓟ ꓕꓽ ꓙꓬ꓿ ꓢꓴ ꓦ ꓐꓯˍ ꓟ ꓔꓯ ꓕꓽ ꓙꓵ ꓥ꓿ ꓬꓰ ꓟꓴ ꓠ ꓔ ꓟ ꓗꓪ ꓬꓰ ꓟꓴ ꓣꓳ ꓚꓲ ꓛꓬ ꓗꓳ ꓓꓵ ꓐꓱ ꓖꓳ ꓡꓱ ꓢꓯꓼ ꓕꓵꓼ ꓪꓴ-ꓢ ꓔꓯ ꓪꓽ ꓪꓴꓽ ꓘꓳ ꓪꓴ-ꓢ ꓔꓯ ꓡꓯꓼ ꓙꓱ ꓪꓴ-ꓢ ꓢꓲ ꓡꓲ ꓟ ꓡꓰ ꓣꓳ ꓔꓯ ꓙꓵꓽ ꓠꓹ ꓟ ꓐꓱ ꓪꓴ-ꓢ ꓐꓯ ꓘꓶ ꓠꓬ ꓣꓳ ꓠꓲꓹ ꓟ ꓠꓯꓼ ꓗꓪ ꓮ ꓕꓯ ꓟꓲ ꓒ ꓐꓲ ꓙꓳ ꓝꓲ ꓐꓯ ꓓꓴ ꓟ ꓕꓱ ꓡꓱ ꓢꓯꓼ ꓖꓶ ꓠꓲꓹ ꓫꓵ ꓟ ꓙꓲˍ ꓟ ꓚꓳ ꓬꓲ ꓔꓯ ꓛꓳ ꓐ ꓡ ꓠꓹ ꓟ ꓕꓯ ꓟꓲ ꓕꓽ ꓟꓲ ꓡꓰ ꓝꓲ ꓢꓴ ꓠꓲ ꓙꓲˍ ꓟ ꓚꓳ ꓬꓲ ꓖꓶˍ ꓟ ꓘꓶꓸ ꓙꓳˍ ꓳ ꓟ ꓔꓯ ꓛꓳ ꓪ ꓕꓯ ꓣꓳ ꓥ ꓟꓲ ꓠꓲꓹ ꓘꓪ ꓫꓵ ꓓꓴ ꓙꓳˍ ꓛꓳ ꓠꓬꓽ ꓜꓲꓻ ꓟ ꓖꓶ ꓟꓽ ꓥ꓾ ꓛꓳ ꓙꓲꓽ ꓙꓳˍ ꓟ ꓗꓪ ꓠꓬ ꓛꓳ ꓪ ꓕꓯ ꓣꓳ ꓖꓽ ꓘꓶꓸ ꓗꓹ ꓛꓲ ꓓꓴ ꓙꓳˍ꓿ ꓖꓳ ꓡꓱ ꓟꓲꓽ ꓬꓲꓼ ꓪ ꓝꓲ ꓡꓯ꓿ ꓬꓲ ꓙꓲꓽ ꓔꓲ ꓫꓵꓻ ꓥ ꓟꓲ ꓠꓬꓲ ꓟꓲ ꓕꓱ ꓡꓱ ꓙꓻ ꓡꓯꓽ ꓘꓳˍ ꓟ ꓠꓲꓹ ꓟ ꓗꓪ ꓘꓶꓸ ꓠꓬꓲ ꓞꓹ ꓠꓲ ꓕꓱ ꓟ ꓔꓯ ꓟꓳꓸ ꓕꓱ ꓡꓱ ꓕꓱ ꓓꓴ ꓟ ꓥꓳ ꓥ꓿ ꓪꓴ-ꓢ ꓢꓲ ꓡꓲ ꓟ ꓟꓶ ꓝꓲ ꓮꓽ ꓙꓵ ꓢꓴ ꓕꓯꓽ ꓢꓲ ꓗꓪ ꓪꓽ ꓘꓴ ꓢꓲ ꓡꓯ ꓥ꓿ ꓐꓹ ꓐ ꓪꓴ-ꓢ ꓠꓴ ꓔꓯ ꓫꓸ ꓟꓳ꓾ ꓠꓴ ꓠꓬ ꓥꓪ ꓠꓴ ꓔꓯ ꓟꓲ ꓠꓯ ꓗꓪ ꓔꓬ ꓝꓲˍ ꓟ ꓦꓬꓼ ꓠꓬꓲ ꓗꓪ ꓥꓳ ꓡꓳꓸ ꓓꓴ ꓙꓳˍ ꓟ ꓞꓳ ꓤ ꓐꓯ ꓕꓯ ꓠꓬ ꓠꓬꓲ ꓟꓳꓻ ꓓꓴ ꓥ ꓪ꓾ ꓞꓼ ꓐꓳ ꓖꓶ ꓥ ꓪ꓿ ꓢꓴ ꓔꓯ ꓛꓲ ꓝꓲ ꓠꓹ ꓟ ꓥꓪ ꓠꓴꓽ ꓗꓪ ꓚꓳꓹ ꓓꓳ꓾ ꓢꓴ ꓔꓯ ꓡꓯꓽ ꓖꓶ ꓝꓲ ꓠꓹ ꓟ ꓥꓪ ꓠꓴꓽ ꓗꓪ ꓚꓳꓹ ꓓꓳ꓿ ꓠꓴ ꓠꓬ ꓥꓪ ꓠꓴꓽ ꓠꓯꓸꓼ ꓗꓪ ꓔꓬ ꓟ ꓑꓶꓸ ꓓꓴ ꓥꓪ ꓠꓴꓽ ꓠꓬ ꓞꓼ ꓐꓳ ꓒꓬꓱꓼ ꓥꓳ꓿ ꓠꓴ ꓠꓬ ꓥꓪ ꓠꓴꓽ ꓠꓯꓸꓼ ꓗꓪ ꓠꓴ ꓢꓲꓽ ꓫꓬ ꓟ ꓦ ꓔꓬ ꓠꓬꓲ ꓠꓬꓲ ꓟꓳꓻ ꓓꓴ ꓡꓬꓸ ꓐ ꓡ ꓥꓳ꓿ ꓢꓴ ꓐꓱ ꓶ ꓙꓲˍ ꓟ ꓚꓴꓽ ꓬꓰ꓾ ꓢꓴ ꓐꓱ ꓶ ꓠꓲꓹ ꓟ ꓗꓴꓸ ꓖꓶ ꓓꓴ꓾ ꓢꓴ ꓔꓯ ꓚꓬꓴ ꓙ ꓐ ꓡ ꓟ ꓐꓯ ꓘꓶꓽ ꓮ ꓡꓲ ꓕꓲ ꓙꓵꓹ ꓗꓪ ꓮꓸ ꓫꓵ ꓐꓯ ꓘꓶꓽ ꓐꓯ ꓶ ꓠ ꓔꓯ ꓠꓴ ꓦ ꓡꓰ ꓧꓳꓽ ꓢꓲ ꓠꓲ ꓠꓲꓹ ꓟ ꓗꓴꓸ ꓖꓶ ꓟ ꓐꓯ ꓘꓶꓽ꓾ ꓠꓲꓹ ꓟ ꓫꓸ ꓟ ꓗꓪ ꓠꓲꓹ ꓟ ꓫꓸ ꓟ ꓓꓻ ꓡꓰ ꓝꓲ ꓓꓴ꓾ ꓠꓲꓹ ꓟ ꓙꓬ ꓡꓰ ꓟ ꓗꓪ ꓬꓲꓼ ꓡ ꓢꓲ ꓠꓲ ꓥꓳ ꓡꓳꓸ ꓓꓴ ꓙꓳˍ ꓟ ꓞꓳ ꓤ ꓒꓬꓱꓼ ꓡ ꓠꓹ ꓟ ꓞꓳ ꓫꓵꓽ ꓞꓳ ꓙꓰ ꓔꓯ ꓟꓸ ꓢꓴ ꓬꓰ ꓠꓹ ꓟ ꓟꓲ ꓠꓯ ꓗꓪ ꓔꓬ ꓝꓲˍ ꓥ꓿ ꓥꓪ ꓠꓴꓽ ꓮ ꓡꓲ ꓗꓪ ꓐꓰ ꓡꓻˍ ꓟ ꓥꓪ ꓠꓴꓽ ꓢꓷꓸˍ꓿ ꓥꓪ ꓠꓴꓽ ꓡꓻˍ ꓟ ꓠꓬ ꓠꓴ ꓡꓰ ꓚꓰꓼ ꓔ ꓟ ꓬꓲ ꓚꓰ ꓓꓴꓽ ꓗꓪ ꓐꓰ ꓓꓳˍ ꓟ ꓥꓪ ꓠꓴꓽ ꓞꓳ ꓦ ꓠꓬ ꓖꓪ ꓚꓳ ꓡ ꓥ꓿ ꓥꓪ ꓠꓴꓽ ꓠꓯꓸꓼ ꓗꓪ ꓙꓳˍ ꓟ ꓠꓲꓹ ꓟ ꓐꓰ ꓦ ꓔꓱꓹˍ ꓟ ꓟꓲ ꓠꓴ ꓗꓪ ꓐꓰ ꓫꓬꓹ ꓦꓱ ꓖꓶˍ ꓟ ꓥ ꓪ꓿ ꓝꓮꓲ ꓟꓽ ꓞꓲ ꓟꓲ ꓠꓯ ꓗꓪ ꓔꓬ ꓕꓯ ꓠꓴ ꓡꓰ ꓮ ꓡꓲ ꓟꓶ ꓛꓲ ꓔꓬ ꓝꓲˍ ꓟꓲ ꓠꓴ ꓐꓱ ꓶ ꓟꓲꓽ ꓬꓰ ꓐ ꓡ ꓠꓹ ꓟ ꓥ ꓪ꓿ ꓥꓪ ꓠꓴꓽ ꓬꓲ ꓙꓵꓻ ꓡꓳꓹ ꓬꓰ ꓕꓯ ꓥꓪ ꓠꓴꓽ ꓮ ꓡꓲ ꓗꓪ ꓙꓰˍ ꓟ ꓟꓲ ꓥꓪ ꓠꓴꓽ ꓢꓷꓸ ꓥ꓿ ꓥꓪ ꓠꓴꓽ ꓐꓱ ꓶ ꓔꓬ ꓖꓴ ꓠꓴ ꓙꓽ ꓖꓶ ꓠꓬꓲˍ ꓥ꓿ ꓠꓴ ꓟꓴꓽ ꓗꓪ ꓞꓲ ꓓꓴ ꓡꓳꓸ ꓙˍ ꓟ ꓖꓳ ꓕꓲ ꓜꓴꓻ ꓟ ꓠꓲ ꓡ ꓧꓳꓽ ꓡ ꓢꓲ ꓟꓴꓽ ꓗꓪ ꓦꓲ ꓗꓪ ꓧꓳꓽ ꓙꓰ ꓓꓴ ꓥ ꓪ꓿ ꓮꓽ ꓧꓪꓹ ꓢꓲ ꓒꓽ ꓬꓰ-ꓢꓴ ꓠꓴ ꓬꓲꓼ ꓡ ꓟ ꓦꓬꓼ ꓠꓬꓲ ꓗꓪ ꓛꓲ ꓡꓰ ꓐꓷˍ ꓠꓬ ꓥꓪ ꓠꓴꓽ ꓮꓽ ꓙꓵ ꓔꓯ ꓟꓲ ꓞꓼ ꓐꓰ ꓕꓱ ꓡꓯꓼ ꓧꓳꓽ ꓓꓳ ꓬꓰ ꓟ ꓟꓲ ꓮꓽ ꓘꓶꓻ ꓠꓲꓹ ꓘꓪ ꓫꓵˍ ꓥꓳ꓿ ꓮ ꓡꓲꓳ ꓫꓵꓽ ꓔꓳꓹ ꓜꓳꓽˍ ꓟ ꓥ ꓟꓲ ꓥꓪ ꓠꓴꓽ ꓠꓬ ꓠꓲꓹ ꓟ ꓙꓰˍ ꓟ ꓞꓳ ꓤ ꓟꓽ ꓥ꓿ ꓠꓲꓹ ꓟ ꓫꓸ ꓟ ꓠꓯꓸꓼ ꓗꓪ ꓵ ꓠꓬꓲˍ ꓟ ꓛꓶꓽ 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 ꓙꓳ ꓛꓱꓽ ꓔꓬ ꓟ ꓞꓳ ꓤ ꓟꓽ ꓥ꓿ ꓐꓰ ꓮ ꓡꓲ ꓕꓲ ꓠꓲꓹ ꓟ ꓠꓯꓸꓼ ꓗꓪ ꓥ ꓟꓲ ꓠꓬꓲꓸ ꓟꓲ ꓠꓴ ꓡꓰ ꓠꓲꓹ ꓟ ꓗꓴꓸ ꓖꓶ ꓐꓹ ꓐꓽ ꓠꓲꓹ ꓪꓴꓽ ꓟ ꓠꓲꓹ ꓟ ꓙꓳ ꓝꓲ꓿ ꓮꓽ ꓔꓳ ꓚ ꓡꓰ ꓡꓲ ꓬꓰ ꓐꓯˍ ꓟ ꓖꓶ ꓟꓽ ꓥ꓿ ꓖꓳ ꓡꓱ ꓥ ꓟꓲ ꓙꓳ ꓫꓵꓸ ꓓꓴˍ ꓐꓰ ꓠꓲꓹ ꓟ ꓙꓰˍ ꓟ ꓞꓳ ꓤ ꓟꓽ ꓥ ꓐꓯˍ ꓟ ꓕꓱ ꓟ ꓠꓯꓸꓼ ꓗꓪ ꓙ ꓫꓴꓽ ꓐ ꓡ ꓝꓲ ꓡꓯ ꓠꓲꓹ ꓟ ꓗꓴꓸ ꓖꓶ ꓡꓯ ꓐꓹ ꓐꓽ ꓫꓸ ꓟꓳ꓿ ꓐꓰ ꓕꓱ ꓟꓬ ꓫꓵꓽ ꓖꓶ ꓓꓰ ꓪꓽ ꓘꓴ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓐꓯ ꓡ ꓝꓲ꓿